ꓮꓽ ꓙꓵ ꓢꓴ ꓔꓯ ꓧꓪꓸ ꓧꓪ ꓖ ꓙꓽ ꓖꓶ ꓔ ꓟ ꓠꓬ ꓠꓯꓼ ꓠꓯꓼ ꓮ ꓧꓹ ꓒ ꓟꓽ ꓒꓲꓼ ꓟꓬ ꓟꓽ ꓞꓲ ꓕꓯ ꓑꓰ ꓡ ꓕꓲ ꓦꓳꓸ ꓟ ꓢꓪꓸ ꓔ ꓥꓳ ꓥ꓿ ꓖ ꓧꓶ ꓞꓲ ꓞꓲ ꓑꓰ ꓡ ꓑꓯ ꓗꓸ ꓫꓬ ꓔꓲ ꓛꓲ ꓘꓳ ꓡꓰꓳ ꓥ꓿ ꓗꓷ ꓧꓶ ꓖꓼ ꓟꓽ ꓟꓶ ꓠꓬ ꓟꓽ ꓗꓷ ꓡꓰ ꓥ꓿ ꓮ ꓟꓶ ꓢꓲ ꓒꓽ ꓬꓰ-ꓢꓴ ꓬꓲꓼ ꓡ ꓕꓯ ꓧꓶ ꓖꓼ ꓟꓽ ꓟꓶ ꓟꓽ ꓗꓷ ꓡꓰ ꓠꓹ ꓟ ꓘꓶꓸ ꓤ ꓟꓳ ꓔꓬ ꓥꓳ ꓥ꓿ ꓮ ꓟꓶ ꓝꓸ ꓢꓲ ꓥꓪ ꓥ ꓟꓲ ꓮ ꓣꓳ ꓫꓵꓽ ꓤ ꓧꓪ ꓤ ꓐꓴ ꓐꓰ ꓕꓲ ꓡꓬ ꓙꓻ ꓡꓯꓽ ꓘꓳ ꓠꓲꓹ ꓫꓵˍ ꓟ ꓠꓬ ꓠꓲꓹ ꓟꓲ ꓠꓬ ꓮ ꓡꓲ ꓫꓵꓽ ꓔꓯ ꓟꓳꓸ ꓪ ꓙꓽ ꓘꓳ ꓠꓲꓹ ꓫꓵˍ ꓐꓯ ꓕꓯ ꓠꓬ 2 ꓘꓳ ꓡꓰ ꓕꓳ ꓕꓳ ꓶ 2 ꓡꓱ 11 ꓕꓱ 3 ꓝꓲ꓿ ꓖꓳ ꓡꓱ ꓥ ꓟꓲ ꓩꓴ-ꓡꓲ-ꓒꓴ ꓠꓲꓹ ꓗꓪ ꓐꓰ ꓠꓲꓹ ꓪꓽ ꓔꓯ ꓘꓴꓽ ꓖꓴ ꓙꓰˍ ꓟ ꓡꓰ ꓐꓰ ꓠꓴ ꓪꓽ ꓓꓵꓽ ꓙꓽˍ ꓟ ꓔꓯ ꓧꓶꓸ ꓙꓰ ꓝꓲ ꓢꓲ ꓠꓲꓹ ꓔꓱꓹ ꓠꓲꓹ ꓔꓬ ꓟ ꓡꓰ ꓙꓲ-ꓢꓴ ꓔꓯ ꓔꓱꓹ ꓔꓱꓹˍ ꓐꓰ ꓒꓵꓽ ꓛꓳˍ ꓟ ꓗꓪ ꓐꓰ ꓒꓳꓹ ꓙꓰ ꓝꓲˍ ꓟ ꓔꓯ ꓥꓪ ꓘꓳ ꓚꓱˍ ꓡꓳ꓿ ꓘꓶꓽ ꓫꓸ ꓟꓳ ꓪ ꓕꓲ ꓘꓶꓽ ꓘꓴ ꓡꓯ꓿ ꓐꓹ ꓐ ꓪꓴ-ꓢ ꓠꓴ ꓔꓯ ꓘꓶꓽ ꓫꓸ ꓟꓳ꓿ ꓠꓲꓹ ꓟꓲ ꓕꓲ ꓕꓲ ꓠꓬꓲ ꓠꓴ ꓤ ꓠꓱ ꓠꓱ ꓐꓴ ꓥꓪ ꓠꓴ ꓡꓲ ꓢꓴ ꓙꓲ-ꓢꓴ ꓢꓲ ꓤ ꓐꓴ ꓮꓽ ꓙꓵ ꓢꓴ ꓕꓲ ꓠꓲꓹ ꓕꓲ ꓪꓺꓼ ꓕꓲ ꓗꓪ ꓟꓶ ꓥ ꓪ ꓕꓱ ꓡꓱ ꓜꓲꓽ ꓡꓯꓽ ꓘꓳ ꓢꓲ ꓠꓴ ꓐꓯ ꓘꓶ ꓢꓳ ꓙ ꓡꓯꓽ ꓘꓳ ꓓꓴ ꓕꓱ ꓡꓱ ꓬꓲ ꓙꓲ-ꓢꓴ ꓢꓲ ꓡꓰ ꓕꓱ ꓡꓱ ꓡ ꓡꓳ꓿ ꓮ ꓟ ꓥ ꓟꓲ ꓟꓬꓱꓽ ꓞꓽ ꓔꓬ ꓐꓯ ꓥ ꓟꓲ ꓚꓲ ꓛꓬ ꓟꓬꓱꓽ ꓔꓯ ꓡꓳ ꓔ ꓢꓲ ꓟꓽ ꓓ ꓒꓵꓽˍ ꓟ ꓬꓰ ꓚꓰꓼˍ ꓟ ꓠꓴ ꓐꓯ ꓘꓶ ꓢꓳ ꓡ ꓡꓳ꓿ ꓖꓳ ꓑꓳꓸ ꓓꓴ ꓚꓲ ꓛꓬ ꓠꓴ ꓚꓳ ꓑꓸ ꓔꓯ ꓥ ꓟꓲ ꓐꓹ ꓐ ꓪꓴ-ꓢ ꓠꓴ ꓔ ꓙ ꓐꓯ ꓓꓳ ꓡ ꓟ ꓕꓱ ꓓꓳ ꓡ ꓟ ꓮꓽ ꓙꓵ ꓠꓴ ꓠꓲꓹ ꓡꓶꓽ ꓔꓯ ꓧꓳꓹ ꓡꓰ ꓢꓲ ꓘꓴꓻ ꓣꓴ ꓞꓳ ꓧꓳꓹ ꓟꓳ ꓢꓴ ꓢꓲ ꓤ ꓐꓴ ꓙꓲ ꓖꓴ ꓙꓳˍ ꓟ ꓛꓲ ꓔꓴ ꓔꓯꓹ ꓔꓴ ꓓꓴ ꓧꓪꓸ ꓛꓲ ꓡ ꓓꓴ ꓕꓲ ꓠꓲꓹ ꓕꓲ ꓪꓺꓼ ꓒꓬꓱꓼ ꓡ ꓓꓴ ꓠꓴ ꓔ ꓙ ꓡꓯ꓾ ꓠꓴ ꓢꓯꓼ ꓧꓳꓽ ꓖꓶ ꓙ ꓡꓯ꓾ ꓬꓰ-ꓢꓴ ꓟꓲ ꓗꓪ ꓐꓰ ꓓꓰꓽ ꓡꓳ ꓕꓱ ꓡꓱ ꓒꓵꓽ ꓡ ꓝꓲ꓿ ꓥ ꓪ ꓮ ꓕꓯ ꓗꓪ ꓣꓳ ꓡꓲ ꓢꓴ ꓢꓲꓽ ꓫꓬ ꓕꓳ ꓗꓪ ꓐꓯ ꓔ ꓟ ꓠꓬ ꓕꓯ ꓗꓪ ꓔꓱꓹ ꓟꓳˍ ꓟ ꓠꓬ ꓕꓱ ꓡꓱ ꓐꓯ ꓔ ꓥ ꓢꓴ ꓣꓱꓽ ꓔ ꓟ ꓕꓲ ꓡꓯ꓿ ꓕꓯ ꓗꓪ ꓠꓬ ꓮ ꓡꓲ ꓕꓲ ꓘꓶꓽ ꓟ ꓣꓱꓽ ꓔ ꓐꓯ ꓕꓯ ꓠꓬ ꓠꓲꓹ ꓔꓱꓹ ꓠꓲꓹ ꓓꓰꓺˍ ꓟ ꓕꓱ ꓕꓲ ꓘꓶꓽ ꓟ ꓟꓽ ꓥ꓿ ꓖꓳ ꓕꓯ ꓣꓳ ꓮ ꓔꓲ ꓓꓵꓽ ꓙ ꓠꓬꓲ ꓥ꓿ ꓕꓱ ꓗꓪ ꓧꓪꓽ ꓒꓴ ꓥꓳ ꓐꓯ ꓕꓯ ꓠꓬ ꓢꓲ-ꓒꓲ-ꓢꓲ-ꓕꓲ ꓐꓯˍ ꓟ ꓥ꓿ ꓢꓲ-ꓒꓲ-ꓢꓲ-ꓕꓲ ꓥ꓾ ꓢꓲ-ꓒꓲ-ꓢꓲ-ꓕꓲ ꓡꓲ ꓢꓴ ꓥꓳ ꓗꓪ ꓡꓶꓸ ꓔ ꓟ ꓠꓲ ꓠꓲꓹ ꓔꓱꓹ ꓠꓲꓹ ꓓꓰ ꓟ ꓥ꓿ ꓕꓲ ꓔꓯ ꓢꓲ ꓡꓶꓸ ꓔ ꓐꓷ ꓠꓲꓹ ꓔꓱꓹ ꓠꓲꓹ ꓓꓰ꓿ ꓧꓪ ꓒꓴ ꓥꓪ ꓠꓬ ꓢꓲ-ꓑ-ꓡꓲ-ꓢꓲ-ꓔꓲ꓿ ꓮ ꓕꓯ ꓢꓲ-ꓑ-ꓡꓲ-ꓢꓲ-ꓔꓲ ꓐꓯˍ ꓟ ꓠꓬ ꓕꓯ ꓥꓪ ꓠꓬ ꓡꓰ ꓐꓯˍ꓿ ꓕꓱ ꓗꓪ ꓕꓯ ꓥꓪ ꓥ ꓟꓲ ꓠꓲꓹ ꓔꓱꓹ ꓠꓲꓹ ꓓꓰˍ ꓟ ꓗꓷ ꓙꓳˍ ꓟ ꓕꓯꓽ ꓢꓲ ꓗꓪ ꓮꓸ ꓫꓵ ꓟ ꓙꓳˍ ꓢꓲ꓾ ꓢꓲꓽ ꓫꓬ ꓟ ꓙꓳˍ ꓢꓲ ꓐꓷ ꓥ꓿ ꓢꓲꓽ ꓫꓬ ꓟ ꓥ꓾ ꓢꓲꓽ ꓫꓬ ꓟ꓿ ꓧꓪ ꓒꓴ ꓥꓪ ꓠꓬ ꓕꓲ ꓘꓶꓽ ꓐꓷ ꓕꓯ ꓥꓪ ꓟꓲ ꓔꓬ ꓡꓳꓽ ꓪ ꓠꓬꓲꓽ ꓘꓶꓽ ꓞꓲ ꓟꓬꓽ ꓡ꓿ ꓥꓪ ꓣꓳ ꓡꓲ ꓢꓴ ꓕꓲ ꓫꓵ ꓔꓲ ꓕꓲ ꓘꓶꓽ ꓟꓬꓽ ꓡꓰ ꓣꓳ ꓔꓯ ꓟꓲ ꓠꓲꓹ ꓔꓱꓹ ꓠꓲꓹ ꓓꓰˍ ꓟ ꓔꓲ ꓔ ꓟ ꓛꓳ ꓟ ꓥ꓿ ꓬꓲ ꓘꓳ ꓬꓰ ꓛꓳ ꓠꓲꓹ ꓔꓱꓹ ꓐꓯ ꓠꓲꓹ ꓓꓰˍ ꓐꓯ ꓕꓲ ꓡꓯꓹ ꓬꓲ ꓛꓳ ꓡ ꓥꓳ ꓥ꓿ ꓠꓲꓹ ꓟ ꓔꓱꓹ ꓐꓯˍ ꓟ ꓥ꓿ ꓐꓯ ꓓꓴ ꓟ ꓙꓳˍ꓿ ꓮ ꓕꓯ ꓥꓪ ꓕꓲ ꓧꓪ ꓐꓯ ꓠꓲꓹ ꓔꓱꓹ ꓠꓲꓹ ꓓꓰˍ ꓟ ꓕꓲ ꓫꓵ ꓢꓲꓽ ꓫꓬ ꓟ ꓦꓶ ꓖꓶ ꓡ꓿ ꓧꓪ ꓒꓴ ꓥꓪ ꓟꓲ ꓠꓬ ꓢꓲ-ꓑ-ꓡꓲ-ꓢꓲ-ꓔꓲ꓿ ꓣꓳ ꓕ ꓟ ꓔ ꓥꓪ ꓐꓯ ꓕꓲ ꓠꓬ ꓢꓲ-ꓑ-ꓡꓲ-ꓢꓲ-ꓔꓲ ꓐꓯ ꓕꓲ ꓠꓬ ꓢ ꓢ ꓢ ꓢ ꓫꓬ ꓫꓬ꓿ ꓕꓯ ꓥꓪ ꓡꓰ ꓐꓯ ꓥ ꓥ ꓥ ꓥ ꓥ ꓛꓬ ꓚꓬꓲ ꓥ ꓥ ꓛꓬ ꓚꓬꓲ ꓔꓯ ꓥꓳ꓿ ꓮ ꓟꓶ ꓕꓲ ꓟ ꓐꓯ ꓦꓬꓼ ꓥ ꓕꓲ ꓟ ꓔꓯ ꓜꓽ ꓜꓲꓼ ꓠꓹ ꓟ ꓐꓱ ꓶ ꓬꓲ ꓙꓬ ꓬꓲ ꓙꓬ ꓥ ꓕꓲ ꓐꓱ ꓠꓬ ꓣꓳ ꓫꓬ ꓫꓬ ꓔꓯ ꓠꓬ ꓤꓲ ꓚꓬ ꓐꓯ ꓢꓴ ꓶ ꓙꓳˍ ꓥ꓿ ꓬꓲ ꓙꓬ ꓐꓯ ꓢꓴ ꓶ ꓙꓳˍ꓾ ꓮ ꓙꓬ ꓐꓯ ꓢꓴ ꓙꓳˍ꓿ ꓕꓲ ꓕꓲ ꓘꓶꓽ ꓟ ꓗꓪ ꓪꓲ-ꓕꓲ-ꓬ-ꓢ ꓕꓲ ꓛꓳꓽ ꓐꓯ ꓕꓯ ꓬꓲ ꓘꓪ ꓟꓽ ꓕꓲ ꓟ ꓡꓯ ꓮ ꓡꓲ ꓢꓪꓽ ꓐꓯ ꓕꓯ ꓪꓲ-ꓕꓲ-ꓬ-ꓢ ꓢꓳ ꓢꓴ ꓠꓬ ꓡꓰ ꓐꓯ H2O꓿ ꓮ ꓙꓬ ꓕꓯ ꓟ ꓣꓳ ꓐꓶꓽ ꓕꓯ ꓗꓪ ꓢꓳꓽ ꓣꓳ ꓢꓳꓽ ꓠꓬꓲ ꓕꓯ ꓟ ꓣꓳ ꓐꓶꓽ ꓕꓯ ꓐꓱ ꓕꓯ ꓮ ꓪꓯꓼ ꓘꓶꓽ ꓕꓯ ꓬꓲ ꓦꓲ ꓟ ꓘꓶꓽ ꓕꓯ ꓬꓲ ꓪꓴꓽ ꓗꓳꓸ ꓟ ꓫꓱ ꓟ ꓥ꓿ ꓒꓬꓽ ꓗꓳꓸ ꓓꓳ ꓕꓲ ꓟ ꓕꓲ ꓟ ꓮꓸ ꓫꓵ ꓙꓳˍ ꓐꓯ ꓕꓯ ꓖꓳ ꓟ ꓫꓱ ꓫꓱ ꓬꓰ ꓕꓯ ꓠꓬ H2O ꓥ꓿ ꓦꓬꓲ-ꓓꓳ-ꓙꓰ ꓗꓷ ꓙꓳˍ꓾ ꓮꓳ-ꓢꓲ-ꓙꓰ ꓟ ꓙꓳˍ꓾ ꓔ ꓦꓳ ꓕꓯ ꓠꓬ ꓮꓸ ꓫꓵ ꓒꓬꓱꓼ ꓡ꓿ ꓮ ꓙꓬ ꓖꓳ ꓟ ꓫꓱ ꓫꓱ ꓮ ꓟꓶ ꓣꓳ ꓙꓲ-ꓢꓴ ꓢꓲ ꓤ ꓣꓳ ꓙꓲ ꓔꓬ ꓟ ꓢꓲ ꓒꓽ ꓬꓰ-ꓢꓴ ꓘꓴ ꓠꓯꓸꓼ ꓗꓪ ꓔꓱꓹ ꓬꓲ ꓕꓯ ꓣꓳ ꓮꓸ ꓫꓵ ꓟꓳˍ꓿ ꓖꓳ ꓟ ꓔꓯ ꓐꓯ ꓙꓰ ꓪꓴꓽ ꓫꓵ ꓛꓬ ꓚꓬ ꓠꓬꓲ ꓟ ꓢꓲ ꓒꓽ ꓬꓰ-ꓢꓴ ꓠꓯꓸꓼ ꓗꓪ ꓔꓱꓹ ꓬꓲ ꓕꓯ ꓮꓸ ꓫꓵ ꓟꓳˍ꓿ ꓖꓳ ꓐꓳ ꓡꓰ ꓢꓴ ꓪꓴꓽ ꓗꓪ ꓬꓰ ꓠꓲꓹ ꓔꓱꓹ ꓠꓲꓹ ꓓꓰˍ ꓟ ꓐꓯ ꓔ ꓖꓳ ꓟ ꓟꓳˍ ꓥ ꓥꓪ꓿ ꓮ ꓕꓯ ꓕꓯ ꓥꓪ ꓬꓰ ꓢꓲꓽ ꓫꓬ ꓟ ꓐꓰ ꓮ ꓡꓯ ꓐꓯ ꓠꓲꓹ ꓔꓱꓹ ꓠꓲꓹ ꓓꓰˍ ꓟ ꓟꓳˍ ꓐꓯ ꓞꓳ ꓟ ꓞꓳ ꓟ ꓞꓳ꓿ ꓖꓳ ꓡꓱ ꓥ ꓟꓲ ꓜꓽ ꓜꓲꓼ ꓢ ꓠꓹ ꓟ ꓝꓮꓲ ꓕꓲ ꓧꓪ ꓐꓯ ꓠꓬꓲ ꓕꓱ ꓗꓪ ꓢꓲ ꓕꓲ ꓕꓱ ꓢ ꓝꓲ ꓪ ꓐꓯ ꓔ ꓧꓶꓸ ꓕꓯ ꓬꓲ ꓚꓰꓹ ꓪꓴꓸ ꓕꓯ ꓟꓽ ꓥ꓿ ꓪꓴ-ꓢ ꓟꓲ ꓠꓯ ꓔꓯ ꓚꓰꓼ ꓓꓳ ꓗꓸ ꓠꓬ ꓞꓳ ꓤ ꓚꓰꓼ ꓶꓻ ꓕꓯ ꓮꓸ ꓫꓵ ꓥ ꓟꓲ ꓮ ꓡꓲ ꓥ ꓧꓹ ꓧꓹ ꓓꓻ ꓟꓽ ꓐꓬ ꓡꓰ ꓟꓽ ꓥ꓿ ꓖꓳ ꓕꓯ ꓟꓽ ꓐꓬ ꓡꓰ ꓟꓽ ꓥ꓿ ꓧꓹ ꓧꓹ ꓓꓻ ꓕꓯ ꓖꓳ ꓕꓯ ꓠꓬ ꓡꓰ ꓗꓹ ꓮ-ꓓꓯ ꓰ-ꓪ ꓪꓴ-ꓢ ꓪꓴ-ꓢ ꓥ꓿ ꓬꓲ ꓪꓽ ꓕꓲ ꓔ ꓧꓪ ꓟꓽ ꓥ ꓟꓽ ꓥ꓿ ꓔ ꓧꓪ ꓥ ꓟꓽ ꓥ꓿ ꓔ ꓧꓪ ꓔ ꓧꓪ꓿ ꓖꓳ ꓡꓱ ꓥ ꓟꓲ ꓔ ꓧꓪ ꓚꓬꓹ ꓟ ꓗꓪ ꓐꓬ ꓡꓰ ꓚꓰ ꓢꓴ ꓟꓽ ꓥ꓿ ꓖꓳ ꓟ ꓫꓱ ꓫꓱ ꓥꓪ ꓗꓳ ꓚꓱꓹ ꓡꓳ ꓐꓯ ꓮ ꓟꓶ ꓞꓹ ꓣꓳ ꓘꓴ ꓣꓳ ꓞꓳ ꓡꓯ꓿ ꓘꓳ-ꓡꓲ-ꓕꓳ ꓗꓪ ꓔꓬ ꓟ ꓦ ꓡꓱ ꓢꓴ ꓐꓴ ꓔꓯ ꓝꓲ ꓓꓴ ꓒꓳ-ꓡꓳ ꓗꓳ ꓚꓱꓹ ꓡꓳ ꓐꓯ꓿ ꓗꓳ ꓚꓱꓹ ꓐꓯ ꓟ ꓬꓲ ꓟꓸ ꓟꓲ ꓮ ꓫꓵ ꓙꓳ꓿ ꓙꓲ ꓧꓶ ꓙꓲ ꓣꓳ ꓟꓬ ꓑꓬ ꓮ ꓡꓲ ꓢꓴ ꓥꓳ ꓧꓶ ꓠꓯꓸ ꓟ ꓕꓱ ꓡꓯ ꓥꓳ ꓥ꓿ ꓙꓲ ꓣꓳ ꓟ ꓧꓶ ꓙꓳ ꓟꓬ ꓑꓬ ꓟ ꓧꓶ ꓙꓳ ꓔꓱꓹ ꓠꓬꓲ ꓧꓶ ꓑꓬ ꓪꓯ ꓧꓶ ꓟ ꓟꓬ ꓑꓬ ꓐꓯ ꓕꓯ ꓮ ꓡꓯ ꓔꓲ ꓘꓶ ꓟ ꓙꓲ ꓗꓷ ꓕꓲ ꓪꓽ ꓣꓳ ꓧꓶ ꓟ ꓕꓯ ꓥꓪ ꓟꓬ ꓑꓬ ꓙꓲ ꓣꓳ ꓕꓯ ꓥꓪ ꓪꓯ ꓑꓯ ꓦꓪꓽ ꓑꓯ ꓦꓪꓽ ꓐꓯ ꓕꓯ ꓒꓶꓻ ꓓꓳ ꓡ ꓕꓯ ꓐꓯ ꓦꓪꓽ ꓐꓯ ꓘꓶꓻ ꓘꓶꓻ ꓙꓳ ꓦ ꓟ ꓥ꓿ ꓠꓲꓹ ꓟ ꓪꓯ ꓘꓶꓻ ꓘꓶꓻ ꓘꓰꓸ ꓪꓯ ꓘꓶꓻ ꓡꓶꓽ ꓓꓻ ꓦ ꓟ ꓑꓯ ꓦꓪꓽ ꓬꓰ ꓟ ꓑꓯ ꓦꓪꓽ ꓬꓰ ꓡꓳ ꓐꓯ ꓥ꓿ ꓗꓳ ꓚꓱꓹ ꓡꓳ ꓐꓯ ꓥ꓿ ꓟꓬ ꓚꓱꓹ ꓡꓳ ꓐꓯ ꓥ꓿ ꓮ ꓘꓹ ꓠꓬ ꓢꓪ ꓡꓯ ꓒ ꓝꓲ ꓓꓴ ꓒꓳ-ꓡꓳ ꓖꓶ ꓘꓳ-ꓡꓲ-ꓕꓳ ꓪ ꓚꓬꓹ ꓢꓴ ꓟꓯꓸ ꓢ ꓠꓬ ꓘꓹ ꓠꓬ ꓢꓪ ꓡꓯ ꓒ ꓬꓲ ꓓꓵꓽ ꓙꓽ ꓠꓬꓲ ꓕꓯ ꓥ꓿ ꓮ ꓟ ꓢ ꓣꓳ ꓑꓯ ꓦꓪꓽ ꓬꓰ ꓟ ꓮꓸ ꓫꓵ ꓑꓯ ꓦꓪꓽ ꓬꓰ ꓙ꓿ ꓮꓸ ꓫꓵ ꓔꓯ ꓑꓯ ꓦꓪꓽ ꓬꓰ ꓙ꓿ ꓮꓸ ꓫꓵ ꓔꓯ ꓟꓳꓸ ꓗꓳ ꓚꓱꓹ ꓙ꓿ ꓮ ꓟ ꓝꓲ ꓓꓴ ꓒꓳ-ꓡꓳ ꓠꓬ ꓘꓴ ꓣꓴ ꓞꓳ ꓟꓲ ꓢ ꓗꓳ ꓚꓱꓹ ꓚꓬ ꓡꓳ꓿ ꓧꓶꓸ ꓕꓯ ꓪꓴ-ꓢ ꓐꓰ ꓮꓸ ꓓꓯꓽ ꓪꓴ ꓬꓲ ꓪꓽ ꓙꓻ ꓡꓯꓽ ꓘꓳˍ ꓟ ꓖꓳ ꓟ ꓫꓱ ꓫꓱ ꓔꓯ ꓢ-ꓓꓯ ꓒꓬꓽˍ ꓟ ꓫꓱ ꓫꓱ ꓮ ꓟꓶ ꓢ ꓘꓴ ꓣꓴ ꓞꓳ ꓘꓴ ꓠꓯꓸ ꓪ ꓢ-ꓓꓯ ꓒꓬꓽ ꓡ ꓟ ꓔꓯ ꓮ ꓡꓲ ꓬꓰ ꓗꓳ ꓚꓱꓹ ꓚꓬ ꓡꓳ꓿ ꓑꓯ ꓦꓪꓽ ꓬꓰ ꓚꓬ ꓡꓳ꓿ ꓥ ꓮꓽ ꓘꓶꓸ ꓓꓵꓽ ꓙꓽ ꓚꓬ ꓡꓳ꓿ ꓬꓲ ꓠꓽ ꓖꓼ ꓬꓲ ꓜꓴꓽ ꓓꓳ ꓪ ꓟ ꓓꓵꓽ ꓙꓽ ꓚꓬ ꓪ ꓠꓽ ꓥ ꓬꓰ ꓥꓪ ꓙꓳ ꓟ ꓙꓳ ꓮ ꓣꓳ ꓔꓯ ꓕꓲ ꓧꓪ ꓧꓪ ꓕꓲ ꓓꓵꓽ ꓙ ꓟꓬ ꓟ ꓙꓳ꓿ ꓟꓸ ꓒ ꓮ ꓒꓴ ꓧꓶ ꓥꓪ ꓠꓴꓽ ꓫꓱ ꓫꓱ ꓪ ꓕꓲ ꓣꓳ ꓖꓳ ꓓꓱ ꓠꓬ ꓟꓽ ꓫꓱ ꓧꓳ ꓬꓲ ꓥꓪ ꓕꓲ ꓛꓬ ꓗꓷ ꓐꓲ ꓥ꓿ ꓬꓲ ꓪꓴꓸ ꓐꓯ ꓐꓲ ꓔꓯ ꓙꓳ ꓬꓰ ꓕꓲ ꓠꓽ ꓗꓷ ꓡꓲ ꓔꓯ ꓙꓳ ꓥꓪ ꓗꓷ ꓔ ꓫꓳ꓿ ꓖꓶ ꓥꓪ ꓠꓴꓽ ꓬꓲ ꓫꓵ ꓕꓲ ꓜꓲ ꓙꓳ ꓟ ꓫꓵ ꓙꓳ ꓐꓹ ꓪ ꓕꓲ ꓡꓯ ꓙꓳ ꓦ ꓟ ꓦꓲ꓿ ꓥꓪ ꓠꓴꓽ ꓬꓲ ꓫꓬꓹ ꓟꓬ ꓮ ꓟꓬꓲ ꓟꓽ ꓘꓹ ꓕꓳ ꓟꓬ ꓛꓲ ꓫꓬꓹ ꓕꓲ ꓟ ꓬꓰ ꓕꓲ ꓠꓽ ꓥꓳ꓿ ꓐꓳ ꓡꓳ ꓦꓲ ꓝꓸ ꓦ ꓠꓽ ꓥꓪ ꓠꓴꓽ ꓛꓲ ꓟ ꓖꓶ ꓠꓽ ꓟ ꓐꓹ ꓪ ꓕꓲ ꓟ ꓫꓵ ꓒꓬꓱꓼ ꓡ ꓕꓲ ꓐꓱ ꓐꓯ ꓠꓬ ꓥꓪ ꓠꓴꓽ ꓓꓵꓽ ꓙꓽ ꓟ ꓑꓶꓸ ꓓꓴ ꓒꓬꓱꓼ ꓡ ꓬꓲ꓿ ꓮ ꓟꓯꓼ ꓕꓯ ꓟꓸ ꓒ ꓘꓰ ꓡꓰ ꓐꓯ ꓮ ꓕꓯ ꓬꓲ ꓦꓳ ꓕꓯ ꓖꓲ ꓕꓱ ꓠꓬ ꓕꓲ ꓡꓳ ꓩꓴ ꓚꓬꓹ ꓐꓯ ꓗꓪ ꓕꓳ ꓗꓰ ꓣꓳ ꓦ ꓟ ꓶꓻ ꓦ ꓟ ꓥ ꓕꓳ ꓪꓰ ꓟ ꓣꓳ ꓗꓴ ꓫꓬ ꓫꓬ ꓕꓱ ꓢꓴ ꓠꓬ ꓮ ꓡꓲ ꓗꓷ ꓡ ꓣꓳ ꓗꓳ ꓓꓵ ꓘꓴ ꓠꓹ ꓗꓪ ꓮ ꓡꓲ ꓥ ꓟꓲ ꓬꓲ ꓕꓲ ꓫꓵꓽ ꓗꓷ ꓡ ꓮ ꓫꓵ ꓑꓶꓸ ꓓꓴ ꓗꓳ ꓓꓵ ꓮ ꓕꓲ ꓗꓷ ꓡ ꓐꓯ ꓣꓳ ꓗꓳ ꓓꓵ ꓕꓱ ꓟ ꓠꓻ ꓠꓻ ꓤ ꓒꓬꓽ ꓤ ꓜꓳ ꓠꓹ ꓟ ꓗꓳ ꓓꓵ ꓜꓳ ꓡꓰ ꓡꓯ꓿ ꓥ ꓥꓪ ꓔꓯ ꓖꓳ ꓗꓹ ꓥꓳ꓿ ꓕꓳ ꓪꓰ ꓟ ꓠꓬ ꓬꓲ ꓫꓱ ꓧꓪ ꓟꓽ ꓑꓰ ꓐꓯ ꓥ ꓟꓲ ꓓꓵꓽ ꓙꓽ ꓟ ꓠꓬ ꓘꓶꓸ ꓓꓵꓽ ꓙꓽ ꓥꓪ ꓖꓶ ꓥ ꓡꓯꓼ ꓒꓯꓹ ꓚꓰꓹ ꓠ ꓖꓼ ꓚꓰꓹ ꓓꓵꓽ ꓙꓽ ꓞꓲ ꓒꓯꓹ ꓥꓳꓽ ꓓꓯ ꓡꓰ ꓚꓰꓹ ꓓꓵꓽ ꓙꓽ ꓮ ꓘꓶꓸ ꓓꓵꓽ ꓙꓽ ꓖꓳ ꓕꓯ ꓕꓱ ꓡꓱ ꓗꓹ ꓢꓴ ꓠꓬ ꓮ ꓣꓳ ꓗꓳ ꓓꓵ ꓟ ꓡꓰ ꓗꓷ ꓡꓯ ꓟꓬꓱꓽ ꓘꓶꓸ ꓬꓰ ꓢ ꓡꓯ ꓕꓯ ꓠꓬ ꓣꓳ ꓗꓳ ꓓꓵ ꓡ ꓐꓳ ꓐꓳ ꓥ꓿ ꓬꓲ ꓡ ꓐꓳ ꓐꓯ ꓥ꓿ ꓣꓳ ꓗꓳ ꓓꓵ ꓟꓲꓽ ꓙꓰ ꓟ ꓗꓷ ꓑꓶꓸ ꓬꓰ ꓥꓪ ꓟ ꓑꓶꓸ ꓐ ꓪ ꓠꓽ ꓘꓶ ꓜꓳ ꓡ ꓥ꓿ ꓐ ꓪ ꓟ ꓜꓳ ꓡ ꓐꓯ ꓖꓳ ꓟ ꓗꓷ ꓠꓬ ꓫꓵꓽ ꓖꓼ ꓡ꓿ ꓔꓲ ꓔꓳꓸ ꓟ ꓗꓷ ꓖꓼ ꓡ ꓪ ꓡꓯ ꓗꓷ ꓘꓪ ꓓꓽ ꓐꓯ ꓟ ꓠꓲꓹ ꓟ ꓔꓷꓹ ꓟ ꓕ ꓟ ꓔ ꓧꓶꓸ ꓕꓯ ꓟ ꓚꓱꓹ ꓟꓽ ꓔꓷꓹ ꓙ ꓟ ꓢ ꓬꓰ ꓗꓳ ꓡꓱ ꓧꓶ ꓟ ꓦꓳ ꓠꓽ ꓗꓷ ꓕꓯ ꓠꓲꓹ ꓟ ꓔꓷꓹ ꓟ ꓘꓪ ꓓꓻ ꓓꓯꓸ ꓟ ꓓꓳ ꓐꓯ ꓕꓯ ꓡꓰ ꓦꓳ ꓓꓯ ꓦꓳ ꓜꓴꓽ ꓓꓵ ꓕꓲ ꓛꓬ ꓕꓲ ꓛꓬ ꓞꓲ ꓟꓳꓻ ꓬꓰ ꓠꓹ ꓠꓹ ꓓꓯ ꓬꓰ ꓪ ꓕꓶꓻ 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 ꓮ ꓕꓯ ꓬꓲ ꓖꓼ ꓧꓳ ꓕꓲ ꓡ ꓖꓳ ꓟ ꓕꓯ ꓡꓯ ꓝꓲ ꓓꓴ ꓒꓳ-ꓡꓳ ꓠꓬ ꓠꓬꓲ ꓓꓳ ꓦꓬꓼ ꓓꓳ ꓘꓴ ꓜꓲ ꓞꓳ ꓐꓱ ꓗꓴ ꓛꓱ ꓔꓬ ꓥ꓿ ꓮ ꓠꓱ ꓕꓯ ꓗꓳꓸ ꓡ ꓟ ꓝꓲ ꓓꓴ ꓐꓴ ꓦꓬꓼ ꓠꓬꓲ ꓪ ꓬꓲ ꓪꓽ ꓠꓬ ꓘꓴ ꓜꓲ ꓞꓳ ꓐꓱ ꓕꓱ ꓡꓱ ꓗꓴ ꓚꓱꓹ꓿ ꓬꓲ ꓪꓽ ꓠꓬ ꓤ ꓟꓳ ꓪ ꓤ ꓟꓳ ꓐꓯ ꓥꓪ ꓫꓵꓸ ꓕꓽ ꓗꓷ ꓡꓰ ꓝꓲ ꓐꓯ꓿ ꓗꓪ ꓕꓯ ꓢꓲ ꓒꓽ ꓬꓰ-ꓢꓴ ꓠꓯꓸꓼ ꓗꓪ ꓫꓬꓻ ꓫꓬꓻ ꓢ ꓢ ꓣꓳ ꓟꓳ ꓠꓬ ꓫꓵꓽ ꓥ꓿ ꓖꓳ ꓗꓪ ꓣꓳ ꓮꓸ ꓫꓵ ꓟꓳˍ꓿ ꓢꓲ ꓒꓽ ꓬꓰ-ꓢꓴ ꓠꓯꓸꓼ ꓗꓪ ꓫꓬꓼ ꓫꓬꓼ ꓢ ꓢ ꓟ ꓠꓬ ꓓꓵꓽ ꓠꓱ ꓠꓴ ꓪ ꓔꓱꓹ ꓥ꓿ ꓮꓸ ꓫꓵ ꓟꓳˍ꓾ ꓕꓲ ꓠꓲꓹ ꓕꓲ ꓪꓺꓼ ꓐꓯˍ ꓟ ꓟꓳˍ꓿ ꓮ ꓟꓲ ꓣꓳ ꓒ ꓒ ꓐꓰ ꓢꓳ ꓕꓲ ꓧꓪ ꓢꓳ ꓗꓷ ꓠ ꓗꓹ ꓫꓬ ꓡ ꓢꓴ ꓠꓬ ꓖꓽ ꓟꓶ ꓠꓲꓹ ꓟꓲ ꓮ ꓔꓯ ꓕꓳ ꓕꓳ ꓠꓬꓲ ꓥ꓿ ꓪꓴ-ꓢ ꓐꓯˍ ꓟ ꓬꓲ ꓪꓴꓸ ꓕꓯ ꓪꓴ-ꓢ ꓬꓲ ꓟꓬꓱ ꓓꓳ ꓡ ꓕꓯ ꓮ ꓡꓲ ꓕꓲ ꓟꓬꓱ ꓟ ꓧꓹ ꓕꓯ ꓓꓳ ꓡ ꓐꓯ ꓠꓲ ꓬꓲ ꓚꓰ ꓪꓴꓸ ꓕꓳ ꓪ꓿ ꓪꓴ-ꓢ ꓐꓯ ꓕꓲ ꓘꓶꓽ ꓟ ꓡꓲ ꓢꓴ ꓥꓳꓽ ꓗꓪ ꓠꓬ ꓪꓴ-ꓢ ꓕꓲ ꓘꓶꓽ ꓙꓳ ꓥꓳ꓿ ꓠꓱꓸ ꓐꓯ ꓫꓵ ꓟꓽ ꓙꓳ꓿ ꓖꓳ ꓡꓱ ꓥ ꓟꓲ ꓚꓰ ꓥꓳꓽ ꓗꓪ ꓡꓰ ꓐꓯ ꓐꓯ ꓠꓲ ꓯ-ꓡꓳ-ꓦꓲ ꓥ꓿ ꓯ-ꓡꓳ ꓟ ꓠꓬ ꓪꓴ-ꓢ ꓥꓳ꓾ ꓦꓲ ꓐꓯ ꓕꓲ ꓘꓶꓽ ꓟ ꓬꓲ ꓟꓸ ꓟꓲ ꓮꓸ ꓫꓵ ꓙꓳˍ ꓟꓲ ꓕꓯ ꓣꓳ ꓢꓳꓸ ꓕꓯ ꓮ ꓕꓳ ꓕꓱ ꓟ ꓠꓬ ꓔꓬ ꓟꓬꓱ ꓢ ꓡꓳ꓿ ꓙ ꓖꓪ ꓙ ꓖꓪ ꓔꓲ ꓟꓽ ꓚꓳ ꓚ ꓦ ꓙꓳ ꓚꓲ ꓟꓽ ꓚꓳ ꓚꓲ ꓡ ꓔꓯ ꓟ ꓕꓲ ꓔꓱꓹ ꓛꓬ ꓛꓬ ꓐꓶ ꓪ ꓕꓶ ꓗꓯ ꓑ ꓔ ꓦ ꓟꓽ ꓚꓬꓳ꓿ ꓬꓲ ꓟ ꓠꓬ ꓢ ꓣꓳ ꓕꓲ ꓗꓴ ꓓꓵ ꓕꓶ ꓓꓵ ꓬꓳ꓿ ꓐꓯ ꓠꓲꓹ ꓫꓵ ꓟ ꓠꓬ ꓦꓲ ꓐꓯ ꓕꓲ ꓘꓶꓽ ꓟ ꓠꓬ ꓕꓲ ꓣꓳ ꓟꓽ ꓥ꓾ ꓕꓲ ꓣꓳ ꓕꓲ ꓫꓵ ꓟꓬ ꓥ ꓐꓯ ꓫꓵ ꓥ꓿ ꓖꓳ ꓡꓱ ꓥ ꓟꓲ ꓬꓲ ꓟꓸ ꓟꓲ ꓬꓲ ꓡꓳꓹ ꓬꓲ ꓖꓳ ꓕꓲ ꓣꓳ ꓕꓲ ꓫꓵ ꓟꓬ ꓟꓬ ꓪꓽ ꓙꓳ ꓖꓳ ꓡꓯ꓿ ꓢ ꓣꓳ ꓙꓳ ꓥ ꓥ꓿ ꓟꓸ ꓟꓲ ꓪꓽ ꓣꓳ ꓔꓯ ꓐꓯ ꓔ ꓟ ꓣꓳ ꓔꓯ ꓢꓷꓸ ꓝꓲ ꓟ ꓥ꓿ ꓔꓱꓹ ꓚꓵ ꓟ ꓗꓪ ꓠꓬ ꓢ ꓣꓳ ꓥ꓿ ꓮ ꓟꓶ ꓟꓽ ꓔꓱꓹ ꓟ ꓟꓸ ꓢꓴ ꓠꓬ ꓕꓱ ꓟ ꓠꓬ ꓟꓽ ꓞꓲ ꓙꓳ ꓬꓲ꓿ ꓟꓳꓻ ꓟꓳꓻ ꓠꓯꓹ ꓒ ꓠ ꓠꓬꓲ ꓟꓯꓸ ꓐꓳ ꓕꓳ ꓪꓴ-ꓢ ꓡꓲ ꓑꓸ ꓙꓳ ꓬꓲ ꓠꓴ꓿ ꓬꓲ ꓒꓵꓽ ꓠꓽ ꓬꓲ ꓒꓵꓽ ꓥ꓿ ꓮ ꓡꓲ ꓙꓽ ꓞꓳ ꓠꓬ ꓮ ꓡꓲ ꓙꓲ ꓮ ꓡꓲ ꓖꓬ ꓡꓯ꓿ ꓟꓳꓻ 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 ꓙꓲ-ꓢꓴ ꓟꓯꓸ ꓤ ꓟꓶ ꓡꓲ ꓪꓽ ꓧꓪ ꓓꓻ ꓬꓲ ꓡꓰ꓿ ꓬꓲ ꓪꓴ-ꓢ ꓟꓬꓽ ꓗꓷ ꓬꓲ ꓢꓲ ꓟ ꓗꓷ ꓟꓬꓽ ꓥꓳ꓿ ꓣꓳ ꓠꓬ ꓖꓳ ꓡꓱ ꓬꓰ ꓟꓽ ꓓ ꓥ꓿ ꓪꓴ-ꓢ ꓠꓬ ꓢ ꓣꓳ ꓕꓲ ꓗꓳ ꓓꓵ ꓐꓯ ꓥ꓿ ꓯ-ꓡꓳ-ꓦꓲ꓿ ꓪꓴ-ꓢ ꓡꓰ ꓥꓳ ꓐꓯ ꓝꓲ ꓕꓲ ꓘꓶꓽ ꓙꓳ ꓚꓰ ꓥꓳ ꓗꓪ ꓯ-ꓡꓳ-ꓪ ꓐꓯ ꓫꓵ ꓖꓳ ꓟ ꓠꓬ ꓖꓳ ꓟ ꓟꓬꓱ ꓕꓯ ꓟꓸ ꓒ ꓮ ꓒꓴ ꓟꓽ ꓪ ꓐꓯ ꓥ꓿ ꓮ ꓫꓵ ꓐꓯ ꓟꓽ ꓚꓪ ꓕꓯ ꓟꓽ ꓐꓯ ꓥꓳ ꓖꓶ ꓥꓪ ꓠꓬ ꓮ ꓔꓯ ꓟꓽ ꓐꓯ ꓮ ꓔꓯ ꓐꓯ ꓔ ꓠꓬꓲ ꓫꓵ ꓐꓯ ꓯ-ꓡꓳ-ꓪ ꓐꓯ ꓕꓲ ꓘꓶꓽ ꓟ ꓙꓳ ꓥ꓿ ꓯ-ꓡꓳ-ꓦꓲ꓿ ꓢ ꓣꓳ ꓕꓲ ꓗꓳ ꓓꓵ ꓢ ꓣꓳ ꓕꓲ ꓗꓳ ꓓꓵ ꓠꓯꓸ ꓪ ꓮꓽ ꓟ ꓙꓳ꓿ ꓮꓽ ꓟ ꓟ ꓥ꓿ ꓕꓲ ꓗꓪ ꓠꓴ ꓪꓽ ꓐꓳ ꓗꓴꓸ ꓢꓴ ꓚꓳ ꓐꓳ ꓗꓷ ꓔ ꓐꓳ ꓟꓽ ꓗꓴꓸ ꓢꓴ ꓟꓬ ꓢ ꓔꓲ ꓓꓵꓽ ꓙꓽ ꓐꓳ ꓗꓷ ꓔ ꓥꓪ ꓐꓯ ꓡ ꓮ ꓡ ꓫꓵꓽ ꓕ ꓗꓪ ꓐꓳ ꓗꓷ ꓦ ꓟ ꓥꓪ ꓟꓽ ꓐ꓿ ꓮ ꓕꓯ ꓮ ꓫꓬ ꓮ ꓐꓲ ꓠꓯ꓿ ꓔꓯ ꓮ ꓫꓬ ꓢꓲꓽ ꓫꓬ ꓟ ꓦ ꓕꓲ ꓢ ꓣꓳ ꓕꓲ ꓗꓳꓹ ꓓꓵ꓾ ꓢ ꓣꓳ ꓕꓲ ꓗꓳꓹ ꓓꓵ꓿ ꓮ ꓟꓶ ꓕꓲ ꓗꓪ ꓐꓯ ꓔ ꓟ ꓗꓪ ꓫꓬꓽ ꓫꓬꓽ ꓢ ꓢ ꓜꓽ ꓜꓲꓼ ꓢ ꓢ ꓟ ꓢꓲ ꓒꓽ ꓬꓰ-ꓢꓴ ꓕꓱ ꓟ ꓔꓯ ꓟꓳꓻ ꓕꓯ ꓣꓳ ꓟ ꓔꓯ ꓟꓳꓻ꓾ ꓤ ꓔꓲ ꓔꓯ ꓟꓳꓻ ꓟ ꓔꓯ ꓟꓳꓻ꓿ ꓐꓹ ꓐ ꓶ ꓗꓪ ꓔꓬ ꓥꓳ꓾ ꓢꓲꓽ ꓫꓬ ꓟ ꓗꓪ ꓔꓬ ꓟ ꓔꓬ ꓔꓬ ꓥꓳ꓿ ꓬꓳ-ꓦ ꯊꓳ 1 ꓕꓱ 1 ꓝꓲ ꓬꓲ ꓚꓰ ꓪꓴꓸ ꓕꓯ ꓟ ꓙꓳˍ ꓐꓯ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓥꓳ꓿ ꓝꓮꓲ ꓠꓬ ꓐꓯ ꓘꓶꓽ ꓠꓬ ꓟ ꓥ ꓐꓯ ꓪꓴ-ꓢ ꓥ ꓡꓳ ꓕꓲ ꓐꓯ ꓥ꓿ ꓮ ꓕꓯ ꓐꓯ ꓘꓶꓽ ꓕꓱ ꓟ ꓮ ꓟꓶ ꓢ ꓠꓬ ꓣꓳ ꓟꓸ ꓒ ꓟꓸ ꓒ ꓶ ꓔꓬ ꓑꓶꓸ ꓓꓴ ꓬꓲ ꓕꓯ ꓘꓶꓽ ꓕꓲ ꓘꓶꓽ ꓡꓳ-ꓗꓳ-ꓢ꓾ ꓡꓳ-ꓗꓳ-ꓢ ꓐꓯ ꓘꓶꓽ ꓚꓰ ꓥꓳ ꓗꓪ ꓡꓳ-ꓗꓳ-ꓢ꓾ ꓡꓳ-ꓗꓳ-ꓢ ꓟ ꓪ ꓚꓳ ꓮꓸ ꓫꓵ ꓕꓲ ꓘꓶꓽ ꓡ ꓐꓯ ꓡꓳ-ꓙꓲ ꓐꓯ ꓟ ꓡ ꓪꓳ ꓫꓵ꓿ ꓢꓲ ꓒꓽ ꓬꓰ-ꓢꓴ ꓠꓬ ꓐꓯ ꓘꓶꓽ꓾ ꓐꓯ ꓘꓶꓽ ꓕꓱ ꓟ ꓪꓴꓸ ꓠꓯꓸ ꓪꓽ ꓫꓵ ꓙꓳˍ꓿ ꓓꓵꓽ ꓙꓽ ꓚꓱꓹ ꓡꓳ ꓚꓰꓼ ꓠꓬ ꓓꓵꓽ ꓙꓽ ꓚꓱꓹ ꓥ ꓫꓵ꓿ ꓡꓳ ꓚꓰꓼ ꓐꓯˍ ꓟ ꓟꓶ ꓢꓲ ꓠꓲ ꓢꓳ ꓢꓴ ꓡꓳ ꓚꓰꓼ ꓐꓯˍ ꓟ ꓕꓯ-ꓠꓳ-ꓡꓳ-ꓙꓲ ꓐꓯ ꓡꓳ ꓚꓰꓼ ꓟ ꓡꓳ ꓚꓰꓼ ꓗꓪ ꓚꓳ ꓡ ꓡꓯ꓿ ꓢꓯꓼ-ꓘꓳ-ꓡꓳ-ꓙꓲ ꓐꓯˍ ꓟ ꓡꓳ ꓚꓰꓼ ꓗꓪ ꓚꓳ ꓡ ꓡꓯ꓿ ꓟ ꓥ ꓡꓳ ꓚꓰꓼ ꓡꓳ ꓚꓰꓼ ꓡꓳ ꓚꓰꓼ ꓟ ꓟ ꓥ꓿ ꓮ ꓠꓯ ꓟꓳ ꓢ ꓖꓪ ꓑꓳ ꓢꓴ ꓢꓴ ꓟꓬ ꓪ ꓙꓳ ꓕ꓾ ꓟꓳ ꓢ ꓖꓪ ꓑꓳ ꓢꓴ ꓮ ꓕꓯ ꓐꓯ ꓒꓬꓽ ꓓꓳ ꓔꓶ ꓥꓳ ꓣꓳ ꓖ ꓟ꓿ ꓮ ꓟꓳ ꓟꓳ ꓢꓴ ꓢꓴ ꓔ ꓔ ꓠꓬ ꓦꓳ ꓟꓳ ꓟꓳ ꓟꓯ ꓠꓳ꓿ ꓮ ꓡꓯ ꓐꓯ ꓕꓳ ꓠꓲ ꓓ ꓠꓴ ꓕꓯ ꓫꓵ ꓟꓳ ꓟꓯ ꓠꓬ ꓟꓯ ꓗꓪ ꓠꓴ ꓟ ꓕꓯ ꓫꓵ ꓟꓳ ꓟꓯ ꓟꓯ ꓚ ꓕꓯ ꓟꓳ ꓟ ꓢꓴ ꓢꓴ ꓡꓰ ꓥꓳ꓿ ꓓꓳ ꓔꓶ ꓕꓯ ꓦꓳ ꓟ ꓡꓳ ꓚꓰꓼ ꓙꓳ ꓕ ꓐꓳ ꓪ ꓓꓵꓽ ꓙꓽ ꓚꓱꓹ ꓥ ꓪ ꓫꓵ ꓡꓯ꓿ ꓖꓳ ꓡꓱ ꓥ ꓟꓲ ꓓꓵꓽ ꓙꓽ ꓚꓱꓹ ꓮꓽ ꓙꓵ ꓟ ꓘꓴ ꓠꓯꓸꓼ ꓗꓪ ꓪꓴ-ꓢ ꓓꓵꓽ ꓙꓽ ꓚꓱꓹ ꓕꓲ ꓟ ꓙꓳ꓿ ꓪꓴ-ꓢ ꓓꓵꓽ ꓙꓽ ꓚꓱꓹ ꓡꓰ ꓔꓳ ꓟꓸ ꓪꓽ ꓡ ꓣꓳ ꓡꓯ꓿ ꓣꓳ ꓟꓲ ꓠꓯ ꓞꓳ ꓤ ꓔꓯ ꓪꓴ-ꓢ ꓓꓵꓽ ꓙꓽ ꓚꓱꓹ ꓟ ꓡꓰ ꓗꓪ ꓐꓰ ꓟꓸ ꓪꓽ ꓡ꓿ ꓬꓲ ꓐꓯ ꓘꓶꓽ ꓗꓪ ꓐꓰ ꓮ ꓕꓯ ꓐꓯ ꓘꓶꓽ ꓕꓯ ꓟ ꓠꓬ ꓬꓲ ꓟꓶꓽ ꓗꓪ ꓮꓸ ꓫꓵ ꓒꓬꓱꓼ ꓡꓳ꓿ ꓧꓪꓽ ꓗꓳꓹ ꓓꓵ ꓒꓬꓱꓼ ꓡꓳ ꓙꓳ꓿ ꓬꓰ-ꓢꓴ ꓕꓯ ꓟ ꓧꓪꓽ ꓗꓳꓹ ꓓꓵ ꓒꓬꓱꓼ ꓡꓳ꓿ ꓧꓪꓽ ꓗꓳꓹ ꓓꓵ ꓒꓬꓱꓼ ꓡ ꓢꓲ ꓮꓽ ꓟ ꓘꓴ ꓠꓯꓸꓼ ꓪ ꓔꓬ ꓡ꓿ ꓣꓳ ꓐꓰ ꓔꓬ ꓡꓳ ꓙꓳ꓿ ꓥ꓿ ꓣꓳ ꓐꓰ ꓔꓬ ꓡꓳ꓿ ꓮꓸ ꓫꓵ ꓑꓶꓸ ꓓꓴ ꓔꓬ ꓡ ꓬꓰ꓿ ꓮꓽ ꓢꓳ ꓚꓱꓹ ꓙꓰ ꓢꓲ ꓝꓲ ꓓꓴ ꓒꓳ-ꓡꓳ ꓗꓴ ꓚꓱꓹ ꓟ ꓗꓪ ꓧꓶꓸ ꓕꓯ ꓒꓬꓱꓼ ꓞꓳ ꓟ ꓮ ꓡꓲ ꓒꓬꓱꓼ ꓡꓰꓳ꓾ ꓗꓪ ꓬꓲ ꓡꓰ ꓐꓱ ꓗꓪ ꓮ ꓡꓲ ꓒꓬꓱꓼ ꓡꓰꓳ꓾ ꓮ ꓡꓲ ꓒꓬꓱꓼ ꓡꓰꓳ꓿ ꓬꓲ ꓪꓴꓸ ꓕꓯ ꓠꓬ ꓪꓴ-ꓢ ꓠꓬ ꓟꓲ ꓠꓯ ꓞꓳ ꓤ ꓔꓯ ꓚꓰꓹ ꓕꓯ ꓠꓱ ꓦꓱꓽ ꓔꓯ ꓑꓵꓹ ꓦꓲ ꓒꓬꓱꓽ ꓔꓯ ꓔꓯꓺ ꓢꓲ ꓑꓵꓹ ꓦꓲ ꓫꓬꓼ ꓦ ꓧꓳꓽ ꓖꓶ ꓔꓯ ꓮꓽ ꓟ ꓓꓳ ꓡ꓾ ꓮꓽ ꓟ ꓓꓳ ꓡ꓿ ꓮ ꓓꓯ ꓐꓲ ꓐꓲ ꓜꓲꓽ ꓜꓲ ꓐꓯ ꓟꓽ ꓠꓺꓳ꓿ ꓪꓴ-ꓢ ꓒꓬꓱꓽ ꓔꓯ ꓔꓯꓺ ꓔ ꓟ ꓥ ꓕꓲ ꓣꓳ ꓟ ꓠꓬ ꓮ ꓡꓲ ꓫꓵꓽ ꓐꓱ ꓶ ꓚꓰꓼ ꓔ꓿ ꓬꓲ ꓐꓱ ꓔꓯ ꓗꓪꓽ ꓫꓵꓽ ꓢꓴ ꓥ ꓗꓪꓽ ꓫꓵꓽ ꓢꓴ ꓶ ꓐꓯ ꓔ꓿ ꓚꓰ ꓥꓳꓽ ꓗꓪ ꓐꓯ ꓠꓬ ꓡꓳꓸ ꓢꓴ ꓐꓯ ꓔ꓿ ꓝꓮꓲ ꓠꓬ ꓟꓵꓽ ꓖꓳ ꓟ ꓔꓯ ꓣꓱꓽ ꓙ ꓢꓴ ꓕꓲ ꓐꓯ ꓔ ꓥ꓿ ꓖꓳ ꓟ ꓐꓱ ꓶ ꓚꓰꓼ ꓗꓷ ꓔ꓿ ꓝꓮꓲ ꓠꓬ ꓬꓲ ꓔꓯ ꓠꓬ ꓮ ꓡꓲ ꓐꓯ ꓪꓴ-ꓢ ꓶꓼ ꓤ ꓫꓱꓹ ꓤ ꓟꓶ ꓠꓹ ꓟ ꓐꓰ ꓬꓲ ꓐꓰ ꓙꓻ ꓡꓯꓽ ꓘꓳ ꓠꓹ ꓟ꓿ ꓖꓳ ꓡꓱ ꓥ ꓟꓲ ꓬꓲ ꓕꓲ ꓟ ꓔꓱꓹꓼ ꓔꓯꓹ ꓕꓯ ꓬꓲ ꓕꓲ ꓟ ꓔꓱꓹꓼ ꓔꓯꓹ ꓕꓯ ꓙꓲˍ ꓟꓽ ꓙꓲˍ꓿ ꓥꓪ ꓑꓳꓸ ꓓꓴ ꓮꓸ ꓫꓵ ꓕꓲ ꓟ ꓚꓰꓼ ꓩꓴ ꓡ꓿ ꓮ ꓬꓲ ꓪꓽ ꓚꓰꓼ ꓩꓴ ꓡ꓿ ꓬꓲ ꓪꓽ ꓕꓱ ꓟ ꓠꓬ ꓡꓰ ꓗꓪ ꓜꓴ ꓬꓲ ꓚꓰꓼ ꓔ꓿ ꓬꓲ ꓠꓲ ꓖꓴ ꓥ ꓟꓸ ꓟꓲ ꓘꓪ ꓐꓯ ꓔ ꓟ ꓠꓬ ꓮꓸ ꓓꓯ ꓐꓰ ꓧꓳꓹ ꓡꓰˍ ꓟ ꓮꓸ ꓫꓵꓹ ꓧꓪ ꓟꓽ ꓟꓶ ꓐꓯˍ ꓥ꓿ ꓟꓽ ꓐꓯ ꓔ꓿ ꓟꓬꓱꓽ ꓟꓶ ꓗꓸ ꓔꓱꓹ ꓠꓬꓲ ꓧꓶ ꓒꓯꓹ ꓟꓽ ꓒꓯꓹ꓿ ꓮꓸ ꓟꓽ ꓒꓯꓹ ꓶ ꓟꓬꓱꓽ ꓪꓽ ꓡ ꓧꓪ ꓔꓱꓹ ꓠꓬꓲ ꓥ ꓟꓽ ꓒꓯꓹ꓿ ꓦ ꓟꓽ ꓔꓯ ꓠꓬꓲ ꓮ ꓒꓯꓹ ꓟꓽ ꓒꓯꓹ꓿ ꓟꓽ ꓒꓯꓹ ꓥ꓿ ꓮ ꓡ ꓪꓴ-ꓢ ꓧꓶ ꓒꓬꓽ ꓔꓱꓹ ꓠꓬꓲ ꓡꓰ ꓖꓴ ꓫꓵꓽ ꓗꓳꓹ ꓥ꓿ ꓟꓽ ꓒꓯꓹ꓿ ꓬꓲ ꓡꓯꓸ ꓒꓯꓹ ꓟ ꓕꓲ ꓮ ꓡꓲ ꓟ ꓕꓲ ꓟ ꓙꓳˍ꓿ ꓬꓲ ꓗꓪ ꓐꓰ ꓬꓲ ꓠꓲ ꓖꓴ ꓗꓪ ꓣꓴ ꓔ ꓟ꓿ ꓬꓲ ꓠꓲ ꓖꓴ ꓗꓪ ꓣꓴ ꓔ ꓕꓯ ꓮ ꓡꓲ ꓐꓯˍ꓿ ꓠꓲ ꓖꓴ ꓕꓯ ꓟ ꓬꓲ ꓠꓬꓲ ꓟ ꓒ ꓕꓲ ꓳ ꓠꓽ ꓥ꓿ ꓬꓲ ꓫꓵꓽ ꓬꓲ ꓧꓪꓽ ꓬꓲ ꓠꓲ ꓟ ꓒ ꓕꓲ ꓳ ꓫꓵꓽ ꓣꓴ ꓔꓯ ꓠꓬꓲ ꓚꓰꓼ ꓕꓯ ꓠꓬ ꓤ ꓟꓶ ꓤ ꓚꓰꓼ ꓓꓳ ꓡ ꓡꓳ꓿ ꓤ ꓟꓶ ꓤ ꓚꓰꓼ ꓓꓳ ꓡ ꓟ ꓗꓪ ꓔꓱꓹ ꓠꓬ ꓖꓳ ꓕꓲ ꓘꓶꓽ ꓟ ꓔꓯ ꓠꓬ ꓦꓲ-ꓐꓴ-ꓡꓴ ꓥꓳꓽ ꓠꓬ ꓬꓲ ꓪꓽ ꓐꓯˍ ꓟ ꓥꓳ ꓐꓯˍ ꓟ ꓥ꓿ ꓖꓳ ꓕꓯ ꓚꓰꓼ ꓖꓴ꓿ ꓖꓳ ꓕꓯ ꓠꓬ ꓮ ꓡꓲ ꓗꓷ ꓡꓳ꓿ ꓬꓲ ꓪꓽ ꓠꓬ ꓮ ꓡꓲ ꓗꓷ ꓡꓳ꓿ ꓮꓸ ꓓꓯꓼ ꓐꓰ꓾ ꓮꓸ ꓓꓯꓼ ꓐꓰ ꓬꓲ ꓪꓽ ꓠꓬ ꓤ ꓖꓴ ꓤ ꓟꓶ ꓐꓯ ꓖꓶ ꓐꓯ ꓓꓻ ꓥꓳ꓿ ꓕꓲ ꓦꓲ꓾ ꓕꓲ ꓦꓲ ꓡ ꓞꓳ꓿ ꓮꓸ ꓓꓯ ꓕꓲ ꓦꓲ ꓡ ꓞꓳ ꓒꓬꓱꓼ ꓡ ꓕꓯ ꓬꓲ ꓪꓽ ꓓꓻ ꓬꓲ ꓪꓽ ꓕꓲ ꓦꓲ ꓡ ꓞꓳ ꓬꓰ ꓚ꓿ ꓬꓲ ꓪꓽ ꓓꓻ ꓬꓲ ꓥꓳ ꓥꓳ꓿ ꓟꓽ ꓥ꓿ ꓮꓽ ꓢꓳꓸ ꓕꓯ ꓯ-ꓡꓳ-ꓦꓲ ꓐꓯˍ ꓟ ꓗꓪ ꓕꓲ ꓗꓷ ꓡꓰ ꓕꓯ ꓬꓲ ꓪꓽ ꓥ ꓟꓲ ꓯ-ꓡꓳ-ꓦꓲ ꓔꓯ ꓕꓲ ꓪꓺꓼ ꓥ ꓟꓽ ꓥ꓾ ꓕꓲ ꓘꓹ ꓘꓳˍ ꓥ ꓟꓽ ꓥ꓾ ꓕꓲ ꓘꓹ ꓘꓳˍ ꓕꓲ ꓦꓲ ꓡ ꓞꓳ꓿ ꓕꓱ ꓯ-ꓡꓳ-ꓦꓲ ꓘꓴ ꓠꓯꓸ ꓪ ꓥ ꓟꓲ ꓬꓲ ꓑꓸ ꓔꓲꓸˍ ꓡꓰ ꓥ ꓟꓽ ꓥ꓿ ꓬꓲ ꓪꓽ ꓠꓬ ꓡꓰ ꓥ ꓢ ꓣꓳ ꓕꓲ ꓗꓳꓹ ꓓꓵ꓿ ꓬꓲ ꓪꓽ ꓢ ꓣꓳ ꓕꓲ ꓗꓳꓹ ꓓꓵ ꓟ ꓮ-ꓓꓯ ꓐꓰ ꓬꓲ-ꓪ ꓔꓯ ꓚꓰꓼ ꓓꓳ ꓕꓯ ꓮ-ꓓꓯ ꓐꓰ ꓬꓲ-ꓪ ꓐꓰ ꓑꓳꓹ ꓪ ꓛꓳꓽ ꓧꓪ ꓟꓽ ꓛꓳꓽ ꓧꓪ꓾ ꓜ ꓫꓱꓽ ꓟꓽ ꓜ ꓫꓱꓽ꓿ ꓔꓯ ꓕꓯ ꓕꓲ ꓡꓰ ꓗꓹ ꓗꓹ ꓛꓲ ꓛꓲ ꓕꓲ ꓔꓬ ꓟ ꓗꓪ ꓮ ꓡꓲ ꓟ ꓕꓲ ꓟ ꓘꓶꓻ ꓡꓶꓽ ꓡ꓿ ꓩꓴ ꓖꓴ ꓟ ꓔꓯ ꓤ ꓟꓳ ꓐꓯˍ ꓟꓽ ꓥ꓾ ꓢ-ꓓꓯ ꓔꓯ ꓐꓯˍ ꓟꓽ ꓥ꓿ ꓢ-ꓓꓯ ꓕꓲ ꓟ ꓮ ꓡꓲ ꓬꓰ ꓬꓲ ꓟꓬꓱꓽ ꓢꓴ ꓚꓬ ꓞꓹ ꓔꓯ ꓒꓬꓹ ꓢꓴ ꓥꓪ ꓚꓬ ꓞꓹ ꓔꓯ ꓒꓬꓹ ꓢꓴ꓾ ꓚꓬ ꓞꓹ ꓔꓯ ꓒꓬꓹ ꓕꓯ ꓮꓽ ꓟ ꓧꓹ ꓮꓽ ꓟ ꓚꓬ ꓖꓪ ꓧꓹ ꓕꓯ ꓖꓬ ꓤ ꓟꓶ ꓤ ꓚꓬ ꓖꓪ꓿ ꓤ ꓟꓶ ꓤ ꓠꓬ ꓮꓸ ꓫꓵ ꓒꓳꓹ ꓓꓳ ꓤ ꓟꓶ ꓤ ꓚꓬ ꓖꓪ ꓧꓹ ꓖꓬ ꓤ ꓟꓶ ꓤ ꓥꓳ ꓐꓯ ꓠꓬ ꓞꓳ ꓑ ꓢꓲ ꓟꓽ ꓞꓲ ꓓꓲ-ꓕꓯꓳ ꓞꓲ ꓡꓲ ꓟꓶ ꓡꓲ ꓓꓵꓽ ꓙ ꓗꓴꓸ ꓢꓴ ꓥ꓿ ꓥ ꓟꓽ ꓥ꓿ ꓮꓽ ꓣꓳ ꓞꓳ ꓑ ꓪꓴꓸ ꓟꓯꓸ ꓠꓬ ꓮ ꓡꓯ ꓐꓯˍ ꓬꓲ ꓓꓽ ꓟ ꓓꓵꓽ ꓙ ꓢꓴ ꓣꓳ ꓕꓲ ꓒꓳꓹ ꓧꓪ ꓙꓳˍ ꓥ꓿ ꓞꓳ ꓑ ꓠꓬ ꓡꓯ ꓐꓯˍ ꓮ ꓠꓹ ꓟ ꓪꓽ ꓟꓬꓱꓽ ꓗꓷ ꓞꓹ ꓕ ꓥ ꓗꓴꓷꓼ ꓫꓵꓽ ꓪꓴ ꓓꓵꓽ ꓙ ꓚ ꓕꓲ ꓪꓰ ꓔꓱꓹ ꓠꓬ ꓠꓴ ꓐꓯ ꓦꓲ ꓘꓴꓽ ꓚꓬ ꓢ ꓠꓴ ꓐꓯ ꓚꓬ ꓢ ꓕꓱ ꓟ ꓠꓴ ꓗꓪ ꓫꓵꓽ ꓢꓴ ꓦꓲ ꓫꓵꓽ ꓦꓳ ꓠꓹ ꓞꓲꓽ ꓐꓯ ꓛꓲ ꓞꓲ ꓪꓴꓽ ꓒꓬꓽ ꓫꓬ ꓟꓽ ꓥ ꓒꓬꓽ ꓕꓱ ꓟ ꓤ ꓟꓶ ꓟꓬꓱꓽ ꓥꓪ ꓐꓯ ꓗꓪ ꓫꓵꓽ ꓪꓴ ꓔꓱꓹ ꓬꓲ ꓢꓴ ꓕꓲ ꓪꓰ ꓬꓲ ꓔ ꓬꓲ ꓡꓳ ꓕꓳ ꓓꓶ ꓥꓪ ꓮ ꓕꓱ ꓟ ꓫꓱ ꓫꓱ ꓮ ꓓꓯꓽ ꓐꓰ ꓬꓲ ꓪꓽ ꓶ ꓡꓰ ꓧꓪ ꓮ ꓕꓲ ꓧꓪ ꓟꓬꓱꓽ ꓑꓳ ꓬꓰ ꓥ ꓟꓽ ꓢꓷ ꓥ꓿ ꓮ ꓓꓯꓽ ꓟ ꓖꓪ ꓙꓴꓽ ꓤ ꓟ ꓞꓲ ꓡꓯ ꓟꓬꓱ ꓞꓹ ꓟ ꓥ ꓕꓯ ꓟ ꓕꓲ ꓟꓬꓱ ꓔ ꓖꓳ ꓟꓬꓱ ꓬꓲ ꓪꓽ ꓟꓬ ꓢꓲ ꓜꓲ ꓡꓳ ꓜꓲ ꓮ ꓡꓲ ꓟ ꓜꓽ ꓟꓬ ꓜꓽ ꓟꓬ ꓧꓪ ꓖꓶ ꓜꓽ ꓢꓴ ꓥꓪ ꓮ ꓕꓯ ꓟ ꓬꓲ ꓪꓽ ꓔꓯ ꓢ-ꓓꓯ ꓠꓲ ꓗꓶꓸ ꓡꓳ꓿ ꓢ-ꓓꓯ ꓠꓲ ꓗꓶꓸ ꓡ ꓕꓯ ꓮ ꓡꓲ ꓫꓵꓽ ꓗꓪ ꓗꓴꓸ ꓔꓴ ꓗꓶꓸ ꓡ ꓜꓽ ꓓꓴ ꓝꓲꓸ ꓗꓶꓸ ꓟ ꓠꓬ ꓥꓳ꓿ ꓖꓳ ꓡꓱ ꓥ ꓟꓲ ꓬꓲ ꓔꓯ ꓗꓶꓸ ꓩꓴ ꓡꓰ ꓥ꓿ ꓟꓬ ꓢꓲꓽ ꓐꓰ ꓓꓵꓽ ꓙꓽ ꓚꓱꓹ ꓗꓪ ꓟꓬ ꓢꓲꓽ ꓐꓰ ꓓꓵꓽ ꓙꓽ ꓚꓱꓹ ꓪ ꓣꓳ ꓔꓯ ꓗꓶꓸ ꓡ ꓟ ꓮ ꓡꓲ ꓫꓵꓽ ꓗꓷ ꓠꓴ ꓔꓯ ꓙꓳˍ ꓟ ꓟꓽ ꓐꓲ ꓜꓲꓼ ꓦꓲ ꓐꓯ ꓓꓳ ꓟ꓿ ꓠꓴ ꓔꓯ ꓙꓳˍ ꓟ ꓟꓽ ꓐꓲ ꓜꓲꓼ ꓦꓲ꓿ ꓮꓽ ꓞꓲ ꓢꓲꓽ ꓐꓯ ꓐꓲ ꓜꓲꓼˍ ꓟꓽ ꓐꓲ ꓜꓲꓼ꓿ ꓐꓹ ꓐ ꓪꓴ-ꓢ ꓤ ꓔꓲ ꓢꓲꓽ ꓫꓬ ꓟ ꓐꓰ ꓙꓻ ꓡꓯꓽ ꓘꓳ ꓔꓯ ꓟ ꓐꓲ ꓜꓲꓼˍ ꓟꓽ ꓐꓲ ꓜꓲꓼ꓿ ꓕꓯ ꓟ ꓕꓯꓽ ꓫꓵ ꓧꓪ ꓫꓬꓼ ꓡ ꓙꓳˍ ꓟꓽ ꓙꓳ ꓡꓯ꓿ ꓖꓳ ꓡꓱ ꓥ ꓟꓲ ꓤ ꓟꓶ ꓤ ꓔꓯ ꓖꓬ ꓕꓯ ꓠꓴ ꓔꓯ ꓟꓽ ꓐꓲ ꓜꓲꓼ ꓦꓲ꓿ ꓪꓴ-ꓢ ꓠꓴ ꓔꓯ ꓖꓪ ꓔꓲ ꓫꓵ ꓠꓯꓸ ꓓꓻ ꓟ ꓢꓲꓹ ꓜꓲ ꓖꓳ ꓝꓲ ꓢꓲ ꓢꓲ ꓕꓽ ꓜꓽ ꓐꓯˍ ꓟ ꓡꓰ ꓐꓯ ꓔ ꓥ꓿ ꓜꓽ ꓕꓽ ꓐꓯ ꓫꓱꓹ ꓫꓱ ꓟꓽ ꓓ ꓫꓬꓹ ꓐꓯ ꓫꓵ ꓡꓯ꓿ ꓟꓽ ꓥ꓿ ꓟꓽ ꓥ ꓕꓯ ꓟꓽ ꓥ꓿ ꓪꓴ-ꓢ ꓠꓬ ꓠꓴ ꓔꓯ ꓢꓷꓸ ꓠꓲꓹ ꓙꓳ ꓡ ꓟ ꓔꓯ ꓗꓴ ꓚꓱꓹ ꓐꓴ ꓓꓴ ꓕꓽ ꓜꓽ ꓐꓯ ꓫꓵ ꓡꓯ꓿ ꓠꓴ ꓥꓳ ꓟ ꓜꓽ ꓠꓬ ꓠꓴ ꓪꓴ-ꓢ ꓫꓱ ꓫꓱ ꓒꓬꓱꓼ ꓡ ꓥꓳ ꓕꓲ ꓐꓯ ꓕꓽ ꓮ ꓡꓲ ꓗꓷ ꓡꓳ꓿ ꓣꓳ ꓘꓳ ꓠꓯꓸꓼ ꓗꓪ ꓟꓬ ꓦꓯꓸ ꓟ ꓣꓳ ꓘꓳ ꓠꓯꓸꓼ ꓗꓪ ꓠꓱꓽˍ ꓟ ꓔꓯ ꓡꓵꓹ ꓔꓴ ꓡꓳ ꓡꓯ꓿ ꓮ ꓕꓯ ꓜꓽ ꓠꓬꓲ ꓫꓸ ꓜꓽ ꓠꓬꓲ ꓟꓽ ꓫꓸ꓿ ꓢꓲ ꓢꓲ ꓕꓲ ꓪꓽ ꓔꓱꓹ ꓠꓬꓲ ꓕꓯ ꓮ ꓞꓳ ꓓꓵꓽ ꓙꓽ ꓚꓱꓹ ꓟ ꓖꓶ ꓡ ꓟ ꓚꓰ ꓢꓲ ꓢꓲ ꓔꓱꓹ ꓠꓬꓲ ꓕꓯ ꓮ ꓡꓲ ꓐꓯ ꓜꓽ ꓟꓲ ꓠꓸ ꓠꓸ ꓓꓻ ꓐꓯ ꓟꓽ ꓥ꓿ ꓚꓬꓹ ꓟꓶ ꓝꓲ ꓡꓵꓻ ꓡꓵ ꓪꓴ ꓥ꓿ ꓮ ꓕꓯ ꓬꓲ ꓤ ꓖꓪ ꓠꓬ ꓖꓶ ꓜꓽ ꓟꓽ ꓖꓶ ꓜꓽ꓿ ꓬꓲ ꓤ ꓖꓪ ꓗꓷ ꓞꓳ ꓑꓸ ꓕꓲ ꓜꓽ ꓟ ꓟꓶ ꓐꓯ ꓟ ꓕꓲ ꓡ ꓟꓽ ꓓꓵꓽ ꓙꓽ ꓠꓬꓲ ꓬꓲ ꓤ ꓟꓶ ꓡꓰ ꓖꓶ ꓡ ꓠꓴ ꓜꓽ ꓪꓴ ꓥ꓿ ꓡꓲ ꓢꓴ ꓡꓰ ꓐꓯ ꓞꓳ ꓑꓸ ꓠꓵ ꓟꓽ ꓠꓵ ꓕꓯ ꓞꓳ ꓑꓸ ꓟꓶ ꓙꓳ ꓥ꓿ ꓞꓳ ꓑꓸ ꓟꓶ ꓤ ꓟꓶ ꓠꓬ ꓕꓯ ꓙꓳ꓿ ꓕꓯ ꓧꓪ ꓤ ꓟꓶ ꓗꓪ ꓠꓬꓲ ꓢꓲ ꓛꓬ ꓣꓳ ꓕꓲ ꓡꓰ ꓗꓷ ꓡꓰ ꓥꓳ ꓠꓯ ꓥ꓿ ꓮ ꓠꓬꓲ ꓕꓯ ꓞꓳ ꓑꓸ ꓡꓰ ꓢꓴ ꓡꓰ ꓝꓸ ꓐꓯ ꓕꓯ ꓞꓳ ꓑꓸ ꓟꓶ ꓟ ꓟꓶ ꓟ ꓤ ꓟꓶ ꓦꓲ ꓧꓪ ꓕꓯ ꓪꓴꓽ ꓗꓴꓷꓼ ꓐꓯ ꓟ ꓕꓲ ꓐꓯ ꓪꓴꓽ ꓗꓴꓷꓼ ꓐꓯ ꓟ ꓢꓲ ꓪꓴꓽ ꓑꓸ ꓡ ꓗꓪ ꓛꓬꓹ ꓓꓳ ꓘꓳꓼ ꓙꓰ ꓣꓳ꓿ ꓮ ꓡꓸ ꓐꓯ ꓗꓪ ꓟ ꓠꓬ ꓕꓲ ꓥꓳ ꓠꓴ ꓕꓯ ꓟ ꓓꓳ ꓔꓶ ꓢꓳ ꓚꓳ ꓒꓯ ꓮ ꓡꓸ ꓐꓯ ꓗꓪ ꓣꓳ꓿ ꓕ ꓟ ꓓ ꓕꓲ ꓐꓯ ꓮ ꓡꓶ ꓐꓯ ꓟ ꓗꓪ ꓡꓰ ꓟ ꓗꓹ ꓣꓳ ꓑꓶꓸ ꓔꓴ ꓠꓴ ꓠꓴ ꓗꓹ ꓐꓯ ꓟ ꓞꓳ ꓑꓸ ꓕꓲ ꓡꓲ ꓢꓴ ꓚ ꓟ ꓪ ꓕꓲ ꓚ ꓦꓴ ꓟ ꓥ꓿ ꓮ ꓓꓯ ꓧꓶ ꓡ ꓕꓲ ꓦꓴ ꓟ ꓟꓲ ꓟꓽ ꓓꓵꓽ ꓙꓽ ꓠꓬ ꓬꓲ ꓤ ꓟꓶ ꓖꓶ ꓩꓴ ꓡ ꓚꓬ ꓩꓴ ꓮ ꓡꓲ ꓗꓷ ꓡꓳ꓿ ꓦꓲ ꓮ ꓡꓲ ꓗꓷ ꓡꓳ꓿ ꓬꓲ ꓠꓬꓲ ꓪ ꓡꓰ ꓗꓷ ꓡꓳ꓿ ꓦꓲ ꓗꓷ ꓡꓳ ꓡ ꓜꓲꓽ ꓔ ꓫꓬ ꓟ ꓢꓲ ꓑꓳ ꓕꓲ ꓟ ꓬꓲ ꓛꓱ ꓒ ꓘꓰ ꓘꓳ ꓡꓳ ꓡ ꓗꓪ ꓫꓬ ꓡꓰ ꓦꓴ ꓟ ꓗꓳ ꓡ ꓕꓯ ꓬꓲ ꓮ ꓕꓲ ꓗꓹ ꓮ ꓕꓲ ꓗꓹ ꓟꓽ ꓗꓹ꓿ ꓪꓴ-ꓢ ꓐꓰ ꓙꓻ ꓡꓯꓽ ꓘꓳ ꓕꓯ ꓪꓴ-ꓢ ꓡꓯ ꓠ ꓠꓹ ꓚꓬꓹ ꓕꓯ ꓟꓽ ꓗꓹ꓿ ꓖꓳ ꓡꓱ ꓥ ꓟꓲ ꓢꓲ ꓢꓲ ꓜꓽ ꓕ ꓑꓳꓸ ꓟ ꓡꓰ ꓗꓷ ꓡꓳ꓿ ꓟꓽ ꓐꓲ ꓜꓲꓼꓳ꓿ ꓟꓽ ꓐꓲ ꓜꓲꓼꓳ ꓬꓰ ꓕꓯ ꓧꓶꓸ ꓕꓯ ꓥꓳ ꓐꓯ ꓠꓬ ꓮꓸ ꓫꓵ ꓟꓽ ꓣꓱꓽ ꓬꓯꓼ ꓡꓯ꓿ ꓥ ꓟꓸ ꓣꓳ ꓬꓰ ꓥꓪ ꓟꓽ ꓐꓲ ꓐꓯˍ ꓟ ꓶ ꓟꓽ ꓙꓳ꓿ ꓥꓪ ꓟꓽ ꓡꓳꓼ ꓐꓯˍ ꓟ ꓶ ꓟꓽ ꓙꓳ꓿ ꓥ ꓙꓬ ꓡꓯꓼ ꓐꓯˍ ꓟ ꓟꓽ ꓙꓳ ꓡꓯ꓿ ꓬꓲ ꓘꓹ ꓢ ꓟꓽ ꓙꓳ ꓖꓳ ꓕꓯ ꓥ ꓙꓬ ꓡꓯꓼ ꓐꓯ ꓘꓶ ꓟ ꓟꓽ ꓙꓳ꓿ ꓐꓲ ꓜꓲꓼˍ ꓟ ꓑꓶꓸ ꓓꓴ ꓠꓴ ꓥꓪ ꓔꓱꓹ ꓠꓬꓲ ꓧꓳ ꓗꓷ ꓟꓬ ꓟ ꓟꓬ ꓟꓯ ꓟꓬ ꓦꓯꓸ ꓧꓳ ꓠꓴ ꓟꓽ ꓙꓳ꓿ ꓥ ꓖꓳ ꓡꓱ ꓥ ꓟꓲ ꓢꓲ ꓢꓲ ꓜꓽ ꓗꓸ ꓠꓬꓲ ꓑꓯ ꓡꓰ ꓗꓷ ꓡꓰꓳ꓿ ꓮꓸ ꓫꓵ ꓓꓵꓽ ꓡ ꓟꓽ ꓡꓳꓼ ꓟ ꓟꓽ ꓡꓳꓼ ꓕꓯ ꓡꓰ ꓗꓷ ꓡꓰ ꓮꓸ ꓫꓵ ꓓꓳ ꓫꓸ ꓔꓳ ꓟ ꓮ ꓟꓶ ꓣꓳ ꓦꓬꓼ ꓠꓬꓲ ꓗꓪ ꓕꓱ ꓡꓱ ꓗꓹ ꓟꓽ ꓗꓹ꓿ ꓕꓲ ꓪꓰ ꓔꓱꓹ ꓠꓬꓲ ꓶ ꓘꓳ ꓢ ꓠꓹ ꓔꓱꓹ ꓠꓬꓲ ꓶ ꓮ ꓣꓳ ꓮꓸ ꓫꓵ ꓐꓯ ꓟꓸ ꓡ꓿ ꓠꓴ ꓡꓯ ꓕꓱ ꓟ ꓟꓽ ꓙꓳ ꓦꓲ ꓡꓯ ꓥꓪ ꓔꓯ ꓠꓽ ꓠꓬ ꓕꓲ ꓮ ꓡꓯ ꓕꓲ ꓪꓰ ꓙꓳ ꓢꓴ ꓡꓯꓼ ꓒꓯꓹ ꓕꓯ ꓠꓬ ꓕꓲ ꓪꓰ ꓙꓳ ꓢꓴ ꓟꓽ ꓙꓳ ꓢꓴ ꓕꓯ ꓠꓬ ꓣꓳ ꓢ ꓫꓵꓸ ꓠꓬ ꓟꓽ ꓙꓳ ꓪꓰ ꓥꓳ꓿ ꓟꓬꓽ ꓠꓬꓲ ꓠꓬ ꓙꓳ ꓢ ꓫꓵꓸ ꓟꓽ ꓙꓳ ꓥꓪ ꓠꓴ ꓢ ꓫꓵꓸ ꓠꓬ ꓕꓲ ꓪꓰ ꓟꓽ ꓙꓳ ꓖ ꓟꓶ ꓕꓶꓻ ꓙꓳ ꓟꓽ ꓙꓳ꓿ ꓮ ꓡꓲ ꓟꓽ ꓓ ꓘꓳ ꓢ ꓡ ꓠꓯ ꓠꓬ ꓡꓲ ꓡꓲ ꓟꓽ ꓓ ꓕꓲ ꓪꓰ ꓟꓽ ꓙꓳ ꓕ ꓕꓳ ꓡ ꓢ ꓶ ꓖꓼ ꓑꓰ ꓡ ꓦ ꓟ ꓘꓳ ꓢ ꓠꓹ ꓕꓯ ꓟ ꓮꓸ ꓫꓵ ꓘꓳ ꓢ ꓠꓹ ꓬꓰ ꓮ ꓣꓳ ꓞꓳ ꓑ ꓔꓯ ꓔꓯ ꓫꓵ ꓕꓯ ꓥ ꓕꓲ ꓪꓽ ꓥ ꓐꓯ ꓶ ꓖꓪ ꓘꓳ ꓢ ꓠꓹ ꓓꓳ ꓡ ꓤ ꓟꓶ ꓕꓲ ꓪꓽ ꓓꓳ ꓡ ꓬꓲ ꓪꓴꓸ ꓛꓱ ꓛꓬ ꓒꓴ ꓣꓱꓽ ꓟ ꓥ ꓕꓳ ꓪꓴꓸ ꓒꓴ ꓶ ꓪꓴꓸ ꓠꓯ ꓒꓬꓱꓼ ꓬꓰ ꓐꓯ ꓡ ꓶ ꓪꓴꓸ ꓓꓰꓽ ꓶ ꓬꓲ ꓟꓵ ꓣꓱꓽ ꓡ ꓐꓯ ꓡ ꓶ ꓗꓷ ꓩꓴ ꓢꓪꓽ ꓶ ꓪ ꓡ ꓐꓯ ꓮ ꓡꓳ ꓣꓳ ꓧꓳ ꓥꓳ ꓒ ꓐꓯ ꓙ ꓟ ꓠꓽ ꓮ ꓣꓳ ꓪꓴꓸ ꓓꓵ ꓔꓱꓹ ꓬꓰ ꓧꓶ ꓛꓬꓼ ꓓꓯ ꓟ ꓖꓽ ꓑꓳꓸ ꓫꓵ ꓖꓽ ꓑꓳꓸ ꓫꓵ ꓓꓯ ꓙ ꓥ꓿ ꓬꓲ ꓟꓴꓽ ꓗꓽ ꓗꓯ ꓟ ꓖꓽ ꓑꓳꓸ ꓫꓵ ꓓꓯ ꓙ ꓡ ꓥ꓿ ꓧꓶ ꓕꓯ ꓢꓲ ꓠꓯ ꓫꓱ ꓚꓱꓹ ꓣꓱꓽ ꓟ ꓟ ꓢ ꓠꓬ ꓙꓲ ꓖꓳ ꓙꓬ ꓗꓷ ꓡꓰ ꓖꓳ ꓥ꓿ ꓡꓯꓼ ꓫꓵ ꓟꓬ ꓔꓳ ꓐꓬ ꓗꓴꓸ ꓟ ꓫꓱ ꓖꓶ ꓖꓳ ꓡꓰ ꓗꓹ ꓔ꓿ ꓮ ꓗꓪ ꓘꓳ ꓢ ꓠꓹ ꓔꓱꓹ ꓬꓰ ꓐꓯ ꓣꓳ ꓠꓬꓲ ꓟ ꓡꓰ ꓗꓷ ꓡꓰꓳ꓿ ꓗꓳ ꓡꓱ ꓶ ꓟ ꓫꓱ ꓓꓻ ꓡꓰ ꓗꓹ ꓔ꓿ ꓛꓬꓻ ꓒꓴ ꓕꓲ ꓟ ꓑ ꓣꓱꓽ ꓠꓬ ꓫꓵꓽ ꓠꓬꓲ ꓞꓲ ꓚꓬꓹ ꓟꓶ ꓥꓳ ꓐꓯ ꓡ ꓶ ꓪꓴꓽ ꓦꓴ ꓫꓵꓽ ꓠꓬꓲ ꓟꓽ ꓑꓯ ꓪꓴꓽ ꓟꓽ ꓛꓬ ꓚꓬꓹ ꓟꓶ ꓡꓰꓳ ꓒꓴ ꓖꓴ ꓡꓰꓳ ꓟ ꓫꓵꓽ ꓠꓬꓲ ꓦꓴ ꓠꓬ ꓟꓽ ꓞꓲ ꓪꓴꓽ ꓪꓴꓽ ꓐꓯ ꓒꓴ ꓖꓴ ꓡꓰꓳ ꓟ ꓣꓱꓽ ꓐꓯ ꓣꓱꓽ ꓡ ꓪꓴꓸ ꓛꓱ ꓪꓴꓽ ꓕꓳ ꓕꓲ ꓧꓪ ꓒꓯꓹ ꓬꓰ ꓟ ꓝꓲ ꓗꓷ ꓠꓬꓲ ꓛꓰ ꓘꓳ ꓡꓰ ꓟ ꓪꓴꓸ ꓛꓱ ꓕꓲ ꓧꓪ ꓕꓲ ꓧꓪ ꓑꓶꓸ ꓕꓲ ꓧꓪ ꓕꓲ ꓑ ꓑ ꓔꓯꓹ ꓬꓰ ꓟ ꓟꓶ ꓥ꓿ ꓔꓯ ꓣꓳ ꓔꓯ ꓕꓲ ꓡꓰ ꓬꓰ ꓚ ꓟꓶ ꓥ꓿ ꓮ ꓟꓶ ꓟ ꓦꓬꓼ ꓠꓬꓲ ꓪ ꓕꓲ ꓡꓰ ꓬꓰ ꓚ ꓡ꓿ ꓖꓳ ꓟ ꓬꓲ ꓕꓲ ꓡꓯ ꓙꓲ-ꓢꓴ ꓢꓲ ꓤ ꓔꓯ ꓥ ꓟꓲ ꓢ-ꓓꓯ ꓕꓱ ꓟ ꓬꓲ ꓟꓬꓱꓽ ꓬꓰ ꓟ ꓠꓽ ꓔ꓿ ꓮ ꓕꓲ ꓫꓬ ꓟ ꓕꓱ ꓠꓽ ꓔ ꓐꓯ ꓬꓰ ꓠꓽ ꓔ꓿ ꓖꓳ ꓕꓲ ꓠꓬꓲ ꓗꓪ ꓚꓳ ꓠꓲꓹ ꓟꓲ ꓗꓪ ꓛꓲ ꓟꓽ ꓠꓽ ꓔꓬ꓿ ꓢꓲ ꓒꓽ ꓬꓰ-ꓢꓴ ꓠꓲꓹ ꓔꓱꓹ ꓠꓲꓹ ꓓꓰꓺ ꓟ ꓐꓰ ꓫꓬꓽ ꓫꓬꓽ ꓢ ꓢ ꓟꓳꓸ ꓖꓶ ꓡ ꓟ ꓗꓪ ꓐꓰ ꓣꓳ ꓔꓯ ꓣꓳ ꓔꓬ ꓟꓽ ꓣꓳ ꓔꓬ꓾ ꓣꓳ ꓔꓬ ꓡꓳ ꓥ꓿ ꓪꓴ-ꓢ ꓠꓬ ꓢ ꓣꓳ ꓕꓲ ꓗꓳꓹ ꓓꓵ ꓟ ꓪꓴ-ꓢ ꓠꓬ ꓟꓲ ꓠꓯ ꓞꓳ ꓤ ꓬꓲ ꓙ ꓗꓳ ꓐꓰ ꓧꓹ ꓬꓯꓼ ꓬꓰ ꓟ ꓑꓶꓸ ꓓꓴ ꓕꓲ ꓠꓬꓲ ꓗꓸ ꓠꓬ ꓕꓲ ꓠꓬꓲ ꓡ ꓞꓳ ꓕꓲ ꓟ ꓛꓰꓽ ꓡꓰ ꓚꓬ ꓫꓵ ꓟ ꓫꓵ ꓓꓯ ꓡ ꓚꓬ꓾ ꓛꓰꓽ ꓡ ꓚꓬ ꓡꓳ ꓥ꓾ ꓛꓰꓽ ꓡꓰ ꓚꓬ ꓡꓳ꓿ ꓓꓯ ꓡ ꓚꓬ ꓟ ꓟꓽ ꓙꓳ꓿ ꓪꓴ-ꓢ ꓠꓬ ꓡꓯ ꓕꓽ ꓥ ꓟꓲ ꓔꓱꓹ ꓔꓱꓹ ꓙꓰ ꓚꓬ ꓟꓽ ꓙꓰ ꓚꓬ꓿ ꓢꓲꓽ ꓫꓬ ꓕꓳ ꓪ ꓐꓯ ꓕꓯ ꓬꓰ ꓪꓴ-ꓢ ꓓꓵꓽ ꓙꓽ ꓚꓱꓹ ꓠꓬ ꓟꓳꓻ ꓡꓳ ꓐꓯˍ ꓟ ꓥ꓿ ꓱꓸ ꓡꓳ ꓐꓯˍ ꓟꓳꓻ ꓡꓳ ꓐꓯˍ ꓪꓴ-ꓢ ꓓꓵꓽ ꓙꓽ ꓚꓱꓹ ꓠꓬ ꓟꓳꓻ ꓡꓳ꓿ ꓮ ꓡꓲ ꓕꓯ ꓥ ꓟꓲ ꓟꓽ ꓡꓶꓸ ꓟꓽ ꓑ ꓟꓽ ꓐꓯˍ ꓪꓴ-ꓢ ꓓꓵꓽ ꓙꓽ ꓚꓱꓹ ꓠꓬ ꓟꓽ ꓡꓶꓸ ꓟꓽ ꓑ ꓬꓲ ꓫꓵ ꓟꓽ ꓫꓵ ꓡꓶꓸ ꓚꓬ꓿ ꓮ ꓣꓳ ꓕꓲ ꓪꓰ ꓔꓱꓹ ꓠꓬ ꓟꓲ ꓛꓳꓽ ꓠꓽ ꓛꓳꓽ ꓢꓳꓽ ꓛꓳꓽ ꓢ ꓓꓴ ꓪꓴ-ꓢ ꓓꓵꓽ ꓙꓽ ꓚꓱꓹ ꓠꓲꓹ ꓟꓲ ꓕꓲ ꓜꓲꓼ ꓢ ꓠꓯ ꓕꓲ ꓜꓲꓼ ꓙꓳˍ ꓪꓴ-ꓢ ꓓꓵꓽ ꓙꓽ ꓚꓱꓹ ꓟꓽ ꓙꓳ ꓡꓰ ꓕꓯ ꓥ ꓟꓲ ꓕꓱ ꓡꓰ ꓓꓻ ꓖꓳ ꓡꓱ ꓥ ꓟꓲ ꓡ ꓞꓳ ꓓꓵꓽ ꓙꓽ ꓚꓱꓹ ꓬꓰ ꓡꓰ ꓗꓷ ꓡꓳ꓿ ꓮ ꓡꓳ ꓓꓯ ꓡ ꓟ ꓬꓲ ꓧꓹ ꓟ ꓬꓯꓼ ꓬꓰ ꓟ ꓙꓳ ꓥ꓿ ꓮ ꓡꓲ ꓗꓷ ꓓꓯ ꓒꓶ ꓙꓳ ꓬꓯꓼ ꓬꓰ ꓑꓳ ꓕꓳ ꓑꓳ ꓕꓳ ꓑꓳ ꓕꓳ ꓚꓱꓹ ꓬꓲ ꓟꓶ ꓪ ꓡ ꓡꓳ ꓬꓰ ꓐꓯ ꓮ ꓢ-ꓓꓯ ꓚꓬꓹ ꓖꓪ ꓙꓳ ꓡꓳ ꓬꓰ ꓥ ꓙꓳ꓿ ꓖꓳ ꓑꓶꓸ ꓓꓴ ꓪꓴ-ꓢ ꓠꓬ ꓣꓳ ꓔꓯ ꓒꓲꓼ ꓬꓰ ꓟꓽ ꓙꓰ ꓟ ꓑꓶꓸ ꓓꓴ ꓮꓸ ꓫꓵ ꓢꓲ ꓒꓽ ꓬꓰ-ꓢꓴ ꓢ ꓣꓳ ꓕꓲ ꓗꓳꓹ ꓓꓵ ꓟ ꓚꓳꓸ ꓠꓲ ꓐꓯ ꓘꓶꓽ ꓕꓱ ꓟ ꓡꓳ ꓗꓳ ꓢꓲ ꓕꓱ ꓟ ꓠꓬ ꓧꓪ ꓒꓬꓱꓼ ꓡꓺꓳ ꓙꓳ꓿ ꓧꓪ ꓒꓬꓱꓼ ꓡ ꓦꓲ ꓠꓬ ꓣꓳ ꓔꓯ ꓡꓰ ꓬꓰ ꓬꓰ ꓣꓳ ꓔꓯ ꓚꓬꓴ ꓠꓹ ꓟ ꓡ ꓙꓳ꓿ ꓡꓯꓼ ꓐꓳ ꓔꓶꓸ ꓓꓴ ꓗꓪ ꓫꓵꓻ ꓟ ꓪ ꓔꓯ ꓬꓲ ꓚꓬꓴ ꓟ ꓣꓳ ꓔꓯ ꓚꓬꓴ ꓙ ꓡ ꓟ ꓘꓴ ꓠꓯꓸꓼ ꓗꓪ ꓧꓳꓽ ꓔꓯ ꓙꓰ ꓟ ꓘꓴ ꓠꓯꓸꓼ ꓗꓪ ꓣꓳ ꓮꓸ ꓫꓵ ꓟꓳˍ ꓣꓳ ꓡꓲ ꓢꓴ ꓥꓳ ꓗꓪ ꓠꓬꓲꓽ ꓫꓵꓸ ꓡ ꓞꓳ ꓠꓶꓽ ꓕꓴ ꓪ ꓔꓯ ꓣꓳ ꓡꓰ ꓐꓯ ꓣꓳ ꓡꓰ ꓐꓯ ꓚꓬ ꓣꓳ ꓠꓬꓲꓽ ꓫꓵꓸ ꓡꓯ ꓠꓬ ꓪꓴ-ꓢ ꓪꓴꓸ ꓒꓬꓱꓽ ꓕꓱ ꓡꓰ ꓕꓱ ꓔ ꓥꓳ ꓕꓱ ꓐꓯ ꓟ ꓥ꓿ ꓥꓪ ꓒꓵꓽ ꓡ ꓟꓶ ꓟꓶ ꓤꓳ ꓕꓱ ꓐꓯ ꓟ ꓥ꓿ ꓮ ꓤ ꓟꓶ ꓕꓲ ꓧꓪ ꓡꓳ ꓑꓳꓸ ꓒꓵꓽ ꓤꓳ ꓕꓱ ꓐꓯ ꓡ ꓟ ꓥ꓿ ꓪꓴ-ꓢ ꓪꓴꓸ ꓒꓬꓱꓽ ꓕꓱ ꓔ ꓕꓱ ꓐꓯ ꓟ ꓥ꓿ ꓪꓴꓸ ꓒꓬꓱꓽ ꓕꓱ ꓟ ꓡꓰ ꓔ ꓟꓳ꓿ ꓬꓲ ꓪꓴꓸ ꓕꓯ ꓡ ꓔ ꓟꓳ꓿ ꓪꓴ-ꓢ ꓕꓱ ꓡꓰ ꓒꓬꓱꓽ ꓔ ꓟ ꓕꓲ ꓫꓵꓽ ꓫꓵꓽ ꓒꓬꓱꓼ ꓕꓯ ꓮ ꓟꓬ ꓚ ꓣꓱꓽ꓾ ꓢ ꓚ ꓣꓱꓽ꓿ ꓕꓲ ꓔ ꓪ ꓮ ꓟꓬ ꓟꓽ ꓙꓳ꓾ ꓕꓲ ꓔ ꓪ ꓢ ꓚ꓿ ꓗꓸ ꓠꓯ ꓡ ꓞꓳ ꓚꓰꓹ ꓔꓯ ꓡ ꓞꓳ ꓔꓯ ꓬꓲ ꓒꓬꓱꓽ ꓗꓷ ꓟꓽ ꓒꓬꓱꓽ ꓗꓷ ꓬꓲ ꓐꓰ ꓕꓲ ꓪ꓿ ꓒꓬꓱꓽ ꓗꓷ ꓟꓽ ꓒꓬꓱꓽ ꓗꓷ꓾ ꓒꓬꓱꓽ ꓗꓷ ꓟꓽ ꓒꓬꓱꓽ ꓗꓷ꓾ ꓒꓬꓱꓽ ꓗꓷ ꓥ꓿ ꓪꓴ-ꓢ ꓐꓰ ꓕꓲ ꓪ꓿ ꓖꓳ ꓕꓯ ꓬꓲ ꓓꓰꓽ ꓐꓱ ꓪꓴ-ꓢ ꓟꓽ ꓠꓽ ꓟꓽ ꓠꓽ ꓡ ꓥꓳ ꓥ꓿ ꓪꓴ-ꓢ ꓡ ꓕꓯ ꓠꓬ ꓮ ꓡꓲ ꓫꓵꓽ ꓠꓲꓹ ꓟ ꓙꓳ ꓢꓲ ꓡ꓿ ꓕꓯ ꓥꓪ ꓫꓬꓹ ꓗ ꓕꓲ ꓠꓬꓲ ꓪꓽ ꓟ ꓐꓯ ꓡ ꓕꓲ ꓠꓯ ꓬꓲ ꓪꓽ ꓑꓳ ꓗꓷ ꓔꓲ ꓕ ꓟ ꓓ ꓡꓰ ꓕꓽ ꓗꓷ ꓕꓲ ꓙꓽ ꓪ ꓔꓬ꓿ ꓖꓳ ꓡꓱ ꓥ ꓟꓲ ꓕꓲ ꓠꓬꓲ ꓑꓰ ꓡ ꓕꓯ ꓬꓲ ꓪꓽ ꓢꓲ ꓢꓲ ꓙꓽ ꓗꓷ ꓕꓯ ꓠꓬ ꓬꓲ ꓪꓽ ꓚꓬꓹ ꓖꓴ ꓗꓪ ꓟꓽ ꓚꓬꓹ꓿ ꓪꓴꓽ ꓕꓯ ꓗꓹ ꓬꓰ ꓚꓬꓹ ꓖꓴ ꓟꓽ ꓚꓬꓹ꓿ ꓛꓰꓹ ꓑꓬ ꓣꓳ ꓪꓴ-ꓢ ꓢꓷꓸ ꓟꓽ ꓢꓷꓸ꓿ ꓪꓴ-ꓢ ꓢꓷꓸ ꓟ ꓟꓴꓽ ꓗꓪ ꓜꓴ ꓕꓲ ꓪꓽ ꓡꓰ ꓮ ꓡꓲ ꓐꓯ ꓒꓰꓸ ꓐꓳ ꓪ ꓞꓳ ꓗꓷ ꓩꓴ ꓫꓵꓽ ꓥ꓿ ꓥ ꓕꓳ ꓡ ꓢ ꓓꓶꓽ ꓩꓴ ꓥ ꓟꓲ ꓘꓶꓻ ꓡꓶꓽ ꓡꓰ ꓪꓴ-ꓢ ꓪꓴꓽ ꓬꓲ ꓖ ꓟꓽ ꓙꓳ ꓕꓲ ꓣꓳ ꓕꓲ ꓣꓳ ꓟ ꓪꓴ-ꓢ ꓟꓽ ꓢꓷꓸ꓿ ꓧꓶꓸ ꓕꓯ ꓡꓰ ꓟꓽ ꓢꓷꓸ꓿ ꓢꓷꓸ ꓥꓳ ꓖ ꓧꓶ ꓮ ꓡꓲ ꓕꓯ ꓧꓶ ꓕꓲ ꓡ ꓞꓳ ꓑꓳ ꓓꓴ ꓕꓲ ꓡ ꓕꓯ ꓬꓰ ꓠꓬ ꓡꓰ ꓗꓷ ꓡꓰ ꓛꓰꓹ ꓑꓬ ꓪꓳ꓿ ꓖꓳ ꓟ ꓔꓯ ꓪꓴ-ꓢ ꓧꓳꓽ ꓔꓯ ꓙꓰ ꓠꓹ ꓟ ꓕꓳ ꓝꓮꓲ ꓐꓲ ꓙꓻ ꓡꓯꓽ ꓘꓳ ꓠꓹ ꓟ ꓐꓱ ꓶ ꓢꓲ ꓒꓽ ꓬꓰ-ꓢꓴ ꓗꓪ ꓟꓲ ꓠꓯ ꓗꓪ ꓬꓯꓼ ꓡ꓿ ꓢꓲ ꓒꓽ ꓬꓰ-ꓢꓴ ꓮꓽ ꓢꓳ ꓟꓸ ꓒ ꓒꓴ ꓐꓯ ꓗꓴꓷꓼ ꓥ꓿ ꓢꓲ ꓒꓽ ꓬꓰ-ꓢꓴ ꓟꓲꓽ ꓪꓴꓸ ꓙꓰ ꓪꓴꓸ ꓔꓴ ꓟ ꓕꓯ ꓪꓴꓸ ꓔꓴ ꓐꓯ ꓟꓽ ꓥ ꓐꓳ꓿ ꓟꓽ ꓥ ꓐꓳ꓿ ꓮ ꓠꓱ ꓕꓯ ꓡꓰ ꓪꓴꓸ ꓔꓴ ꓙꓽꓳ꓿ ꓟꓽ ꓥ꓿ ꓗꓪ ꓢꓲ ꓒꓽ ꓬꓰ-ꓢꓴ ꓦꓵꓻ ꓡ ꓕꓯ ꓮ ꓡꓲ ꓕꓲ ꓦꓲ ꓟ ꓦꓵꓻ ꓡ ꓬꓰ꓿ ꓟ-ꓡꓲ ꓤ ꓟꓶ ꓡꓯꓸ ꓚꓵ ꓗꓪ ꓐꓰ ꓦꓵꓻ ꓡ ꓡꓳ꓿ ꓟꓽ ꓥ꓿ ꓟ-ꓡꓲ ꓤ ꓟꓶ ꓡꓯꓸ ꓚꓵ ꓗꓪ ꓟ-ꓡꓲ ꓕꓲ ꓣꓳ ꓟ ꓥ ꓟꓲ ꓬꓲ ꓚ ꓟꓲ ꓙꓳˍ ꓟꓽ ꓙꓳˍ꓿ ꓬꓲ ꓫꓵꓽ ꓚ ꓙꓳˍ ꓟꓽ ꓙꓳˍ꓿ ꓙꓳˍ ꓡꓳ꓿ ꓮ ꓕꓯ ꓟ-ꓡꓲ ꓕꓱ ꓟ ꓪꓴꓸ ꓪꓽ ꓧꓳ ꓔ ꓟ ꓟꓽ ꓡꓯ ꓪꓴꓸ ꓪꓽ ꓧꓳ ꓔ ꓐꓯˍ꓿ ꓬꓳ-ꓢꓷ꓾ ꓬꓳ-ꓢꓷ ꓕꓲ ꓚꓱꓹ ꓚ ꓥ ꓟꓲ ꓮ ꓡꓲ ꓗꓪ ꓚ ꓓꓳ ꓬꓰ꓿ ꓡꓴꓽ ꓘꓹ ꓕꓳ ꓪ ꓮꓸ ꓓꓯꓹ ꓗꓪ ꓛꓲ ꓕꓱ ꓡꓱ ꓫꓵꓽ ꓚ ꓓꓳ ꓬꓰ ꓟ ꓗꓪ ꓫꓵꓽ ꓙꓳ ꓧꓪ ꓙꓳ ꓕꓲ ꓦꓲ ꓡ ꓞꓳ ꓕꓱ ꓡꓱ ꓙꓳˍ ꓟ ꓗꓪ ꓢꓲ ꓒꓽ ꓬꓰ-ꓢꓴ ꓡ ꓟ ꓥ꓿ ꓡ ꓶ ꓕꓯ ꓬꓲ-ꓢꓷ-ꓡꓰ ꓡ ꓞꓳ ꓔꓯ ꓧꓳꓽ ꓔꓯ ꓡ ꓦꓲ ꓬꓰ ꓫꓵꓽ ꓙꓱ ꓡ ꓚ ꓬꓲ ꓕꓲ ꓦꓲ ꓡ ꓞꓳ꓿ ꓖꓳ ꓕꓯ ꓶꓼ ꓓꓳ ꓫꓱꓹ ꓓꓳ ꓟ ꓙꓳ ꓬꓰ ꓗꓷ ꓠꓬ ꓶꓼ ꓓꓳ ꓫꓱꓹ ꓓꓳ ꓟ ꓚ ꓒꓬꓱ ꓡ ꓶꓼ ꓓꓳ ꓫꓱꓹ ꓓꓳ ꓔꓯ ꓠ ꓠꓹ ꓢꓴ ꓘꓴ ꓣꓴ ꓢꓴ ꓠꓬ ꓡꓰ ꓒꓬꓱꓼ ꓡ ꓕꓲ ꓦꓲ ꓡ ꓞꓳ꓿ ꓢꓲ ꓒꓽ ꓬꓰ-ꓢꓴ ꓠꓬ ꓡꓰ ꓐꓯ ꓠꓴ ꓪꓽ ꓥꓪ ꓔꓯ ꓛꓳ ꓢꓴ ꓠꓬ ꓚꓳ ꓑꓸ ꓟꓽ ꓥ ꓪ ꓕꓱ ꓑꓳꓸ ꓠꓬ ꓮꓸ ꓫꓵ ꓒꓬꓱꓼ ꓡ ꓐꓯ꓿ ꓕꓲ ꓦꓲ ꓢꓴ ꓒꓬꓱꓼ ꓡ ꓡꓳ ꓐꓯ꓿ ꓥ ꓕꓲ ꓦꓲ ꓢꓴ ꓒꓬꓱꓼ ꓡ꓿ ꓮ ꓟꓶ ꓣꓳ ꓕꓯ ꓟꓵ ꓚ ꓕꓲ ꓟꓵ ꓫꓵ ꓟꓵ ꓚ ꓕꓯ ꓠꓬ ꓣꓳ ꓗꓴꓷꓼ ꓣꓳ ꓢꓲ ꓙꓳˍ ꓟ ꓥ꓿ ꓮ ꓟ ꓗꓴꓷꓼ ꓟ ꓢꓲ ꓙꓳˍ ꓟ ꓥ꓿ ꓕꓯ ꓟꓵ ꓐꓯ ꓑꓳ ꓕꓳ ꓠꓬꓲ ꓟꓽ ꓓꓳ ꓢꓲ ꓐꓯ ꓖꓳ ꓟꓽ ꓓꓳ꓿ ꓒ ꓕꓲ ꓥ ꓙꓳ ꓒ ꓖꓳ ꓥ ꓙꓳ ꓟ ꓥ꓿ ꓮ ꓟ ꓚ ꓟ ꓮ ꓟ ꓮ ꓟ ꓮ ꓒꓶ ꓮ ꓟ ꓮ ꓟ ꓔ ꓟ ꓐꓳ ꓮ ꓟ ꓕꓲ ꓙꓳ ꓥ ꓟ ꓥ ꓠꓽ ꓐꓯ꓿ ꓐꓴ ꓬꓰ ꓡꓳ ꓫꓵꓸ ꓢ ꓔꓱꓹ ꓬꓰ ꓟ ꓠꓴ ꓕꓲ ꓖꓳ ꓗꓷ ꓕꓲ ꓓꓶ ꓑꓯꓸ ꓬꓰ ꓔꓲ ꓮ ꓟ ꓖꓪ ꓢꓲ ꓢꓲ ꓔꓲ ꓔꓲ ꓖꓪ ꓢꓲ ꓕꓲ ꓟ ꓙꓳˍ ꓟ ꓥ꓿ ꓖꓳ ꓟ ꓚꓰ ꓚꓰ ꓬꓰ ꓚꓰ ꓕꓲ ꓦꓲ ꓡ ꓞꓳ ꓥ ꓟ ꓥ ꓟ ꓥ꓿ ꓟꓳ-ꓫꓲ ꓦꓬꓼ ꓠꓬꓲ ꓗꓪ ꓟꓳ-ꓫꓲ ꓠꓬ ꓩ-ꓣꓳ ꓪ ꓔꓲ ꓡꓯꓼ ꓒꓯꓹ ꓗꓪ ꓪꓴꓽ ꓡ ꓐꓯˍ ꓟ ꓥ꓿ ꓩ-ꓣꓳ ꓕꓯ ꓪ ꓮꓸ ꓫꓵ ꓥ꓿ ꓬꓲ ꓪꓽ ꓗꓴꓷꓼ ꓗꓪ ꓟ ꓪ ꓔꓲ ꓟ ꓡꓰ ꓟꓽ ꓞꓲ ꓮꓸ ꓫꓵ ꓥ ꓦꓬꓼ ꓐꓯˍ ꓪꓴ-ꓢ ꓥ ꓙꓳ꓿ ꓖꓳ ꓡꓱ ꓥ ꓟꓲ ꓬꓲ-ꓢꓷ-ꓡꓰ ꓡ ꓞꓳ ꓬꓲ ꓪꓽ ꓔꓯ ꓪꓴꓸ ꓓꓵ ꓕꓱ ꓙꓰˍ ꓟ ꓬ ꓩ-ꓡꓳ ꓟꓵꓽ ꓗꓪ ꓬꓲ-ꓙꓲ ꓟꓵꓽ ꓢꓴ ꓒꓬꓽ ꓩ-ꓡꓳ ꓚꓰ ꓕꓲ ꓦꓲ ꓢꓴ ꓥꓳ ꓟꓽ ꓥ꓿ ꓖꓳ ꓫꓵꓽ ꓓꓵꓽ ꓙ ꓚꓱꓹ ꓦꓵꓻ ꓡꓰ ꓟ ꓘꓴꓽ ꓠꓯꓸꓼ ꓗꓪ ꓢꓲ ꓒꓽ ꓬꓰ-ꓢꓴ ꓬꓯꓼ ꓡ ꓦꓲ ꓠꓬꓲ ꓣꓴ ꓓꓳ ꓡ꓿ ꓢꓲ ꓒꓽ ꓬꓰ-ꓢꓴ ꓟꓽ ꓡ ꓧꓶꓸ ꓕꓯ ꓮ ꓡꓲ ꓗꓷ ꓡꓰ ꓐꓯ ꓕꓯ ꓠꓬ ꓬꓰ-ꓢꓴ ꓟꓽ ꓡ ꓧꓶꓸ ꓕꓯ ꓬꓲ-ꓢꓷ-ꓡꓰ ꓡ ꓞꓳ ꓕꓱ ꓟ ꓮ ꓟ ꓡꓰ ꓙꓵꓽ ꓔꓬ꓿ ꓣꓳ-ꓟ ꓙꓵꓽ ꓔꓬ꓿ ꓣꓳ-ꓟ ꓟꓽ ꓙꓵꓽ ꓔꓯ ꓮ ꓟ ꓙꓵꓽ ꓔꓬ꓿ ꓖꓶ ꓟꓽ ꓙꓵꓽ ꓗꓷ ꓔꓯ ꓮ ꓟ ꓙꓵꓽ ꓔꓬ꓿ ꓐ-ꓐꓲ-ꓡꓶ ꓡꓶ꓿ ꓳ ꓘꓰ꓿ ꓗꓴꓷꓼ ꓕꓲ ꓟꓬ ꓗꓴꓷꓼ ꓡꓰ ꓬꓲ-ꓢꓷ-ꓡꓰ ꓔꓯ ꓙꓵꓽ ꓗꓷꓳ ꓥ꓿ ꓥꓳ ꓬꓲ ꓪꓽ ꓠꓬ ꓬꓲ-ꓢꓷ-ꓡꓰ ꓥꓳ ꓖꓶ ꓥ ꓟꓲ ꓓꓵꓽ ꓙ ꓚꓱꓹ ꓕꓯ ꓟ ꓟꓬ ꓜꓲꓼ ꓑꓯꓸ ꓡꓰꓳ ꓬꓰ ꓪ ꓔ꓿ ꓮ ꓟꓬ ꓜꓲꓼ ꓑꓯꓸ ꓡꓰꓳ꓿ ꓮ ꓡꓳ ꓠꓬꓲ ꓢ ꓜꓲꓼ ꓑꓯꓸ ꓡꓰꓳ꓿ ꓖꓳ ꓡꓱ ꓥ ꓟꓲ ꓕꓱ ꓮ ꓘꓶꓸ ꓓꓵꓽ ꓙ ꓠꓬꓲ ꓚꓳ ꓟ ꓕꓱ ꓦꓲ ꓡꓲ ꓡ ꓞꓳ ꓙꓵꓽ ꓕꓯ꓾ ꓦꓲ ꓡꓲ ꓡ ꓞꓳ ꓙꓵꓽ ꓕꓯ ꓟꓯꓼ ꓢꓲꓽ ꓒ ꓬꓲ ꓧꓪꓸ ꓒ ꓚꓰ ꓟ ꓬꓲ ꓟꓬꓱꓽ ꓡꓰ ꓐꓯ ꓠꓽ ꓢꓲ ꓬꓲ-ꓡꓲ-ꓢ-ꓓ ꓮ ꓡꓲ ꓢꓴ ꓥꓳ ꓠꓬ ꓢꓴ ꓟꓽ ꓫꓵ ꓬꓲ ꓗ ꓡ ꓙꓳ꓿ ꓮ-ꓡꓯ-ꓢ-ꓓꓷ ꓐꓯ ꓟ ꓣꓳ ꓕꓲ ꓧꓪ ꓡꓶꓸ ꓩꓴ ꓕꓯ ꓬꓲ-ꓡꓲ-ꓢ-ꓓ ꓐꓯ ꓥ꓿ ꓮ-ꓡꓯ-ꓢ-ꓓꓷ꓾ ꓮ-ꓡꓯ-ꓢ-ꓓꓷ ꓓꓽ ꓖꓣꓷ ꓐꓯ ꓫꓵ ꓧꓪ ꓩꓴ ꓥꓪ ꓠꓬ ꓮ ꓓꓽ ꓕ ꓥꓪ ꓠꓬ ꓮ-ꓡꓯ-ꓢ-ꓓꓷ ꓟ-ꓦ-ꓣ꓿ ꓮ-ꓡꓯ-ꓢ-ꓓꓷ ꓟ-ꓦ-ꓣ ꓕꓱ ꓟ ꓠꓬ ꓬꓲ ꓤ ꓖꓴ ꓡꓯꓸ ꓕꓯ ꓡꓰ ꓟꓯꓼ ꓓꓳ ꓬꓲ ꓐꓹ ꓐ ꓠꓬ ꓒꓲ-ꓡꓲ ꓐꓯ꓾ ꓒꓲ-ꓡꓲ ꓒꓲ ꓐꓯ ꓟ ꓠꓬ ꓬꓲ ꓐꓹ ꓐ ꓟꓬꓱꓽ ꓚꓳ ꓛꓳ ꓬꓲ ꓐꓯ ꓔꓳ ꓫꓵ ꓥ꓿ ꓒꓲ-ꓡꓲ ꓒꓲ ꓕꓳ ꓒꓲ-ꓡꓲ-ꓒꓲ ꓘꓴ ꓞꓳ ꓒꓲ-ꓡꓲ-ꓒꓲ ꓟꓵꓽ ꓕꓱ ꓟ ꓬꓰ ꓮ-ꓡꓯ-ꓢ-ꓓꓷ ꓐꓹ ꓐ ꓟꓬꓱꓽ ꓪ ꓞꓳ ꓛꓳ ꓦꓲ ꓡꓳ ꓒꓱ ꓖꓳ ꓟ ꓔꓶ ꓔ꓿ ꓖꓳ ꓟ ꓬꓲ ꓤ ꓠꓬ ꓮ-ꓡꓯ-ꓢ-ꓓ ꓥꓳ꓿ ꓮ-ꓡꓯ-ꓢ-ꓓ ꓠꓬ ꓤ ꓖꓴ ꓡꓯꓸ ꓒ ꓥ ꓦꓲ ꓠꓬꓲ ꓬꓲ ꓠꓬ ꓮꓸ ꓫꓵ ꓕꓲ ꓟ ꓬꓲ ꓪꓴꓸ ꓠꓶꓸ ꓪ ꓮꓸ ꓫꓵ ꓕꓲ ꓟ ꓟꓬ ꓔ꓿ ꓦꓲ-ꓡꓲ ꓓꓵꓽ ꓙꓽ ꓚꓱꓹ꓾ ꓒꓲ-ꓡꓳ-ꓢꓳ-ꓩꓲ ꓐꓯ ꓟ ꓥ ꓦꓲ-ꓡꓲ ꓓꓵꓽ ꓙꓽ ꓚꓱꓹ ꓓꓶꓸ ꓓꓶꓸ ꓟꓬ ꓔ ꓡꓳ꓿ ꓖꓳ ꓕꓯ ꓬꓲ ꓠꓲꓹ ꓟ ꓗꓪ ꓡꓰ ꓓꓵꓽ ꓙꓽ ꓬꓲ ꓠꓬ ꓕꓲ ꓟꓲ ꓠꓯ ꓡꓱꓸ ꓡ ꓞꓳ ꓔꓯ ꓒꓬꓽ ꓣꓴ ꓔꓯ ꓦꓲ ꓠꓬꓲ ꓬꓲ ꓓꓵꓽ ꓙꓽ ꓚꓱꓹ ꓕꓱ ꓟ ꓥ ꓬꓲ ꓔꓯ ꓟꓸ ꓢꓴ ꓥ ꓮ-ꓡꓯ-ꓢ-ꓔꓳ ꓟ ꓥ ꓒ-ꓡꓯ-ꓔꓳ ꓡꓰ ꓟꓸ ꓔ ꓟ ꓒꓲ-ꓡꓲ-ꓢꓲ-ꓩꓲ ꓕꓱ ꓟ ꓒꓬꓽ ꓢꓳ ꓞꓲ ꓠꓹ ꓟ ꓬꓲ ꓦꓲ ꓠꓬꓲ ꓬꓲ ꓠꓬ ꓟꓯꓼ ꓪꓴꓸ ꓦꓲ ꓠꓬꓲ ꓕꓲ ꓗꓴꓷꓼ ꓗꓷ ꓠꓯ ꓕꓲ ꓗꓴꓷꓼ ꓓꓶꓽ ꓬꓰ꓿ ꓬꓲ ꓪꓴꓸ ꓕꓯ ꓠꓬ ꓬꓲ ꓒ ꓕꓲ ꓟ ꓓꓶꓽ ꓗꓷ ꓠꓬ ꓶꓼ ꓤ ꓗꓪ ꓓꓶꓽ ꓬꓰ꓿ ꓮ-ꓡꓯ-ꓢ-ꓔꓯ ꓓꓶꓽ ꓟ ꓡꓰ ꓗꓪ ꓓꓶꓽ ꓛꓲ ꓡ ꓐꓯ ꓠꓽ ꓢꓲ ꓲ-ꓓꓲ-ꓬ ꓗꓪ ꓡꓳ ꓟꓲ ꓟ ꓑꓰ ꓡ ꓦ ꓐꓯ ꓡꓳ ꓟꓲ ꓑꓰ ꓡ ꓧꓪ ꓪ ꓓ ꓓꓴ ꓡꓳ ꓟꓲ ꓟ ꓪꓽ ꓠꓬ ꓫꓵ ꓪꓽ ꓠꓬ ꓐꓯ ꓛꓲ ꓧꓶ ꓟ ꓟ ꓡꓰ ꓡꓰ ꓔꓴ ꓕꓶ ꓙꓰ ꓟ ꓟꓲ ꓫꓵ ꓢ ꓠꓬ ꓫꓵ ꓜꓲ ꓟ ꓟꓲ ꓫꓵ ꓕꓶ ꓙꓰ ꓕꓽ ꓟ ꓥ ꓐꓯ ꓠꓱ ꓐꓯ ꓥ ꓚꓳ ꓡꓳ ꓚꓳ ꓫꓵ ꓮ ꓡꓯ ꓮ ꓡꓯ ꓐꓯ ꓟꓲ ꓠꓯ ꓗꓪ ꓬꓲ ꓔꓱ ꓫꓵ ꓗꓪ ꓬꓲ ꓡꓳ ꓐꓱ ꓟ ꓚꓳ ꓡꓳ ꓗꓪ ꓬꓲ ꓒꓬꓽ ꓓꓶꓽ ꓕꓶ ꓖꓴ ꓬꓲ ꓙꓲ ꓟꓬ ꓖꓶ ꓓꓶꓽ ꓖꓴ ꓥ ꓮ ꓡ ꓑꓷ ꓟꓵ ꓬꓲ ꓣ ꓘꓶ ꓟꓵ ꓥ ꓑ ꓫꓬ ꓟꓵ ꓮ ꓙꓲ ꓓꓶꓽ ꓖꓴ ꓬꓲ ꓧꓪ ꓟ ꓓ ꓖꓳ ꓡꓱ ꓥ ꓟꓲ ꓬꓲ ꓟꓶ ꓠꓬ ꓬꓲ ꓫꓴ ꓖꓳ ꓡꓱ ꓥ ꓟꓲ ꓬꓲ ꓟꓽ ꓫꓬ ꓕꓯ ꓬꓲ ꓓꓶꓽ ꓟꓶ ꓕ ꓑꓳꓸ ꓠꓬ ꓮ ꓡꓲ ꓬꓰ ꓬꓰ ꓬꓲ ꓓꓶꓽ ꓟꓶ ꓟ ꓕ ꓑꓳꓸ ꓔꓯ ꓠꓬ ꓦꓲ-ꓡꓲ ꓥꓳꓽ ꓢꓳ ꓠ ꓔ꓾ ꓦꓲ-ꓡꓲ ꓡ ꓞꓳ ꓛꓱꓼ ꓬꓰ ꓠ ꓔ꓾ ꓒꓳꓹ ꓔꓳꓹ ꓠꓬ ꓡꓰ ꓬꓰ ꓫꓬ꓿ ꓖꓳ ꓑꓳꓸ ꓓꓴ ꓖꓳ ꓕꓯ ꓦꓬꓼ ꓠꓬꓲ ꓣꓳ ꓬꓲ ꓪꓽ ꓗꓪ ꓫꓬ ꓟ ꓦꓬꓼ ꓠꓬꓲ ꓪ ꓠꓬ ꓒꓬꓹ ꓦꓲ-ꓡꓲ ꓡ ꓞꓳ ꓓꓵꓽ ꓙꓽ ꓚꓱꓹ ꓟ ꓢꓳ ꓪ꓿ ꓬꓲ-ꓢꓷ-ꓡꓰ ꓡ ꓞꓳ ꓡꓲ ꓬꓰ ꓟꓽ ꓡꓲ ꓬꓰ꓿ ꓬꓲ-ꓢꓷ-ꓡꓰ ꓡ ꓞꓳ ꓥ ꓟꓲ ꓟꓽ ꓡꓲ ꓬꓰ ꓥ ꓒꓬꓹ ꓥ ꓢꓳ ꓪ ꓡꓳ꓿ ꓖꓳ ꓑꓳꓸ ꓓꓴ ꓢꓲꓽ ꓫꓬ ꓕꓳ ꓶ ꓘꓶꓽ ꓫꓵꓽ ꓫꓵꓽ ꓟꓽ ꓙꓳ ꓕꓯ ꓘꓶꓽ ꓫꓵꓽ ꓡꓰ ꓙꓳ ꓕꓯ ꓦꓲ-ꓡꓲ ꓥꓳꓽ ꓗꓪ ꓙꓵꓽ ꓡꓶꓸ ꓟꓽ ꓡꓶꓸ꓾ ꓡꓶꓸ ꓟꓽ ꓡꓶꓸ꓾ ꓒꓬꓽ ꓡꓶꓸ ꓩꓴ ꓥ꓿ ꓖꓳ ꓕꓯ ꓦꓲ-ꓡꓲ ꓥꓳꓽ ꓡꓶꓸ ꓕꓯ ꓮ ꓡꓲ ꓫꓵꓽ ꓡ ꓞꓳ ꓡꓯꓸ ꓡꓶꓸ꓿ ꓬꓲ ꓪꓽ ꓞꓳ ꓪꓴꓽ ꓞꓳ ꓟ ꓮ ꓟꓬ ꓣꓳ ꓐꓯ 70 ꓣꓳ ꓗꓪ ꓐꓰ ꓡꓶꓸ ꓙꓳ꓿ 70 ꓣꓳ ꓗꓪ ꓟ ꓦꓲ-ꓡꓲ ꓥꓳꓽ ꓢꓷꓸ ꓟꓽ ꓢꓷꓸ꓾ ꓟꓽ ꓢꓷꓸ ꓡꓰ ꓡꓶꓸ ꓠꓹ ꓥ꓿ ꓢꓷꓸ ꓟ ꓡꓰ ꓟꓽ ꓞꓲ ꓦꓲ-ꓡꓲ ꓡ ꓞꓳ ꓬꓲ ꓡꓲꓽ ꓒꓰꓼ ꓕꓱ ꓟ ꓢꓷꓸ ꓟꓽ ꓢꓷꓸ꓿ ꓢꓷꓸ ꓡꓳ ꓥ꓿ ꓖꓳ ꓟ ꓠꓲꓽ ꓟꓽ ꓞꓲ ꓢꓲ ꓒꓽ ꓬꓰ-ꓢꓴ ꓡꓻ ꓟ ꓦꓬꓼ ꓠꓬꓲ ꓑꓰꓺ ꓕꓯ ꓬꓲ-ꓢꓷ-ꓡꓰ ꓡ ꓞꓳ ꓕꓱ ꓟ ꓦꓲ-ꓡꓲ ꓡ ꓥꓳꓽ ꓢꓷꓸ ꓟꓽ ꓢꓷꓸ꓿ ꓒꓬꓸ ꓢꓷꓸ ꓖꓳ ꓥꓳ꓿ ꓛꓬ ꓐ ꓥ ꓐ ꓠꓳ ꓚꓬ ꓢꓴ ꓗ-ꓡꓲ-ꓡꓲ ꓟꓵꓽ ꓚꓬ ꓢꓴ ꓖꓽ ꓑꓳ ꓪꓳꓽ ꓑꓳ ꓥ ꓬꓲꓽ ꓟꓶ ꓬꓲꓼ ꓪꓴꓸ ꓒꓬꓸ ꓢꓷꓸ ꓫꓵꓽ ꓡꓰ ꓥꓳ꓿ ꓥ ꓥꓪ ꓧꓪ ꓢꓴ ꓬꓲ ꓢꓷꓸ ꓟꓽ ꓢꓷꓸ꓿ ꓒꓬꓸ ꓢꓷꓸ ꓖꓳ ꓥꓳ ꓥ꓿ ꓦꓲ-ꓡꓲ ꓓꓵꓽ ꓙ ꓚꓱꓹ ꓟ ꓓꓶꓸ ꓗꓷ ꓬꓰ꓿ ꓖꓳ ꓟ ꓑꓶꓸ ꓓꓴ ꓢꓲ ꓒꓽ ꓬꓰ-ꓢꓴ ꓡꓻ ꓟ ꓦꓬꓼ ꓠꓬꓲ ꓗꓪ ꓦ ꓡꓱ ꓚꓱꓹ ꓗꓪ ꓡꓰ ꓠꓲ ꓬꓲ-ꓢꓷ-ꓡꓰ ꓗꓳ ꓣꓳ ꓗꓪ ꓮ ꓟꓬ ꓚꓱꓹ ꓙꓳ꓿ ꓮ ꓟꓲ ꓟꓸ ꓒ ꓐꓯ ꓗꓴ ꓥ꓿ ꓒ-ꓡꓲ-ꓢꓲ ꓙꓳ ꓝꓲ ꓠꓬ ꓫꓵꓽ ꓙꓳ꓿ ꓢ-ꓓꓴ-ꓗꓷ ꓙꓳ ꓕꓯ ꓠꓬꓲꓽ ꓫꓵꓽ ꓕꓱ ꓡꓱ ꓙꓳ ꓥ꓿ ꓔꓲ ꓒ ꓡꓯꓸ ꓟꓬ ꓪꓽ ꓙꓳ꓿ ꓢꓲ ꓒꓽ ꓬꓰ-ꓢꓴ ꓔꓬ ꓕꓯ ꓦꓬꓼ ꓠꓬꓲ ꓪ꓿ ꓔꓲ ꓒ ꓟꓬ ꓪꓽ ꓙꓳ ꓐꓯ꓿ ꓕꓲ ꓪꓽ ꓥ ꓠꓬꓲ ꓪꓽ ꓥ꓿ ꓕꓱ ꓠꓬꓲ ꓪꓽ ꓢꓲ ꓒꓽ ꓬꓰ-ꓢꓴ ꓔꓯ ꓞꓳ ꓦꓲ ꓖꓳ ꓓꓯ ꓖꓳ ꓬꓯꓼ ꓬꓰ ꓟ ꓕꓲ ꓒ ꓬꓰ ꓖꓪ ꓟꓽ ꓖꓴ ꓖꓳ ꓟꓽ ꓚ ꓖꓪ ꓖꓰ ꓟꓽ ꓖꓴ ꓢꓴ ꓕꓯ ꓖꓪ ꓟꓽ ꓚ ꓖꓪ ꓧꓳꓽ ꓓꓯ ꓖꓪ ꓕꓲ ꓡ ꓚ ꓖꓪ ꓕꓲ ꓮꓸ ꓫꓵ ꓑꓶꓸ ꓓꓴ ꓕꓲ ꓗꓷ ꓡꓰ ꓓꓵꓽ ꓙ ꓚꓱꓹ ꓕꓱ ꓟ ꓗꓪ ꓐꓰ ꓓꓵꓽ ꓙ ꓚꓱꓹ ꓕꓱ ꓟ ꓠꓯꓸꓼ ꓗꓪ ꓪꓴꓻ ꓡꓰꓳ꓿ ꓝꓲ ꓮꓽ ꓢꓳ ꓐꓯ ꓔ ꓟ ꓗꓪ ꓢ ꓢ ꓫꓬꓽ ꓫꓬꓽ ꓟ ꓙ ꓖꓴ ꓶꓼ ꓤ ꓧꓶ ꓡ ꓟꓽ ꓧꓶ ꓡ꓿ ꓶꓼ ꓤ ꓛꓲ ꓡ ꓟꓽ ꓛꓲ ꓡ꓿ ꓟꓽ ꓛꓲ ꓡ ꓠꓹ ꓐꓯ ꓛꓲ ꓡꓺꓳ꓿ ꓦꓲ-ꓡꓲ ꓓꓵꓽ ꓙ ꓚꓱꓹ ꓟ ꓓꓵꓽ ꓬꓰꓳ ꓟꓽ ꓥ꓿ ꓖꓳ ꓕꓯ ꓦꓲ-ꓡꓲ ꓓꓵꓽ ꓙ ꓚꓱꓹ ꓟ ꓐꓰ ꓣꓳ ꓢꓲ ꓒꓽ ꓬꓰ-ꓢꓴ ꓟꓸ ꓶ ꓡ ꓟ ꓠꓬ ꓫꓱꓸ ꓧꓪ ꓟꓽ ꓫꓱꓸ ꓧꓪ꓿ ꓢꓲ ꓒꓽ ꓬꓰ-ꓢꓴ ꓬꓲ ꓛꓳꓽ ꓒꓯꓹ ꓐꓴ ꓔꓯ ꓐꓯ ꓖꓶ ꓔꓱꓹ ꓠꓬꓲ ꓟꓲ ꓛꓬ ꓕꓯ ꓫꓵ ꓪ ꓚꓳ ꓡꓳ ꓚꓳ ꓫꓵ ꓪ ꓬꓲ ꓪꓽ ꓧꓳꓽ ꓢꓴ ꓟꓳ ꓢꓴ ꓠꓬ ꓡꓰ ꓗꓹ ꓕꓯ ꓫꓵ ꓗꓪ ꓝꓳꓸ ꓡꓰ ꓬꓰ ꓐꓯ ꓠꓬꓲ ꓜꓲ ꓟꓽ ꓙꓳ ꓡꓳ꓿ ꓠꓴ ꓪꓽ ꓠꓬ ꓖꓳ ꓡꓱ ꓕꓽ ꓬꓰ꓾ ꓠꓴ ꓪꓽ ꓠꓬ ꓡꓰ ꓬꓰ ꓣꓱꓽ ꓙ꓿ ꓠꓴ ꓪꓽ ꓥꓪ ꓗꓴꓷꓼ ꓗꓪ ꓞꓳ ꓪꓴꓽ ꓬꓲꓼ ꓠꓲꓹ ꓫꓵ ꓠꓬ ꓡꓰ ꓬꓰ ꓐꓯ ꓣꓱꓽ ꓙ ꓢꓴ꓿ ꓮ ꓟꓶ ꓣꓳ ꓘꓴ ꓣꓳ ꓞꓳ ꓕꓱ ꓡꓱ ꓬꓲ ꓔꓯ ꓟꓲ ꓬꓲ ꓔꓯ ꓮ ꓡꓳ ꓟꓸ ꓒ ꓓꓽ ꓟ ꓣꓱꓽ ꓫꓬ ꓟ ꓠꓴ ꓦꓴ ꓦ ꓟ ꓬꓲ ꓧꓶ ꓟꓽ ꓓ ꓟꓽ ꓢ ꓬꓰ ꓠꓴ ꓥꓪ ꓠꓬ ꓟꓸ ꓒ ꓓꓽ ꓟ ꓘꓴ ꓥ ꓪꓰ ꓙꓳ ꓟ ꓙꓳ꓿ ꓥꓪ ꓔꓯ ꓠꓬ ꓣꓯ-ꓪ-ꓣꓯ ꓐꓯ ꓟ ꓕꓽ ꓟꓲ ꓓꓰ ꓥ ꓕꓱ ꓟ ꓶ ꓘꓴ ꓥ ꓐꓯ ꓟ ꓙꓳ ꓟ ꓙꓳ꓿ ꓢꓴ ꓟꓽ ꓢꓷꓸ ꓡꓰ ꓟꓽ ꓙꓳ ꓟ ꓠꓴ ꓮ ꓠꓽ ꓡ ꓛꓱ ꓕꓲ ꓫꓵꓽ ꓢꓴ ꓕꓲ ꓫꓵꓽ ꓫꓵꓽ ꓟ ꓬꓰ ꓡꓰ ꓗ ꓥꓪ ꓮ ꓕꓯ ꓟ ꓕꓯ ꓫꓵꓽ ꓠꓴ ꓡ ꓧꓶ ꓠꓯ ꓐꓲ ꓫꓵꓽ ꓟ ꓪ ꓖꓪ ꓗꓷ ꓡꓰ ꓗ ꓔꓱꓹ ꓕꓽ ꓶꓻ ꓙꓬ ꓡꓯ ꓙꓬ ꓡꓯ ꓟꓽ ꓥ꓾ ꓖꓪ ꓗꓷ ꓞꓹ ꓠꓹ ꓞꓹ ꓟꓽ ꓥ꓿ ꓬꓲ ꓘꓴ ꓠꓯꓸ ꓔꓱꓹ ꓬꓰ ꓚꓲ ꓡꓯꓼ ꓟ ꓪꓴꓻ ꓠꓽ ꓓꓳ ꓔꓲ ꓡꓰ ꓠꓹ ꓔꓳꓹ ꓫꓱ ꓙꓳ ꓛꓬ ꓘꓳ ꓡꓰ ꓟ ꓖ ꓧꓶ ꓜꓲꓽ ꓠꓬꓲ ꓖꓪ ꓚ ꓪ ꓫꓵ ꓐꓴ ꓓꓳ ꓮꓸ ꓫꓵ ꓐꓱ ꓥ꓿ ꓟꓲ ꓓꓳ ꓮ ꓠꓴ ꓗꓪ ꓑꓳꓸ ꓫꓵ ꓠꓬꓲ ꓔ ꓖꓴ ꓕꓲ ꓚꓬ ꓗꓷ ꓔ ꓟ ꓠꓴ ꓟꓬꓱꓽ ꓙ ꓒꓯꓹ ꓠꓬꓲ ꓔ ꓟꓽ ꓓ ꓬꓰ ꓠꓴ ꓟꓵꓽ ꓡꓳꓸ ꓒ ꓟꓽ ꓢꓸ ꓢꓸ ꓠꓴ ꓒ ꓓꓯ ꓖꓳ ꓛꓰ ꓪ ꓟ ꓠꓴ ꓟ ꓟꓽ ꓟꓯꓸ ꓢꓸ ꓥ ꓠꓴ꓿ ꓮ ꓟꓽ ꓟꓯꓸ ꓢꓸ ꓠꓴ ꓟ ꓟꓸ ꓒ ꓓꓽ ꓟꓽ ꓟꓯꓸ ꓢꓸ꓿ ꓮ ꓕꓯ ꓟ ꓮ ꓡ ꓞꓳ ꓡ ꓞꓳ ꓬꓲ ꓠꓴ ꓟ ꓮ ꓡ ꓞꓳ ꓡ ꓥ ꓢꓲ ꓒꓽ ꓬꓰ-ꓢꓴ ꓚꓳ ꓥꓪ ꓬꓲ ꓫꓬꓹ ꓬꓲ ꓬꓲ ꓖꓶ ꓔꓲ ꓥꓪ ꓠꓴ ꓟ ꓮ ꓔꓯ ꓔ ꓬꓲ ꓔꓲ ꓥꓪ ꓠꓴ ꓟ ꓝꓲ ꓓꓴ ꓞꓲ ꓠꓬꓲ ꓪꓽ ꓡꓯ ꓖꓶ ꓬꓲ ꓔꓯ ꓔ ꓬꓲ ꓔꓲ ꓥꓪ ꓕꓱ ꓠꓽ ꓗꓹ ꓟ ꓠꓬꓲ ꓔ ꓖꓴ ꓕꓲ ꓪꓴꓽ ꓧꓪ ꓛꓬ ꓥ꓿ ꓮꓸ ꓫꓵ ꓢꓯꓸ ꓢꓯꓸ ꓙꓰ ꓗꓷ ꓟ ꓶ ꓟ ꓟꓯꓻ ꓔꓯ ꓬꓰ ꓒ ꓔꓶ ꓕꓯ ꓟ ꓕꓲ ꓐꓯ ꓔꓲ ꓪ ꓥꓳ꓿ ꓕꓲ ꓐꓯ ꓔꓲ ꓪ ꓥꓳ꓿ ꓠꓻ ꓕꓲ ꓒꓴ ꓟ ꓬꓲ ꓛꓳ ꓙꓳ ꓔ ꓬꓲ ꓛꓳ ꓬꓲ ꓛꓳ ꓥ ꓒꓲ ꓕꓱ ꓠꓴ ꓬꓲ ꓛꓳ ꓠꓬ ꓕꓯ ꓥ ꓠꓴ ꓔꓯ ꓗꓷ ꓢꓲ ꓠꓯꓹ ꓥꓳ ꓓꓴ ꓟ ꓕꓲ ꓫꓵ ꓬꓰ ꓥ ꓕꓲ ꓫꓵ ꓛꓬ ꓓꓳ ꓑꓳ ꓕꓲ ꓛꓬ ꓫꓵ ꓮ ꓕꓲ ꓐꓯ ꓔꓲ ꓥꓳ꓿ ꓠꓲꓹ ꓟꓲ ꓠꓲꓹ ꓟꓲ ꓣꓳ ꓦꓬꓼ ꓠꓬ ꓑꓰ ꓡ ꓕꓯ ꓘꓴ ꓞꓳ ꓪ ꓕꓱ ꓟ ꓬꓰ ꓕꓯ ꓓ꓿ ꓟꓸ ꓒ ꓠꓴ ꓪꓽ ꓠꓴ ꓠꓬ ꓟꓸ ꓟꓲ ꓠꓬ ꓚ ꓓ ꓠꓴ ꓘꓶꓽ ꓫꓵꓽ ꓖꓶ ꓟꓽ ꓓ꓿ ꓟꓸ ꓒ ꓓꓽ ꓟ ꓟꓲ ꓢ ꓥ꓿ ꓮ ꓡꓲ ꓟ ꓟ ꓐꓯ ꓔꓬ꓿ ꓮ ꓟ ꓐꓯ ꓔꓬ꓿ ꓮ ꓟꓶ ꓣꓳ ꓦꓬꓼ ꓠꓬꓲ ꓙꓳˍ ꓟ ꓙꓳˍ ꓔꓯ ꓮ ꓡꓳ꓿ ꓠꓬꓲ ꓟꓽ ꓓ ꓡꓯ ꓗ ꓫꓬꓹ ꓫꓬꓹ ꓢ ꓢ ꓬꓲ ꓗꓷ ꓔꓬ ꓟ ꓣꓳ ꓠꓬꓲ ꓗꓪ ꓠꓬꓲ ꓢꓲ ꓘꓰꓼ ꓙꓲ ꓘꓶꓻ ꓡꓶ ꓮ ꓗ ꓟ ꓞꓲ ꓔꓶ ꓔꓶ ꓔ ꓟ ꓫꓵ ꓗꓷ ꓡꓰ ꓖꓴ ꓥ ꓟ ꓥ꓿ ꓥ ꓟ ꓥ꓿ ꓥꓳ꓿ ꓮ ꓕꓲ ꓗꓷ ꓡꓰꓳ꓿ ꓮ ꓕꓲ ꓗꓷ ꓡꓰ ꓣꓳ ꓢꓲ ꓤ ꓣꓱꓽ ꓢꓴ ꓣꓳ ꓛꓳ ꓢꓴ ꓪꓴꓻ ꓟ ꓮ ꓡꓲ ꓗ ꓑ ꓢ ꓗꓷ ꓡꓰꓳ ꓠ ꓗꓹ ꓮ ꓡꓲ ꓕꓲ ꓫꓵ ꓖꓲ ꓓꓳ ꓥ ꓕꓲ ꓓꓻ ꓗꓪ ꓕꓲ ꓮ ꓡꓲ ꓟ ꓔꓯ ꓖꓼ ꓓꓳ ꓥ ꓟꓲ ꓠꓬꓲ ꓫꓵꓽ ꓔꓯ ꓖꓼ ꓓꓳ ꓥ꓾ ꓬꓲ ꓫꓵꓽ ꓫꓵꓽ ꓔꓯ ꓖꓼ ꓓꓳ ꓥ꓾ ꓬꓲ ꓫꓵꓽ ꓫꓵꓽ ꓔꓯ ꓖꓼ ꓓꓳ ꓥ ꓕꓲ ꓐꓰ ꓫꓵꓽ ꓓꓽ ꓟ ꓖꓪ ꓢꓴ ꓡꓯ ꓕꓲ ꓓꓻ ꓡꓯ ꓪ ꓙꓳ ꓟ ꓮ ꓕꓯ ꓟ ꓑꓳꓸ ꓓꓴ ꓣꓳ ꓦ ꓡꓱ ꓢꓴ ꓐꓴ ꓠꓬ ꓟꓬꓽ ꓠꓬꓲ ꓠꓬ ꓟꓶ ꓢ ꓠꓬ ꓠꓽ ꓐꓲ ꓐꓲ ꓮꓸ ꓟꓶ ꓖꓼ ꓘꓳ ꓚꓬꓹ ꓟ ꓬꓲ ꓚꓳ ꓡꓳ ꓠꓽ ꓚꓳ ꓡꓳ ꓕꓲ ꓚꓬ ꓖꓳ ꓡꓯ ꓕꓯ ꓦ ꓮ ꓡꓲ ꓑꓰ ꓟ ꓠꓹ ꓫꓵ ꓑꓳꓸ ꓓꓴ ꓣꓳ ꓚꓬ ꓖꓪ ꓕꓲ ꓟꓬ ꓜꓲꓽ ꓙꓳ ꓬꓰ ꓠꓴ ꓮ ꓡꓲ ꓖꓼ ꓖꓴ ꓓ ꓥꓳ꓿ ꓥꓪ ꓑꓳꓸ ꓓꓴ ꓝꓲ ꓓꓴ ꓒꓳ-ꓡꓳ ꓠꓬ ꓥꓪ ꓗꓴ ꓚꓱꓹ ꓡꓳ ꓐꓯ ꓟ ꓥ꓿ ꓖꓳ ꓟ ꓔꓯ ꓓꓵꓽ ꓙꓽ ꓠꓬꓲ ꓣꓳ ꓢꓲ ꓒꓽ ꓬꓰ-ꓢꓴ ꓔꓯ ꓫꓬꓽ ꓫꓬꓽ ꓢ ꓢ ꓟꓳ ꓓ꓿ ꓮ ꓟꓶ ꓣꓳ ꓦꓬꓼ ꓠꓬꓲ ꓗꓪ ꓟꓸ ꓒ ꓓꓽ ꓟ ꓒ ꓠꓬꓲ ꓫꓵꓽ ꓘꓶꓻ ꓡꓶ ꓟꓴ ꓟꓽ ꓐꓯ ꓪ ꓡꓰ ꓥ꓿ ꓬꓲ ꓪꓰ ꓡ ꓗꓷ ꓔ ꓟ ꓗꓷ ꓟꓽ ꓓꓯ ꓓꓯ ꓗꓷ ꓔ ꓐꓯ ꓮ ꓡꓲ ꓗꓷ ꓡ ꓪꓽ ꓘꓴ ꓙꓲ ꓟ ꓟꓸ ꓒ ꓓꓯ ꓓꓻ ꓪ ꓐꓯ꓿ ꓥꓪ ꓟꓲ ꓘꓴ ꓙꓳ ꓥꓪ ꓓꓯ ꓥꓪ ꓐꓯ ꓔ ꓟ ꓕꓲ ꓬꓰ ꓮ ꓡꓲ ꓗꓷ ꓡ ꓪꓽ ꓘꓴ ꓙꓲ ꓟ ꓘꓹ ꓡꓳ꓿ ꓢꓲ ꓒꓽ ꓬꓰ-ꓢꓴ ꓮ ꓡꓲ ꓗꓹ ꓢ-ꓘꓰ-ꓬꓴ ꓠꓴ ꓢꓲ ꓜꓲ ꓕꓲ ꓫꓵ ꓓꓯ ꓬꓰ ꓔꓬ ꓢꓲ ꓒꓽ ꓬꓰ-ꓢꓴ ꓮ ꓟꓳ ꓡꓰ ꓕꓯ ꓢꓲ ꓒꓽ ꓬꓰ-ꓢꓴ ꓡꓰ ꓐꓯ ꓛꓰꓹ ꓟ ꓛꓰꓹ ꓔꓯ ꓢ-ꓘꓰ-ꓬꓴ ꓠꓲꓹ ꓟꓲ ꓥꓪ ꓠꓴ ꓦꓬꓼ ꓖꓬ ꓥ ꓐꓯ ꓟ ꓥ꓿ ꓐꓯ ꓟ ꓐꓯ ꓐꓯ ꓡꓳ꓿ ꓮ ꓟꓶ ꓕꓲ ꓧꓪ ꓕꓲ ꓧꓪ ꓣꓳ ꓟꓸ ꓒ ꓡ ꓕꓲ ꓘꓴ ꓕꓽ ꓘꓴ ꓦꓲ ꓟ ꓠꓴ ꓐꓯ ꓟ ꓜꓳ ꓧꓶ ꓟ ꓡ ꓦꓴ ꓟ ꓥꓪ ꓬꓲ ꓟꓬꓱ ꓘꓴ ꓟ ꓜꓳ ꓬꓲ ꓟ ꓡ ꓦꓴ ꓟ ꓬꓲ ꓟꓬꓱ ꓟ ꓐꓯ ꓥ ꓐꓯ ꓟ ꓛꓲ ꓮ ꓣꓳ ꓡꓯ ꓶ ꓙꓽ ꓟ ꓢꓲ ꓜꓳ ꓟ ꓙꓬ ꓖꓪ ꓕꓲ ꓕꓷ ꓩꓴ ꓩꓴ ꓕꓽ ꓟꓲ ꓫꓵ ꓕꓶꓻ ꓡ ꓟ ꓢ ꓕꓷ ꓛꓪ ꓡ ꓥ ꓟ ꓢꓲ ꓟ ꓥ꓿ ꓢꓲ ꓒꓽ ꓬꓰ-ꓢꓴ ꓠꓬ ꓡꓰ ꓥ ꓬꓲ ꓣꓳ ꓡꓯ ꓟꓸ ꓗꓷ ꓔꓲ ꓟ ꓬꓲ ꓡ ꓞꓳ ꓣꓳ ꓟ ꓬꓲ ꓞꓳ ꓙꓳ ꓟ ꓡꓰ ꓥ ꓜꓽ ꓜꓲꓽ ꓢ ꓜꓽ ꓜꓲꓽ ꓟꓽ ꓢ ꓫꓬꓻ ꓫꓬꓻ ꓟꓳ ꓓ ꓡꓳ꓿ ꓐꓹ ꓐ ꓪꓴ-ꓢ ꓢ ꓣꓳ ꓕꓲ ꓗꓳꓹ ꓓꓵ ꓠꓲꓹ ꓟ ꓟ ꓬꓲ ꓔꓯ ꓟꓳ ꓓ ꓟꓳ ꓟꓽ ꓓ꓿ ꓢ ꓣꓳ ꓕꓲ ꓗꓳꓹ ꓓꓵ ꓘꓴ ꓠꓯꓸ ꓗꓪ ꓐꓰ ꓣꓳ ꓔꓯ ꓟꓳ ꓖꓶ ꓡ ꓟ ꓫꓵ ꓟꓳ꓿ ꓠꓵ ꓠꓲꓹ ꓙꓳ ꓟꓽ ꓙꓳ꓿ ꓙꓳ ꓟꓽ ꓙꓳ꓿ ꓠꓵ ꓠꓲꓹ ꓙꓳ ꓡꓳ꓿ ꓫꓵꓻ ꓡ ꓟ ꓙꓳ ꓟꓽ ꓙꓳ꓿ ꓠꓴ ꓟ ꓙꓳ ꓟꓽ ꓙꓳ꓿ ꓥ ꓙ ꓙꓳ ꓟ ꓙꓳ ꓟꓽ ꓙꓳ꓿ ꓕꓲ ꓗ ꓕꓲ ꓟꓵ ꓑꓰ ꓕꓯ ꓟꓸ ꓒꓳ ꓥꓪ ꓠꓴ ꓪꓴ-ꓢ ꓟꓬꓱꓽ ꓬꓰ ꓟ ꓠꓽ ꓠꓽ ꓚ ꓗꓪ ꓟꓽ ꓫꓵ ꓟ ꓥꓪ ꓠꓴ ꓠꓽ ꓬꓲ ꓔꓶ ꓩꓴ ꓟ ꓮ ꓡꓲ ꓩꓴ ꓥꓪ ꓠꓴ ꓠꓽ ꓑꓳꓹ ꓬꓲ ꓔꓯ ꓔꓯ ꓡ ꓒꓬꓹ ꓔꓯ ꓔꓯ ꓐꓯ ꓩꓴ ꓟ ꓠꓴ ꓦ ꓡꓱ ꓟꓽ ꓦ ꓡꓱ ꓗꓹ ꓗꓹ ꓦ ꓬꓲ ꓶ ꓙꓳ꓿ ꓥꓪ ꓠꓴ ꓠꓽ ꓕꓲ ꓬꓰ ꓫꓴ ꓟ ꓔꓯ ꓔꓯ ꓩꓴ ꓫꓴ ꓟ ꓗꓷ ꓟꓲ ꓓꓳ ꓧꓪ ꓬꓰ ꓥ꓿ ꓢꓲ ꓒꓽ ꓬꓰ-ꓢꓴ ꓬꓲ ꓡ ꓒꓬꓹ ꓔꓯ ꓔ ꓬꓲ ꓟꓯꓼ ꓕꓲ ꓐꓴ ꓧꓳꓽ ꓔ꓿ ꓮ ꓕꓲ ꓧꓳꓽ ꓔ ꓥꓳ꓿ ꓢ ꓘꓰꓻ ꓦꓬꓼ ꓖꓬ ꓕꓲ ꓑꓳꓹ ꓞꓳ ꓔꓬ ꓓꓶꓽ ꓠ ꓓꓶꓽ ꓬꓰ ꓠꓬꓲ ꓠꓴ ꓩꓴ ꓟꓬ ꓙꓳ ꓢꓴ ꓐꓱ ꓶ ꓐꓯ ꓢꓲ ꓒꓽ ꓬꓰ-ꓢꓴ ꓮ ꓕꓲ ꓠꓬ ꓟꓽ ꓐꓯ ꓥ꓿ ꓢꓲ ꓒꓽ ꓬꓰ-ꓢꓴ ꓡ ꓕꓯ ꓑ ꓫꓬꓼ ꓗꓹ ꓛꓲ ꓟꓽ ꓗꓹ ꓛꓲ꓿ ꓢꓲ ꓒꓽ ꓬꓰ-ꓢꓴ ꓡ ꓕꓯ ꓠꓵꓻ ꓠꓲꓹ ꓔꓯ ꓖꓶ ꓡ ꓟꓽ ꓔꓯ ꓖꓶ ꓡ꓿ ꓫꓵꓸ ꓤ ꓠꓲꓹ ꓔꓯ ꓖꓶ ꓡ ꓟꓽ ꓔꓯ ꓖꓶ ꓡ꓿ ꓔꓯ ꓖꓶ ꓡ ꓡꓳ꓿ ꓮꓸ ꓫꓵ ꓑꓶꓸ ꓓꓴ ꓬꓲ ꓠꓯꓸꓼ ꓗꓪ ꓬꓰ ꓡꓰ ꓐꓯ ꓥꓪ ꓠꓯꓸꓼ ꓗꓪ ꓟꓽ ꓔꓬ ꓐꓯ꓾ ꓢꓲ ꓒꓽ ꓠꓯꓸꓼ ꓗꓪ ꓟꓽ ꓔꓬ ꓐꓯ꓿ ꓢꓳ-ꓣꓲ ꓥꓪ ꓔꓯ ꓖꓴ ꓙꓽ ꓥꓪ ꓐꓯ꓾ ꓢꓲ ꓒꓽ ꓬꓰ-ꓢꓴ ꓠꓬ ꓥꓪ ꓠꓯꓸꓼ ꓗꓪ ꓟꓲ ꓐꓹ ꓐ ꓔꓬ ꓡꓳ ꓐꓯ ꓟ ꓥ꓿ ꓥꓪ ꓟꓲ ꓟ ꓠꓯꓸꓼ ꓗꓪ ꓔꓬ ꓐꓯ꓿ ꓮꓽ ꓢꓳ ꓐꓯ ꓟ ꓫꓱ ꓬꓲ ꓪꓽ ꓠꓬ ꓕꓲ ꓧꓶꓹ ꓕꓲ ꓑ ꓥ ꓟ ꓥ꓿ ꓢ ꓣꓳ ꓕꓲ ꓗꓳꓸ ꓓꓵꓽ ꓟ ꓕꓲ ꓧꓶꓹ ꓕꓲ ꓑ ꓥꓳ꓿ ꓖꓳ ꓟ ꓕꓲ ꓡꓯ ꓢꓲ ꓒꓽ ꓬꓰ-ꓢꓴ ꓣꓳ ꓔꓯ ꓡꓰ ꓐꓯ ꓔ꓾ ꓠꓬꓲꓸ ꓟꓲ ꓥ ꓟꓲ ꓥꓪ ꓠꓴ ꓪꓽ ꓔꓯ ꓝꓲ ꓩꓴ ꓥꓳ꓾ ꓠꓴ ꓪꓽ ꓐꓰ ꓥꓪ ꓠꓬ ꓕꓲ ꓧꓶꓹ ꓕꓲ ꓑ ꓐꓯ꓿ ꓮ ꓟ ꓓ ꓟ ꓥ꓿ ꓟꓲ ꓠꓯ ꓑꓶꓸ ꓗꓪ ꓛꓲ ꓟꓸ ꓬꓰ ꓮꓸ ꓫꓵ ꓑꓶꓸ ꓓꓴ ꓐꓯ ꓥꓪ ꓠꓬ ꓠꓴ ꓪꓽ ꓐꓰ ꓮ ꓡꓲ ꓬꓰ ꓐꓯ ꓔꓬ ꓡꓳ꓿ ꓲ-ꓟ-ꓠꓴ-ꓡꓲ ꓣꓳ ꓠꓯꓸꓼ ꓗꓪ ꓔꓬ ꓡꓳ꓿ ꓣꓳ ꓢꓲ ꓒꓽ ꓬꓰ-ꓢꓴ ꓗꓪ ꓐꓰ ꓧꓹ ꓬꓰ ꓕꓯ ꓣꓳ ꓔꓯ ꓪꓴ-ꓢ ꓢꓯꓼ ꓪꓽ ꓙꓳ ꓟꓽ ꓙꓳ꓿ ꓟꓽ ꓙꓳ꓿ ꓥꓪ ꓑꓶꓸ ꓓꓴ ꓟꓶ ꓟ ꓦꓬꓼ ꓠꓬꓲ ꓗꓪ ꓘꓴ ꓜꓲ ꓞꓳ ꓟꓬꓹ ꓟ ꓗꓪ ꓠꓬ ꓬꓰ-ꓢꓴ ꓘꓴ ꓜꓲ ꓞꓳ ꓟꓽ ꓒꓬꓱꓼ ꓔꓬꓳ꓿ ꓟꓲ ꓠꓯ ꓡ ꓞꓳ ꓢ-ꓟ-ꓘꓳ ꓘ-ꓡ ꓐꓯ ꓟ ꓥ꓿ ꓟꓲ ꓠꓯ ꓘꓴ ꓜꓲ ꓞꓳ ꓒꓬꓱꓼ ꓔꓬ꓿ ꓮꓸ ꓫꓵ ꓐꓴ ꓡ ꓬꓲ ꓢꓲ ꓒꓽ ꓬꓰ-ꓢꓴ ꓔꓯ ꓝꓸ ꓔꓬ ꓟꓽ ꓝꓸ ꓔꓬ꓿ ꓪꓽ ꓩꓴ ꓟꓬ ꓕꓲ ꓧꓪꓹ ꓕꓯ ꓐꓯ ꓤ ꓞꓳ ꓤ ꓖꓴ ꓡꓯꓸ ꓠꓬꓲꓽ ꓪꓽ ꓟ ꓖꓪ ꓙꓱ ꓧꓪ ꓙꓳ꓿ ꓮꓸ ꓣꓳ ꓛꓳ ꓒꓯꓹ ꓣꓳ ꓠꓬꓲꓽ ꓪꓽ ꓟ ꓮꓸ ꓫꓵ ꓟꓬꓱꓽ ꓬꓰ ꓦꓲ ꓠꓬ ꓑ ꓢꓳꓽ ꓗꓪ ꓢꓲ ꓡꓯꓼ ꓓꓰ ꓠꓲ ꓖꓪ ꓙꓱ ꓧꓪ ꓙꓳ꓿ ꓮ ꓡꓯ ꓠꓬ ꓕꓲ ꓧꓪ ꓐꓯ ꓮ ꓟꓬꓽ ꓒ ꓬꓲ ꓓꓳ ꓐ ꓐꓯ ꓮ ꓟꓬꓽ ꓒ ꓬꓰ ꓟ ꓐ ꓕꓲ ꓟ ꓟꓬ ꓗꓪ ꓙꓽ ꓥ꓿ ꓮ ꓘꓶꓸ ꓔꓶ ꓡꓰ ꓟꓬ ꓥꓪ ꓞꓳ ꓔꓴ ꓠꓬ ꓪ ꓐ ꓐꓯ ꓥꓪ ꓞꓳ ꓔꓴ꓿ ꓮ ꓡꓯ ꓕꓲ ꓧꓪ ꓐꓯ ꓥꓪ ꓞꓳ ꓔꓴ ꓪ ꓬꓰ ꓕꓯ ꓬꓰ ꓕꓯ ꓬꓰ ꓑ ꓢꓳꓽ ꓗꓪ ꓢꓲ ꓡꓯꓼ ꓠꓬꓲ ꓟ ꓓ ꓢ ꓞꓲ ꓗꓳ ꓟꓬꓱꓽ ꓬꓰ ꓡꓲ ꓞꓲ ꓗꓳ ꓬꓰ ꓑꓳ ꓗꓷ ꓢꓯꓼ ꓬꓰ ꓮ ꓡꓲ ꓗꓷ ꓥ ꓦꓶ ꓮ ꓟꓬ ꓟꓽ ꓪ꓿ ꓮ ꓡꓲ ꓬꓰ ꓮ ꓣꓳ ꓠꓬꓲ ꓪꓽ ꓟꓸ ꓒ ꓬꓰ ꓟꓸ ꓒ꓿ ꓮ ꓕꓯ ꓬꓰ ꓠꓬꓲ ꓪꓽ ꓟꓸ ꓟꓬꓱꓽ ꓢꓴ ꓬꓰ ꓣꓳ ꓟꓸ ꓟꓬꓱꓽ ꓢꓴ ꓬꓰ ꓕꓯ ꓞꓲ ꓞꓲ ꓑ ꓢꓳꓽ ꓗꓪ ꓢꓲ ꓡꓯꓼ ꓙꓰ ꓘꓴ ꓞꓳ ꓓꓽ ꓟ ꓒꓬꓱꓼ ꓡꓳ꓿ ꓐꓳ ꓦꓶ ꓐꓳ ꓡꓳ꓿ ꓮ ꓟꓶ ꓟ ꓦꓬꓼ ꓠꓬꓲ ꓪ ꓪꓴ-ꓢ ꓟꓬꓱꓽ ꓙꓬ ꓐꓯ ꓦꓲ ꓠꓬꓲ ꓚꓲ ꓛꓬ ꓟꓬꓱꓽ ꓬꓰ ꓢꓴ ꓙꓳˍ ꓟ ꓙꓳˍ꓾ ꓙꓳˍ ꓟ ꓙꓳˍ꓿ ꓑꓳ ꓕꓳ ꓢꓴ ꓟꓽ ꓙꓳ ꓟ ꓬꓰ ꓙꓳˍ ꓥꓳ꓿ ꓮꓸ ꓫꓵ ꓐꓴ ꓓꓴ ꓬꓲ ꓢꓲ ꓒꓽ ꓬꓰ-ꓢꓴ ꓔꓯ ꓔꓯ ꓢꓴ ꓦꓲ ꓬꓰ ꓔꓬ ꓟꓽ ꓥ꓿ ꓬꓲ ꓚꓲ ꓛꓬ ꓬꓲ ꓓꓵꓽ ꓙ ꓚꓱꓹ ꓙꓳˍ꓿ ꓖꓳ ꓡꓱ ꓥ ꓟꓲ ꓝꓲ ꓓꓴ ꓒꓳ-ꓡꓳ ꓡꓰ ꓐꓯ ꓥꓪ ꓗꓳ ꓚꓱꓹ ꓡꓳ꓿ ꓠꓴ ꓪꓽ ꓠꓬ ꓢꓲ ꓒꓽ ꓬꓰ-ꓢꓴ ꓠꓯꓸꓼ ꓗꓪ ꓙꓳˍ ꓟ ꓫꓬꓽ ꓫꓬꓽ ꓢ ꓢ ꓓꓵꓽ ꓙ ꓚꓱꓹ ꓖꓳ ꓟ ꓖꓳ ꓔꓯ ꓛꓳ ꓕꓱ ꓡꓱ ꓐꓯˍ ꓥ꓿ ꓮ ꓟꓶ ꓓꓵꓽ ꓙ ꓠꓬꓲ ꓘꓴ ꓞꓳ ꓘꓳ-ꓡꓲ-ꓕꓳ ꓗꓪ ꓮ ꓡꓲ ꓗ ꓫꓬꓽ ꓫꓬꓽ ꓗ ꓘꓳ-ꓡꓲ-ꓕꓳ ꓡꓳ ꓒꓱ ꓕꓱ ꓟ ꓠꓬ ꓟꓶ ꓢ ꓔꓯ ꓔꓯ ꓠꓬꓲ ꓪꓴꓸ ꓐꓰ ꓠꓬ ꓚꓲ ꓟꓽ ꓫꓱ ꓫꓱ ꓗ ꓒ-ꓕ-ꓬ ꓫꓱ ꓫꓱ ꓗ ꓦ ꓓꓬ ꓫꓱ ꓫꓱ ꓗ ꓮꓸ ꓫꓵ ꓡ ꓞꓳ ꓗꓪ ꓐꓲ ꓓ ꓖꓴ꓾ ꓓꓵꓽ ꓙ ꓚꓱꓹ ꓦꓬꓼ ꓜꓲꓽ ꓖꓴ ꓔꓳ ꓐꓲ ꓓ ꓖꓴ꓿ ꓘꓳ-ꓡꓲ-ꓕꓳ ꓫꓵꓽ ꓪꓴ ꓠꓱꓸ ꓐꓯꓼ ꓟꓽ ꓙꓳ ꓫꓵꓽ ꓫꓵꓽ ꓪꓴ ꓕꓲ ꓟ ꓕꓲ ꓠꓬꓲ ꓟ ꓙꓳ ꓮꓸ ꓫꓵ ꓙꓳ ꓠꓽ ꓝꓲ ꓟ ꓘꓳ-ꓡꓲ-ꓕꓳ ꓗꓪ ꓕꓲ ꓘꓳ-ꓡꓲ-ꓕꓳ ꓔꓱꓹ ꓠꓬꓲ ꓕꓯ ꓮꓸ ꓫꓵ ꓙꓳ꓾ ꓮꓸ ꓫꓵ ꓙꓳ꓿ ꓗꓪ ꓡꓯꓽ ꓘꓳ ꓟ ꓗꓪ ꓙꓳ ꓝꓮꓲ ꓠꓬ ꓮꓸ ꓫꓵ ꓙꓳ ꓬꓰ꓿ ꓥꓳꓽ ꓫꓵꓽ ꓟꓽ ꓑꓰ ꓧꓶꓸ ꓕꓯ ꓕꓲ ꓦꓲ ꓡ ꓞꓳ ꓘꓴꓽ ꓠꓯꓸꓼ ꓗꓪ ꓗꓸ ꓢ ꓔꓳ ꓓꓴ ꓕꓲ ꓟ ꓙꓳ꓿ ꓬꓲ ꓟꓽ ꓣꓳ ꓬꓲ ꓟꓽ ꓟꓽ ꓤ ꓔꓯ ꓣꓳ ꓢꓴ ꓗꓪ ꓙꓳ꓿ ꓮ ꓣꓳ ꓡꓲ ꓢꓴ ꓐꓯ ꓕꓲ ꓠꓬ ꓒꓵꓽ ꓒ ꓟꓽ ꓚꓰꓼ ꓫꓴ ꓐꓯ ꓟꓽ ꓥ ꓕꓲ ꓫꓵ ꓖꓪ ꓙꓳ꓿ ꓝꓮꓲ ꓠꓬ ꓥꓳꓽ ꓫꓵꓽ ꓥꓳꓽ ꓙꓲꓽ ꓕꓱ ꓟ ꓥ ꓟꓲ ꓙꓳ꓿ ꓮ ꓟꓶ ꓣꓳ ꓦꓬꓼ ꓠꓬꓲ ꓗꓪ ꓥꓳꓽ ꓫꓵꓽ ꓥꓳꓽ ꓙꓲꓽ ꓕꓱ ꓟ ꓙꓳ ꓟꓽ ꓙꓳ꓿ ꓙꓳ ꓟꓽ ꓙꓳ꓿ ꓥꓳꓽ ꓫꓵꓽ ꓥꓳꓽ ꓙꓲꓽ ꓟꓽ ꓙꓳ ꓠꓬ ꓢꓲꓽ ꓫꓬ ꓟ ꓟꓽ ꓙꓳ ꓐꓯ ꓢꓴ ꓙꓳ꓿ ꓙꓳ꓿ ꓢꓲꓽ ꓫꓬ ꓟꓽ ꓙꓳ ꓕꓯ ꓠꓴ ꓫꓬꓼ ꓟꓬ ꓚꓱꓸ ꓟ ꓟ ꓟꓽ ꓙꓳ ꓦꓰ ꓐꓯ ꓢꓴ ꓙꓳ ꓟꓽ ꓙꓳ꓿ ꓔꓯ ꓮ ꓕꓯ ꓟꓶ ꓢ ꓖꓶ ꓣꓳ ꓧꓶ ꓟꓳꓻ ꓡꓰ ꓖꓳ ꓡꓳ꓿ ꓥꓪ ꓛꓳꓽ ꓗꓴꓸ ꓟ ꓥꓪ ꓟꓽ ꓙꓳ ꓒ꓿ ꓢꓲ ꓒꓽ ꓬꓰ-ꓢꓴ ꓡꓰ ꓐꓯ꓾ ꓢꓲ ꓒꓽ ꓬꓰ-ꓢꓴ ꓙꓳ ꓕꓯ ꓐꓹ ꓐ ꓙꓳ ꓟꓽ ꓙꓳ꓿ ꓢꓲꓽ ꓫꓬ ꓟ ꓙꓳ ꓟꓽ ꓙꓳ꓿ ꓙꓳ ꓡꓳ꓿ ꓙꓳ ꓡꓳ꓿ ꓠꓴ ꓢꓲ ꓒꓽ ꓬꓰ-ꓢꓴ ꓔꓯ ꓙꓲˍ ꓟꓽ ꓙꓲˍ꓿ ꓙꓲˍ ꓥꓳ꓿ ꓠꓴ ꓢꓲ ꓒꓽ ꓬꓰ-ꓢꓴ ꓔꓯ ꓘꓴ ꓣꓳ ꓟꓽ ꓘꓴ ꓣꓳ꓿ ꓘꓴ ꓕꓯ ꓐꓹ ꓐ ꓠꓴ ꓠꓯꓸ ꓔꓬ ꓟ ꓔꓬ꓾ ꓢꓲꓽ ꓫꓬ ꓟ ꓔꓬ ꓟ ꓔꓬ꓾ ꓔꓬ꓿ ꓖꓳ ꓡꓱ ꓥ ꓟꓲ ꓟꓸ ꓒ ꓕꓲ ꓖ ꓕꓲ ꓣꓳ ꓗꓪ ꓠꓬꓲ ꓢꓲ ꓫꓬ ꓣꓳ ꓶ ꓟꓳꓸ ꓡꓰ ꓖꓴ ꓦ ꓟ ꓮ ꓡꓲ ꓥ ꓠꓲ ꓔꓬ ꓥꓪ ꓶ ꓮ ꓔꓬ ꓚ ꓠ ꓚ ꓠ ꓓ ꓬꓲ ꓶ ꓬꓲ ꓚ ꓖꓪ ꓕꓶ ꓧꓪ ꓬꓰ ꓪ꓿ ꓕꓲ ꓗꓷ ꓡꓰ ꓟ ꓗꓷ ꓡꓰ ꓟ ꓢ ꓣꓳ ꓘꓴ ꓣꓴ ꓞꓳ꓿ ꓝꓲ ꓓꓴ ꓒꓳ-ꓡꓳ ꓡꓰ ꓐꓯ ꓠꓴ ꓪꓽ ꓘꓴ ꓣꓴ ꓞꓳ ꓟꓸ ꓟꓽ ꓠ ꓢꓴ ꓔꓯ ꓕꓲ ꓕꓶ ꓧꓹ ꓔ ꓐꓯ ꓟ ꓥ꓿ ꓥꓪ ꓘꓳ ꓡꓱ ꓕꓳ ꓪ ꓙꓽ ꓕꓽ ꓙ ꓧꓳ ꓐꓯ ꓟ ꓥ ꓬꓰ ꓡꓯ꓿ ꓮ ꓟꓶ ꓟ ꓣꓳ ꓦꓬꓼ ꓠꓬꓲ ꓪꓴꓸ ꓔꓲ ꓑ ꓗꓷ ꓬꓰ ꓜꓽ ꓧꓳ ꓟꓽ ꓠ ꓢꓴ ꓟꓲ ꓫꓵ ꓔꓶ ꓓꓳ ꓬꓰ ꓠꓬꓲ ꓬꓲ ꓡꓯ ꓡꓯ ꓒꓯꓹ ꓟꓽ ꓧꓪ ꓬꓰ ꓠꓴ ꓬꓲ ꓶ ꓟ ꓕꓲ ꓒꓴ ꓟ ꓟꓽ ꓔꓱꓹ ꓕꓲ ꓒꓴ ꓟ ꓟꓽ ꓥ ꓥꓪ ꓦꓲ ꓥ ꓕꓲ ꓬꓰ ꓚ ꓟ ꓬꓰ ꓚ ꓬꓲ ꓦꓲ ꓬꓲ ꓤ ꓟꓽ ꓧꓪ ꓡ ꓦꓳ ꓟ ꓮ ꓞꓲ ꓐꓯ ꓘꓴ ꓞꓳ ꓬꓲ ꓔꓯ ꓧꓹ ꓔ ꓠ ꓔ ꓟ ꓬꓲ ꓑꓮꓲ ꓖꓰ ꓦꓲ ꓘꓴ ꓞꓳ ꓡꓯ ꓬꓲ ꓧꓹ ꓔ ꓦꓳ ꓟ ꓮ ꓕꓯ ꓟ ꓪꓴꓸ ꓔꓲ ꓑ ꓟꓽ ꓗꓷ ꓡꓯ꓿ ꓡꓳ ꓟꓲ ꓥꓪ ꓟꓲ ꓐꓬꓽ ꓐꓬꓽ ꓐꓯ ꓐꓬꓽ ꓐꓬꓽ ꓒ ꓗꓷ ꓡꓰ ꓠꓬ ꓑꓬꓽ ꓔꓳꓹ ꓑꓬꓽ ꓔꓳꓹ ꓠꓯ ꓕꓯ ꓡꓰ ꓢꓲ ꓖꓰ ꓚ ꓕꓱ ꓓꓶꓽ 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 ꓓꓻ ꓟ ꓮ ꓟꓶ ꓮ ꓕꓲ ꓫꓵꓽ ꓡ ꓞꓳ ꓟꓬꓽ ꓟꓬꓽ ꓣꓳ ꓘꓴ ꓣꓴ ꓞꓳ ꓗꓳ ꓡꓳ ꓗꓪ ꓓꓶꓽ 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 ꓟ ꓗꓪ ꓠꓬꓲ ꓢꓲ ꓚꓬꓹ ꓐꓯ ꓮ ꓡꓲ ꓗꓷ ꓡꓰ ꓕꓲ ꓠꓲꓹ ꓕꓲ ꓪꓺꓼ ꓬꓲ ꓚꓬꓹ ꓢꓴ ꓟ ꓕꓲ ꓦꓲ ꓡ ꓞꓳ ꓬꓲ ꓚꓬꓹ ꓢꓴ ꓟ ꓡꓯ ꓦꓲ ꓟꓽ ꓥ ꓪ ꓐꓰ ꓬꓲ ꓢꓴ ꓟ ꓪ ꓚꓬꓹ ꓢꓴ ꓦꓲ ꓥꓪ ꓥ ꓐꓯ ꓚꓬꓹ ꓟ ꓓꓳꓽ ꓟ ꓓꓳꓽ꓿ ꓕꓱ ꓦꓲ ꓚꓰ ꓪ ꓐꓯ ꓠꓯꓸ ꓓꓵꓽ ꓙ ꓦꓲ ꓚꓰ ꓪ ꓥ ꓮ ꓟꓶ ꓣꓳ ꓗꓳ ꓡꓳ ꓗꓪ ꓬꓲ ꓚꓰ ꓬꓲ ꓪꓴꓸ ꓕꓯ ꓟ ꓢꓲ ꓒꓽ ꓬꓰ-ꓢꓴ ꓬꓲ ꓪꓴꓸ ꓕꓯ ꓟ ꓠꓵꓻ ꓠꓲꓹ ꓔꓯ ꓕꓽ ꓟꓲ ꓓꓰ ꓐꓯ ꓟ ꓪꓴ-ꓢ ꓐꓯ ꓘꓶ ꓙꓳ ꓟ ꓙꓳ꓿ ꓙꓳ ꓡꓳ꓿ ꓙꓳ ꓡꓳ꓿ ꓕꓱ ꓮ ꓣꓳ ꓦ ꓡꓱ ꓢꓴ ꓗꓳ ꓡꓳ ꓗꓪ ꓡꓰ ꓙꓳ꓿ ꓳ ꓗꓳ ꓡ ꓟ ꓥꓪ FBI ꓡꓰ ꓘꓳ ꓢꓳ ꓔ ꓪ ꓕꓲ ꓜꓰ ꓟ ꓥ꓿ ꓮ ꓟꓶ ꓦꓲ ꓬꓲ ꓶꓼ ꓓꓳ ꓫꓱꓹ ꓓꓳ ꓬꓲ ꓟ ꓔꓲ ꓟ ꓔꓯ ꓧꓪ ꓟꓶ ꓡꓰꓳ ꓐꓯ ꓟ ꓮ ꓡꓲ ꓥ ꓠꓽ ꓡꓰ ꓓꓵꓽ ꓙ꓿ ꓧꓶꓸ ꓕꓯ ꓠꓴ ꓡ ꓫꓬ ꓟꓬ ꓚꓬ ꓢꓳ ꓔ ꓟ ꓟꓽ ꓥ꓿ ꓮ ꓟꓶ ꓕꓯ ꓦꓲ ꓧꓪ ꓟꓶ ꓡꓰꓳ ꓬꓲ ꓫꓵꓽ ꓬꓲ ꓟ ꓔꓲ ꓟꓲ ꓚꓲ ꓠꓽ ꓟꓬ ꓗꓳ ꓔ ꓟꓬ ꓢꓳ ꓔ ꓟ ꓕꓲ ꓜꓰ ꓟ ꓥ꓿ ꓮ ꓟꓶ ꓦꓲ ꓥ ꓳ ꓐꓯ ꓮ ꓡꓲ ꓥ ꓪꓴ-ꓢ ꓠꓱꓸ ꓐꓯ ꓕꓲ ꓟ ꓙꓳ꓿ ꓙꓳ꓿ ꓢꓲ ꓒꓽ ꓬꓰ-ꓢꓴ ꓠꓱꓸ ꓐꓯ ꓕꓲ ꓟ ꓙꓳ꓿ ꓟꓽ ꓙꓳ꓿ ꓮ ꓟꓶ ꓟ ꓦꓬꓼ ꓠꓬꓲ ꓪ ꓫꓵꓽ ꓥ ꓩꓲ-ꓡꓲ ꓐꓯ ꓟ ꓮ ꓣꓳ ꓮ ꓘꓶꓸ ꓪꓴꓽ ꓡꓳ ꓥ꓿ ꓮ ꓣꓳ ꓟ ꓕꓲ ꓘꓶꓸ ꓪꓴꓽ ꓡ꓿ ꓥꓪ ꓕꓲ ꓧꓪ ꓙꓳˍ ꓕꓯ ꓩꓴ ꓡ ꓟꓬ ꓚꓬꓹ ꓕꓯ ꓪꓽ ꓘꓴ ꓠꓬ ꓛꓳꓽ ꓒꓯꓹ ꓗꓷ ꓖꓶ ꓕꓲ ꓧꓪ ꓙꓰ ꓙꓳ ꓑꓳ ꓕꓳ ꓥꓳ ꓢꓴ ꓥꓳ ꓧꓶꓽ ꓢꓴ ꓧꓶꓽ ꓡꓱꓸ ꓢꓴ ꓡꓱꓸ ꓠꓬꓲ ꓟꓽ ꓓꓳ꓿ ꓬꓲ ꓮ ꓠꓬ ꓮ ꓡꓲ ꓐꓯ ꓢꓴ ꓔ ꓟ ꓑꓶꓸ ꓓꓴ ꓡꓰ ꓟꓽ ꓗ ꓣꓳ ꓠꓬ ꓟꓽ ꓢꓴ ꓔ ꓟ ꓑꓶꓸ ꓓꓴ ꓣꓳ ꓟꓲ ꓢ ꓡꓰ ꓗꓷ ꓡꓰ ꓟꓽ ꓞꓲ ꓕꓲ ꓬꓲ ꓓꓻ ꓡꓱꓸ ꓠꓬꓲ ꓫꓵ ꓟ ꓬꓲ ꓓꓻ ꓟ ꓥ꓿ ꓣꓳ ꓕꓲ ꓟ ꓬꓲ ꓑꓸ ꓔꓲ ꓔ ꓔ ꓦꓰꓽ ꓓ ꓪ ꓛꓳꓽ ꓒꓯꓹ ꓪꓴꓸ ꓠꓬꓲ ꓒꓬꓽ ꓡꓱꓸ ꓙꓬ ꓖꓪ ꓖꓪ꓿ ꓮ ꓔꓳꓸ ꓟ ꓧꓶ ꓫꓵꓽ ꓡꓯ ꓫꓵꓽ ꓡꓯ ꓧꓪ ꓗꓷ ꓔ ꓬꓲ ꓠꓴ ꓒꓯꓹ ꓘꓰꓽ ꓒꓯꓹ ꓓꓯ ꓫꓱ ꓫꓱ ꓬꓲ ꓐ ꓠꓬ ꓗꓹ ꓬꓲ ꓶ ꓟ ꓮ ꓪꓯꓹ ꓓꓳ ꓔꓲ ꓗ ꓠꓬ ꓢꓴ ꓧꓶ ꓑꓳ ꓔꓳ ꓔ ꓔ ꓡꓶ ꓟ ꓗꓷ ꓙꓳ ꓤ ꓤ ꓟ ꓧꓶ ꓙꓳ ꓣꓳ ꓠꓬꓲ ꓟ ꓪ ꓡꓲ ꓔꓴ ꓶ ꓟ ꓥ꓿ ꓮ ꓡꓳ ꓟ ꓠꓬꓲ ꓟ ꓮ ꓫꓵ ꓡꓯ ꓫꓵ ꓮ ꓟꓶ ꓢ ꓦꓬꓼ ꓠꓬꓲ ꓪ ꓪꓽ ꓘꓴ ꓠꓬ ꓟꓬꓹ ꓗꓪ ꓠꓬ ꓟꓬꓽ ꓠꓬꓲ ꓠꓬ ꓮ ꓡꓳ ꓔꓯ ꓡꓱ ꓔꓴ ꓟ ꓘꓶ ꓙꓳ꓿ ꓪꓴ ꓢ ꓐꓯ ꓘꓶ ꓗꓪ ꓐꓰ ꓟꓽ ꓥ ꓡꓱ ꓔꓴ ꓟ ꓗꓪ ꓐꓰ ꓡꓱ ꓔꓴ ꓟ ꓘꓶ ꓙꓳ꓿ ꓮ ꓫꓵ ꓡꓯ ꓫꓵ ꓮ ꓟꓶ ꓕꓲ ꓔ ꓪ ꓮ ꓟꓲ ꓪ ꓖꓲ ꓢꓴ ꓙꓳ ꓮ ꓟꓽ ꓙꓳ ꓔ ꓠꓽ ꓮ ꓟꓲ ꓢꓲ ꓚꓲ ꓩꓴ ꓡꓲ ꓢꓲ ꓟꓽ ꓢꓷꓸ ꓥ꓿ ꓮ ꓣꓳ ꓡꓲ ꓢꓴ ꓶ ꓚꓲ ꓩꓴ ꓡꓲ ꓪꓴꓽ ꓢꓴ ꓙꓳ꓾ ꓮ ꓪꓰ ꓪꓴꓽ ꓢꓴ ꓙꓳ ꓥ꓿ ꓢꓲ ꓘꓹ ꓮꓳ ꓡꓯ ꓪꓴꓽ ꓢꓴ ꓙꓳ ꓕꓲ ꓐꓴ ꓟ ꓬꓰ ꓡꓰ ꓙꓳ ꓐꓯ ꓬꓲ ꓮ ꓢ ꓟ ꓛꓲ ꓙꓳ꓿ ꓬꓲ ꓪꓽ ꓠꓬ ꓖꓪ ꓖꓰ ꓕꓯ ꓠꓬ ꓳ ꓕꓯ ꓟ ꓠꓬ ꓕꓲ ꓟꓬ ꓪꓴꓽ ꓟꓶ ꓙꓳ ꓖꓳ ꓟ ꓐꓲ ꓟꓶ ꓟꓬ ꓪꓴꓽ ꓟꓶ ꓠꓴ ꓡ ꓚ ꓡ ꓡꓯ ꓗꓪ ꓓꓶꓽ ꓗꓪ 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 ꓮ ꓕꓯ ꓣꓳ ꓧꓶ ꓗꓪ ꓐꓳ ꓐꓯ ꓡꓰ ꓗꓷ ꓡꓳ꓿ ꓮ ꓣꓳ ꓧꓶ ꓕꓲ ꓕꓶꓻ ꓕꓲ ꓞꓲꓼ ꓐꓳ ꓠꓹ ꓠꓹ ꓣꓳ ꓬꓲꓼ ꓡ ꓦꓳ ꓟ ꓚꓬꓹ ꓟꓶ ꓝꓲ ꓣꓳ ꓟꓬꓱ ꓧꓶ ꓐꓳ ꓕꓯ ꓚꓬꓹ ꓟꓶ ꓝꓲ ꓬꓲ ꓢ ꓟ ꓚꓲ ꓒꓵꓽ ꓗꓷ ꓢ ꓔꓴ ꓐ ꓚꓬꓹ ꓟꓶ ꓝꓲ ꓢ ꓔꓴ ꓐ ꓗꓷ ꓔꓲ ꓪꓴꓽ ꓗꓪ ꓖꓳ ꓟ ꓫꓱ ꓫꓱ ꓘꓳ ꓞꓳ ꓥ ꓟꓲ ꓕꓱ ꓡꓱ ꓗꓹ ꓡꓳ꓿ ꓘꓳ ꓞꓳ ꓗꓪ ꓡꓵꓹ ꓔꓴ ꓡꓵꓹ ꓔꓴ ꓕꓯ ꓡꓰ ꓗꓹ ꓠꓴ ꓫꓵꓽ ꓦ ꓟꓶ ꓦ ꓟꓶ ꓬꓰ ꓟꓽ ꓟꓶ ꓦꓲ ꓠꓴ ꓥꓳ ꓫꓵꓽ ꓥꓳ ꓙꓰ ꓕꓱ ꓗꓪ ꓕꓱ ꓪꓽ ꓗꓴ ꓡꓯ ꓪꓽ ꓗꓴ ꓗ ꓪꓽ ꓘꓴ ꓶ ꓕꓯ ꓠꓬ ꓡꓰ ꓗꓷ ꓡꓳ꓿ ꓣꓳ ꓢꓲꓽ ꓫꓬ ꓟ ꓟꓶ ꓡꓰꓳ꓿ ꓮ ꓡꓳ ꓟ ꓓꓯ ꓡ ꓢꓲꓽ ꓫꓬ ꓟ ꓠꓬ ꓣꓳ ꓢꓲ ꓒ ꓬꓰ-ꓢꓴ ꓔꓯ ꓙꓵꓻ ꓕꓯ ꓪ ꓟꓽ ꓪ ꓪ ꓡꓳ꓿ ꓖꓳ ꓡꓱ ꓥ ꓟꓲ ꓮ ꓡꓳ ꓕꓲ ꓫꓬꓹ ꓡ ꓟ ꓓꓴ ꓣꓳ ꓪꓴꓻ ꓡꓰ ꓕꓯ ꓗꓸ ꓠꓬ ꓡꓰ ꓗꓷ ꓡꓳ꓿ ꓢꓴ ꓡꓰ ꓐꓯ ꓘꓳ ꓞꓳ ꓗꓪ ꓕꓲ ꓫꓵꓽ ꓓꓵꓽ ꓬꓰ ꓕꓯ ꓠꓬ ꓮꓸ ꓫꓵ ꓔꓯ ꓫꓱꓸ ꓐꓯ ꓕꓯ ꓠꓬ ꓮꓽ ꓢꓳ ꓢ ꓟ ꓛꓲ ꓮ ꓐꓯ ꓓꓵꓽ ꓬꓰ ꓟ ꓫꓱ ꓫꓱ ꓥꓳ ꓠꓯꓸ ꓖꓼ ꓩꓴ ꓡ ꓟ ꓥ꓿ ꓠꓴ ꓦꓲ ꓗꓪ ꓙꓰ ꓑꓰ ꓶ ꓖꓼ ꓩꓴ ꓡꓳ꓿ ꓠꓴ ꓟꓯꓸ ꓢꓸ ꓶ ꓟꓸ ꓒ ꓕꓲ ꓪꓽ ꓗꓷ ꓩꓴ ꓡ ꓥꓳ꓿ ꓠꓯꓸ ꓟꓽ ꓛꓲ ꓩꓴ ꓡꓳ꓿ ꓕꓲ ꓟ ꓫꓱ ꓫꓱ ꓗꓹ ꓓꓴ꓿ ꓮ ꓕꓯ ꓮ ꓡꓳ ꓕꓯ ꓟ ꓡꓯ ꓣꓳ ꓦ ꓡꓱ ꓐꓳ ꓐ ꓡ꓿ ꓘꓪ ꓡꓳ ꓢꓶ ꓕꓯ ꓟ ꓣꓳ ꓦ ꓡꓱ ꓐꓳ ꓐ ꓡ꓿ ꓮ ꓡꓳ ꓐꓯ ꓟ ꓩꓲ-ꓡꓲ ꓕꓯ ꓟ ꓡꓯ ꓣꓳ ꓠꓬꓲ ꓟ ꓪꓴꓽ ꓓ꓿ ꓪꓴꓽ ꓟ ꓓ꓿ ꓜꓲ ꓗꓷ ꓬꓲ ꓥꓪ ꓠꓴ ꓫꓱ ꓫꓱ ꓛꓬ ꓐ ꓪ ꓙꓳ ꓢꓴ ꓜꓲ ꓗꓷ ꓬꓲ ꓦ ꓡꓱ ꓐꓳ ꓟ ꓓ꓿ ꓐ ꓪ ꓒ ꓔꓯ ꓥꓳ ꓦ ꓟ ꓶ ꓙꓳ꓾ ꓧꓶ ꓟ ꓶ ꓙꓳ꓿ ꓦꓰ-ꓒꓳ꓾ ꓣꓲ-ꓢꓯꓼ꓿ ꓮ ꓢꓳ ꓐꓯ ꓟ ꓫꓱ ꓪꓴ-ꓢ ꓢ ꓣꓳ ꓕꓲ ꓗꓳꓹ ꓓꓵꓽ ꓟ ꓘꓴ ꓠꓯꓸꓼ ꓗꓪ ꓬꓲ ꓓꓵꓽ ꓙꓽ ꓚꓱꓹ ꓙꓳˍ ꓟ ꓙꓳˍ꓿ ꓬꓲ ꓪꓽ ꓓꓵꓽ ꓙꓽ ꓚꓱꓹ ꓙꓳˍ ꓟ ꓙꓳˍ꓿ ꓬꓲ ꓪꓽ ꓓꓵꓽ ꓙꓽ ꓚꓱꓹ ꓠꓬ ꓟꓳꓻ ꓡꓳ ꓥ꓾ ꓟꓳꓻ ꓡꓳ꓿ ꓬꓲ ꓪꓽ ꓓꓵꓽ ꓙꓽ ꓚꓱꓹ ꓠꓬ ꓟꓲ ꓠꓯ ꓕꓱ ꓟ ꓓꓯꓸ ꓥ ꓟꓲ꓾ ꓬꓯꓼ ꓥ ꓟꓲ꓾ ꓮ ꓡꓲ ꓗꓷ ꓡꓰ ꓥ ꓟꓲ ꓡꓶꓸ ꓟꓽ ꓡꓶꓸ꓿ ꓖꓳ ꓟ ꓑꓶꓸ ꓓꓴ ꓣꓳ ꓠꓬ ꓖꓳ ꓟ ꓔꓯ ꓕꓶꓻ ꓕꓶꓻ ꓣꓳ ꓔ꓿ ꓠꓴ ꓜꓽ ꓑꓬꓱꓽ ꓚꓬꓹ ꓑꓬꓱꓽ ꓕꓯ ꓡꓰ ꓪꓴ-ꓢ ꓔꓯ ꓦ ꓡꓱ ꓥ꓿ ꓥꓳ꓿ ꓠꓲꓸ ꓟꓲ ꓠꓬ ꓖꓳ ꓓꓱ ꓞꓳꓹ ꓪꓴ-ꓢ ꓟꓽ ꓦ ꓡꓱ ꓕꓲ ꓕꓶꓻ ꓠꓽ ꓠꓹ ꓠꓹ꓿ ꓠꓲꓸ ꓟꓲ ꓠꓬ ꓖꓳ ꓓꓱ ꓞꓳꓹ ꓔꓯ ꓮ ꓡꓳ ꓒꓶꓸ ꓠꓴ꓿ ꓮ ꓕꓯ ꓐꓽ ꓧꓶ ꓧꓶ ꓕꓲ ꓚꓬꓹ ꓐꓯ ꓠꓴ ꓜꓲꓽ ꓒꓬꓽ ꓓꓳ ꓟꓬꓽ ꓡꓰ ꓟ ꓫꓱ ꓓꓻ ꓪ ꓠꓯ ꓕꓯ꓿ ꓮ ꓕꓲ ꓠꓬ ꓬꓰ ꓟ ꓠꓹ ꓡꓯ꓿ ꓕꓲ ꓜꓲꓽ ꓕꓲ ꓜꓲꓽ ꓟ ꓣꓳ ꓚꓬꓹ ꓖꓪ ꓣꓴ ꓗꓷ ꓡꓯ ꓣꓳ ꓬꓲ ꓚꓬꓹ ꓚꓬꓹ ꓟꓽ ꓟꓶ꓿ ꓟꓸ ꓒꓬꓱꓽ ꓚ ꓢꓴ ꓟꓸ ꓒ ꓶ ꓕꓲ ꓖ ꓕꓲ ꓧꓪ ꓢꓴ ꓟꓽ ꓐꓯ ꓟ ꓙꓳ꓿ ꓮ ꓟꓲ꓾ ꓮ ꓟꓲ꓿ ꓟꓽ ꓐꓯ ꓕ ꓑꓳ ꓮ ꓟꓲ꓿ ꓕꓲ ꓪꓴꓽ ꓑꓱ ꓫꓵ ꓟ ꓶ ꓜꓲꓽ ꓟꓽ ꓘꓪ ꓮ ꓟꓲ ꓕꓲ ꓗ ꓦ-ꓡꓱ-ꓡꓴ-ꓬ ꓙꓳ ꓬꓲ ꓢꓲꓽ ꓘꓪ ꓓꓰ ꓡꓳ ꓬꓲ꓿ ꓮ ꓫꓬ ꓐꓯ ꓟ ꓣꓳ ꓔꓳꓹ ꓟꓽ ꓔꓳꓹ ꓮ ꓐꓯ ꓐꓯ ꓟ ꓮ ꓫꓬ ꓐꓯ ꓟ ꓕꓲ ꓮ ꓘꓶ ꓙꓳ ꓟꓽ ꓙꓳ ꓣꓳ ꓗꓷ ꓣꓳ ꓪ ꓙꓳ ꓪ꓿ ꓥꓪ ꓠꓴ ꓕꓲ ꓫꓵ ꓶ ꓕꓲ ꓗ ꓕꓲ ꓗꓪ ꓑꓰꓽ ꓢ ꓡꓯ ꓐꓯ ꓢꓴ ꓮ ꓫꓵ ꓢꓷꓸ ꓟꓽ ꓢꓷꓸ ꓟꓽ ꓢꓷꓸ ꓮ ꓟꓲ꓿ ꓟꓽ ꓓ ꓟꓽ ꓞ ꓠꓴ ꓠ ꓖꓼ ꓙꓳ ꓔꓱꓹ ꓠꓬꓲ ꓮ ꓟꓲ꓿ ꓙꓳ ꓟꓽ ꓙꓳ ꓣꓳ ꓙꓳ ꓗꓪ ꓕꓱ ꓟ ꓥ ꓟꓲ ꓮ ꓡꓳ ꓔꓯ ꓖꓼ ꓐꓯ ꓦ ꓟ ꓥ꓿ ꓮ ꓡꓳ ꓕꓱ ꓟ ꓣꓳ ꓣꓴ ꓪꓴꓽ ꓟ ꓠꓽ꓾ ꓮ ꓡꓳ ꓕꓱ ꓟ ꓪꓴ-ꓢ ꓟꓽ ꓥ꓾ ꓮ ꓡꓳ ꓕꓱ ꓟ ꓢꓲꓽ ꓫꓬ ꓟꓽ ꓥ꓿ ꓥꓪ ꓖꓳ ꓡꓱ ꓥ ꓟꓲ ꓢꓲꓽ ꓫꓬ ꓟ ꓦ ꓠꓯꓸꓼ ꓗꓪ ꓠꓬ ꓬꓲ ꓟꓬꓱꓽ ꓬꓲꓼ ꓡ ꓕꓯ ꓠꓬ ꓥꓳ ꓣꓳ ꓧꓪꓸ ꓞꓲꓽ ꓡ ꓕꓯ ꓣꓳ ꓗꓹ ꓛꓲ ꓟꓽ ꓗꓹ ꓛꓲ꓿ ꓢꓲꓽ ꓫꓬ ꓟ ꓦ ꓣꓳ ꓐꓰ ꓔꓬ ꓡꓳ꓿ ꓣꓳ ꓠꓯꓸꓼ ꓗꓪ ꓔꓬ ꓟꓽ ꓔꓬ꓿ ꓣꓳ ꓟꓽ ꓕꓲ ꓫꓬ ꓧꓳꓽ ꓔꓬ ꓟꓽ ꓧꓳꓽ ꓔꓬ꓿ ꓣꓳ ꓗꓸ ꓠꓬ ꓫꓬ ꓔꓳꓹ ꓙ ꓔꓬ ꓟꓽ ꓔꓳꓹ ꓙ ꓔꓬ꓿ ꓢꓲꓽ ꓫꓬ ꓟ ꓦ ꓬꓲ ꓟꓬꓱꓽ ꓠꓬ ꓣꓳ ꓛꓳꓽ ꓒꓯꓹ ꓐꓯ ꓥ꓿ ꓣꓳ ꓛꓳꓽ ꓒꓯꓹ ꓣꓳ ꓡꓯ ꓔ ꓚꓬꓹ ꓣꓳ ꓑ ꓔꓬ ꓶ ꓚꓬꓹ ꓖꓳ ꓟ ꓑꓶꓸ ꓓꓴ ꓣꓳ ꓜꓽ ꓧ ꓚꓬꓹ ꓕ ꓧ ꓔꓯ ꓥ ꓟꓲ ꓢꓲꓽ ꓫꓬ ꓟ ꓦ ꓣꓳ ꓐꓰ ꓔꓬ ꓟꓽ ꓔꓬ ꓔꓬ ꓡꓳ ꓥ ꓔꓬ ꓡꓳ꓿ ꓖꓳ ꓑꓶꓸ ꓓꓴ ꓮ ꓕꓯ ꓧꓶ ꓥ ꓗ ꓕꓲ ꓔꓯ ꓓꓳ ꓟꓬꓽ ꓡꓰ ꓟ ꓫꓱꓸ ꓠꓬ ꓬꓰ ꓚꓬꓹ ꓟꓽ ꓛꓵ ꓥ꓿ ꓪꓽ ꓘꓴ ꓠꓬ ꓓꓴ ꓟ ꓖꓶ ꓮ ꓓꓳ ꓟꓽ ꓓ ꓟꓽ ꓞꓲ ꓕꓲ ꓬꓰ ꓚꓬꓹ ꓪ ꓡꓯ ꓬꓰ꓿ ꓮ ꓕꓯ ꓟ ꓬꓰ ꓢꓲꓽ ꓫꓬ ꓟ ꓦ ꓓꓵꓽ ꓬꓰ ꓐꓯ꓿ ꓪꓴ-ꓢ ꓢꓲꓽ ꓫꓬ ꓟ ꓦ ꓔꓯ ꓠꓬ ꓣꓳ ꓠꓬ ꓕꓱ ꓡꓱ ꓕꓲ ꓫꓵꓽ ꓗꓪ ꓞꓳ ꓕꓽ ꓞꓳ ꓔ꓿ ꓖꓳ ꓡꓱ ꓥ ꓟꓲ ꓣꓳ ꓓꓵꓽ ꓙꓽ ꓠ ꓔ ꓟ ꓠꓬ ꓚꓱꓹ ꓜꓲ ꓦꓲ ꓬꓲ ꓚꓰ ꓟ ꓔꓯ ꓓꓵꓽ ꓙꓽ ꓠꓬꓲ ꓥ꓿ ꓮ ꓕꓱ ꓟ ꓦꓲ ꓠꓬꓲ ꓮ ꓟꓶ ꓢ ꓦꓲ ꓠꓬꓲ ꓘꓶꓽ ꓒꓴ ꓘꓶꓽ ꓡꓰ ꓥ ꓥ꓿ ꓬꓲ ꓠꓯꓼ ꓪ ꓟꓽ ꓓꓵ ꓬꓰ꓿ ꓬꓲ ꓠꓯꓼ ꓗꓪ ꓟꓽ ꓓꓵ ꓬꓰ꓿ ꓮ ꓕꓯ ꓟꓴꓽ ꓖꓪ ꓕꓳ ꓶ 90 ꓕꓱ 14 ꓝꓲꓸ ꓗꓪ ꓐꓰ 17 ꓝꓲꓸ ꓪ ꓣꓳ ꓔꓯ ꓣꓱꓽ ꓠꓬꓲ ꓡꓯ꓿ ꓠꓴ ꓦꓬꓼ ꓠꓬꓲ ꓮꓽ ꓙꓵ ꓗꓪ ꓗꓹ ꓛꓲ ꓢꓲ ꓠꓲꓹ ꓒꓴ ꓒꓴ ꓡꓰ ꓔꓬ ꓪ ꓠꓹ ꓟ ꓕꓲ ꓠꓯꓼ ꓡꓰ ꓕꓲ ꓠꓯꓼ ꓠꓴ ꓠꓲꓹ ꓙꓽ ꓟꓬ ꓗꓪ ꓟ ꓡꓰ ꓥꓪ ꓠꓴ ꓔꓯ ꓠꓲꓹ ꓘꓪ ꓫꓵ ꓡꓰ ꓝꓲ ꓡꓯ꓿ ꓠꓴ ꓡꓰ ꓥꓪ ꓠꓴ ꓔꓯ ꓫꓸ ꓙꓵ ꓝꓲˍ ꓟ ꓦꓬꓼ ꓠꓬꓲˍ ꓐꓰ ꓥꓶˍ ꓟ ꓔꓳꓹ ꓜꓳꓽˍ ꓟ ꓮ ꓟꓬ ꓘꓳꓼ ꓥ ꓠꓬ ꓥꓪ ꓠꓴ ꓔꓯ ꓖꓳ ꓟꓬ ꓘꓳꓼ ꓠꓲꓹ ꓒꓴ ꓡꓰ ꓝꓲ ꓡꓯ꓿ ꓠꓴ ꓬꓲ ꓗꓸ ꓟ ꓟꓬꓱꓽ ꓠꓬ ꓠꓴ ꓚꓳ ꓑꓸ ꓐꓴ ꓔꓯ ꓟꓳꓸ ꓖꓶ꓾ ꓠꓴ ꓗꓳ ꓒꓬꓱꓽˍ ꓟꓲ ꓬꓲ ꓪꓽ ꓞꓲꓼ ꓤ ꓡꓯꓹ ꓤ ꓐꓴ ꓔꓯ ꓟꓳꓸ ꓖꓶ꓿ ꓥꓪ ꓠꓴ ꓢꓲ ꓒꓽ ꓪꓴ-ꓢ ꓠꓴ ꓣꓱꓽ ꓛꓰ ꓠꓬ ꓥꓪ ꓠꓴ ꓕꓯꓽ ꓢꓲ ꓗꓪ ꓬꓯꓼ ꓡ ꓝꓲ꓿ ꓥꓪ ꓠꓴ ꓬꓰˍ ꓟ ꓟꓬꓱꓽ ꓮꓽ ꓙꓵ ꓗꓪ ꓶꓼ ꓛꓳ ꓫꓱꓹ ꓛꓳ ꓝꓲ꓿ ꓥꓪ ꓠꓴ ꓡꓯꓼ ꓒꓯꓹ ꓡꓰ ꓬꓰˍ ꓟ ꓟꓬꓱꓽ ꓔꓯ ꓠꓴ ꓡꓰ ꓕꓶꓻ ꓡꓰ ꓝꓲ꓿ ꓢꓲ ꓒꓽ ꓬꓰ-ꓢꓴ ꓠꓯꓸꓼ ꓗꓪ ꓟ ꓫꓬꓽ ꓫꓬꓽ ꓢ ꓢ ꓠꓲꓹ ꓔꓱꓹ ꓠꓲꓹ ꓓꓰꓺˍ ꓟ ความเรียบง่าย ความธรรมดาในชีวิตในพระเยซู ꓥ ꓕꓱ ꓟ ꓔꓯ ꓓꓵꓽ ꓙ ꓕꓯ ꓓ-ꓪꓵ ꓪ ꓔꓲ ꓔꓯ ꓥ ꓟꓲ ꓔꓱꓹ ꓠꓬꓲ ꓓꓳ ꓡ ꓡꓳ ꓥ꓿ ꓓ-ꓪꓵ ꓪ ꓔꓲ ꓕꓱ ꓟ ꓢꓲꓽ ꓫꓬ ꓕꓳ ꓶ ꓗꓪ ꓬꓲ ꓪꓴꓸ ꓟꓳꓻ ꓡ ꓕꓯ ꓬꓲ ꓮꓸ ꓫꓵ ꓬꓲ ꓔꓬ ꓢꓴ ꓥ꓿ ꓓꓳ ꓔꓲ ꓟꓳꓻ ꓪ ꓗꓷ ꓬꓲ ꓓꓳ ꓔꓲ ꓘꓹ ꓠꓹ ꓟ ꓬꓲ ꓟꓲ ꓓꓳꓽ ꓟꓽ ꓙꓳ ꓬꓲ ꓗꓪ ꓕꓯ ꓬꓲ ꓮ ꓣꓳ ꓡꓳꓸ ꓒ ꓖꓽ ꓮ ꓣꓳ ꓡꓳꓸ ꓒ ꓕꓲ ꓣꓳ ꓟ ꓠꓬ ꓮ ꓡꓲ ꓥ ꓪꓴ-ꓢ ꓔꓯ ꓪꓴ-ꓢ ꓔꓯ ꓗꓹ ꓛꓲ ꓢꓴ ꓗꓹ ꓥ ꓟꓽ ꓥ ꓬꓲ ꓪꓴ-ꓢ ꓔꓯ ꓗꓹ ꓛꓲ ꓢꓴ ꓪꓴ-ꓢ ꓔꓯ ꓙꓻ ꓡꓯꓽ ꓘꓳ ꓟ ꓔꓯ ꓗꓹ ꓛꓲ ꓢꓴ ꓪꓴ-ꓢ ꓔꓯ ꓙꓻ ꓡꓯꓽ ꓘꓳ ꓟ ꓗꓹ ꓛꓲ ꓟ ꓘꓴ ꓠꓯꓸꓼ ꓗꓪ ꓣꓳ ꓮ ꓫꓵ ꓔꓯ ꓓꓵꓽ ꓙ ꓛꓲ ꓡ ꓯ-ꓡꓳ-ꓦꓲ ꓢ ꓣꓳ ꓕꓲ ꓗꓳꓹ ꓓꓵ ꓕꓲ ꓦꓲ ꓡ ꓞꓳ ꓮꓸ ꓓꓯ ꓐꓰ ꓬꓲ ꓪꓽ ꓕꓲ ꓦꓲ ꓡ ꓞꓳ ꓒꓬꓱꓼ ꓟ ꓫꓱ ꓫꓱ ꓓ-ꓪꓵ ꓥ ꓟꓲ ꓪꓴ-ꓢ ꓐꓰ ꓕꓲ ꓦꓲ ꓡ ꓞꓳ ꓬꓰ ꓔꓬ ꓟ ꓬꓰ ꓔꓬ ꓬꓰ ꓔꓬ ꓡꓳ꓿ ꓓ-ꓪꓵ ꓠꓬ ꓬꓲ ꓜꓳꓸ ꓕꓯ ꓦꓲ ꓠꓬꓲ ꓗꓪ ꓐꓰ ꓟꓴꓽ ꓖꓪ ꓐꓳ ꓔ ꓟꓽ ꓐꓳ ꓔ ꓥ꓿ ꓬꓲ ꓠꓲꓹ ꓟ ꓠꓯꓸꓼ ꓗꓪ ꓪꓴ-ꓢ ꓔꓯ ꓠꓲꓹ ꓠꓵ ꓟ ꓑ ꓐꓲ ꓙꓳˍ ꓡꓳ꓿ ꓪꓴ-ꓢ ꓠꓯꓸꓼ ꓗꓪ ꓕ ꓟ ꓓ ꓡ ꓞꓳ ꓘꓰꓻ ꓟꓽ ꓘꓶꓻ ꓡꓶꓽ ꓡ ꓞꓳ ꓠꓬ ꓪꓴ-ꓢ ꓪꓰ ꓗꓷ ꓶ꓿ ꓪꓴ-ꓢ ꓠꓯꓸꓼ ꓗꓪ ꓕꓯ ꓥ ꓟꓲ ꓫꓬꓽ ꓫꓬꓽ ꓢ ꓢ ꓮ ꓕꓯ ꓥ ꓟꓲ ꓔꓱꓹ ꓟꓳ ꓟꓳ ꓬꓲ ꓔꓯ ꓔꓱꓹ ꓠꓬꓲ ꓕꓯ ꓪꓴ-ꓢ ꓔꓬ ꓐꓯˍ ꓟ ꓡ ꓞꓳ ꓠꓬ ꓡꓰ ꓗꓹ ꓪꓴ-ꓢ ꓔꓯ ꓠꓲꓹ ꓠꓵ ꓢꓴ ꓮ ꓟꓶ ꓣꓳ ꓪꓴ-ꓢ ꓤ ꓠꓱ ꓐꓴ ꓮ ꓡꓲ ꓘꓶꓻ ꓛꓲ ꓦꓬꓼ ꓠꓬꓲ ꓗꓳꓸ ꓫꓸ ꓐꓯˍ ꓥ ꓟꓲ ꓪꓴ-ꓢ ꓔꓯ ꓠꓲꓹ ꓠꓵˍ ꓟ ꓠꓬ ꓡ ꓞꓳ ꓠꓬ ꓖꓳ ꓕꓲ ꓙꓵꓹ ꓟ ꓬꓲ ꓪꓴ-ꓢ ꓔꓯ ꓠꓲꓹ ꓠꓵˍ ꓟ ꓠꓲꓹ ꓠꓵˍ꓿ ꓬꓲ ꓫꓸ ꓕꓯ ꓦꓬꓼ ꓠꓬꓲ ꓠꓲꓹ ꓠꓵˍ ꓟ ꓠꓲꓹ ꓠꓵˍ꓿ ꓓ-ꓪꓵ ꓥ ꓟꓲ ꓠꓲꓹ ꓠꓵ ꓔꓬ ꓡꓳ꓿ ꓬꓲ ꓖꓪ ꓮ ꓫꓵꓸ ꓓꓰ ꓟꓲ ꓗꓪ ꓮ ꓣꓳ ꓔꓯ ꓡꓳꓸ ꓔꓬ ꓕꓯ ꓬꓲ ꓪꓴ-ꓢ ꓔꓯ ꓠꓲꓹ ꓠꓵˍ ꓟ ꓠꓲꓹ ꓠꓵˍ꓿ ꓠꓲꓹ ꓠꓵˍ ꓟ ꓫꓵ ꓑꓶꓸ ꓓꓴ ꓬꓲ ꓥ ꓟꓲ ꓪꓴ-ꓢ ꓬꓲ ꓔꓯ ꓠꓲꓹ ꓠꓵˍ ꓟ ꓬꓲ ꓢꓷꓸˍ ꓟ ꓢꓷꓸˍ ꓢꓷꓸ ꓔꓬ ꓡꓳ꓿ ꓮ ꓟꓶ ꓣꓳ ꓡꓰ ꓪꓴ-ꓢ ꓡꓯ ꓠꓲꓹ ꓟ ꓙꓬ ꓔꓬ ꓟ ꓙꓳˍ ꓙꓳˍ꓿ ꓠꓲꓹ ꓟ ꓡꓯ ꓪꓴ-ꓢ ꓡꓯ ꓠꓲꓹ ꓟ ꓕꓽ ꓙꓬ꓿ ꓪꓴ-ꓢ ꓠꓬ ꓮ ꓕꓯ ꓥ ꓟꓲ ꓣꓳ ꓔꓯ ꓠꓲꓹ ꓠꓵˍ ꓟ ꓠꓲꓹ ꓠꓵˍ꓿ ꓪꓴ-ꓢ ꓠꓬ ꓣꓳ ꓔꓯ ꓠꓲꓹ ꓠꓵˍ ꓡꓳ꓿ ꓣꓳ ꓔꓯ ꓕꓯ ꓥ ꓟꓲ ꓬꓲ ꓶꓼ ꓓꓳ ꓫꓱ ꓮ ꓶꓼ ꓫꓵ ꓶꓼ ꓤ ꓫꓱ ꓤ ꓬꓲ ꓗꓳ ꓓꓳ ꓠꓬ ꓣꓳ ꓔꓯ ꓕꓱ ꓡꓱ ꓡꓲ ꓖꓶ ꓔꓬ ꓟ ꓡꓲ ꓖꓶ ꓔꓬ ꓡꓲ ꓖꓶ ꓔꓬ꓿ ꓬꓲ ꓡꓰ ꓣꓳ ꓢꓷꓸ ꓔ ꓟ ꓢꓷꓸ ꓔ꓿ ꓮ ꓟꓶ ꓔ ꓟꓲ ꓠꓬ ꓢꓷꓸ ꓟ ꓢꓷꓸ꓿ ꓖꓳ ꓕꓯ ꓣꓳ ꓕꓱ ꓡꓱ ꓢꓷꓸ ꓕꓯ ꓣꓳ ꓢꓲ ꓒꓽ ꓬꓰ-ꓢꓴ ꓣꓳ ꓔꓯ ꓕꓱ ꓡꓱ ꓧꓳꓽ ꓡ ꓕꓯ ꓣꓳ ꓕꓱ ꓟ ꓔꓯ ꓜꓽ ꓜꓲꓼ ꓕꓯ ꓠꓬ ꓡꓰ ꓗꓹ ꓔ ꓠꓹ ꓔ꓿ ꓣꓳ ꓬꓲ ꓔꓯ ꓠꓲꓹ ꓘꓪ ꓫꓵ ꓗꓴꓸ ꓕꓯ ꓬꓲ ꓠꓵ ꓠꓲꓹ ꓕꓱ ꓟ ꓔꓯ ꓠꓲꓹ ꓘꓪ ꓫꓵ ꓗꓴꓸ ꓕꓯ ꓠꓬ ꓟꓲ ꓠꓯ ꓗꓪ ꓙꓳˍ ꓟ ꓙꓳ ꓫꓵꓽ ꓙꓳ ꓙꓰ ꓡꓰ ꓣꓳ ꓔꓯ ꓢ-ꓓꓯ ꓡꓰ ꓦꓴ ꓔꓯꓹ ꓬꓰ ꓠꓹ ꓣꓳ ꓔꓯ ꓗꓶꓸ ꓔꓯꓹ ꓬꓰ ꓠꓹ ꓗꓶꓸ ꓔꓯꓹ ꓬꓰ ꓠꓹ ꓣꓳ ꓔꓯ ꓗꓶꓸ ꓔꓯꓹ ꓬꓰ ꓟꓽ ꓠ꓿ ꓖꓳ ꓟ ꓡꓰ ꓟꓽ ꓞꓲ ꓣꓳ ꓡ ꓞꓳ ꓣꓱꓽˍ ꓟ ꓗꓪ ꓣꓳ ꓞꓳ ꓙꓳ ꓚꓱꓹ ꓟ ꓗꓪ ꓢꓲ ꓒꓽ ꓬꓰ-ꓢꓴ ꓠꓵ ꓠꓲꓹ ꓕꓱ ꓟ ꓗꓪ ꓐꓰ ꓣꓳ ꓔꓯ ꓮ ꓡꓲ ꓐꓯ ꓪꓴ-ꓢ ꓠꓬ ꓮ ꓡꓲ ꓐꓯ ꓠꓱꓸ ꓦꓱꓽ ꓒꓵꓽ ꓢꓴ ꓐꓯˍ ꓟ ꓥ꓿ ꓣꓳ ꓔꓯ ꓠꓬ ꓡꓴ ꓣꓳ ꓔꓯ ꓟꓶ ꓢ ꓡꓯꓼ ꓫꓵ ꓟꓽ ꓙ ꓟꓽ ꓟꓽ ꓙ ꓪꓴ-ꓢ ꓣꓳ ꓔꓯ ꓣꓳ ꓠꓬ ꓐꓲ ꓜꓲ ꓡꓰꓳ꓿ ꓟꓽ ꓐꓲ ꓜꓲ ꓡꓯꓼ ꓫꓵ ꓟꓽ ꓙ ꓣꓳ ꓘꓴ ꓠꓯꓸꓼ ꓗꓪ ꓬꓲ ꓗꓷ ꓔꓶ ꓬꓲ ꓧꓶꓽ ꓬꓲ ꓧꓶꓸ ꓕꓱ ꓟ ꓙꓳˍ ꓗꓷ ꓟꓽ ꓙ ꓐꓲ ꓡ ꓠꓹ ꓟ ꓐꓱ ꓶ ꓠꓴ ꓬꓲ ꓖꓴ ꓬꓲ ꓠꓹ ꓟ ꓐꓱ ꓶ ꓪꓴ-ꓢ ꓣꓳ ꓔꓯ ꓙꓽ ꓖꓶ ꓔꓬ ꓟꓽ ꓙꓽ ꓖꓶ ꓔꓬ꓾ ꓙꓽ ꓖꓶ ꓔꓬ ꓡꓳ꓿ ꓥ ꓣꓳ ꓔꓯ ꓙꓽ ꓖꓶ ꓔꓬ ꓡꓳ꓿ ꓥ ꓣꓳ ꓡꓯꓼ ꓫꓵ ꓢꓳ ꓔꓬ ꓡꓳ꓿ ꓕꓱ ꓗꓪ ꓞꓲ ꓣꓳ ꓢꓳ ꓙꓳ ꓠꓴ ꓠꓲꓹ ꓟꓲ ꓢꓷꓸ ꓟ ꓙꓰ ꓔꓲ ꓡ ꓠꓹ ꓟ ꓞꓲ ꓘꓳꓼ ꓢꓷꓸ ꓟ ꓟꓽ ꓫꓵ ꓦꓳ ꓥ꓿ ꓥ ꓮ ꓟꓶ ꓞꓲ ꓘꓳꓼ ꓕꓲ ꓪꓽ ꓫꓬꓼ ꓗꓷ ꓡꓰ ꓐꓯ ꓮ ꓕꓲ ꓕꓯ ꓢꓲꓽ ꓫꓬ ꓟ ꓦ ꓟꓶ ꓕꓽ ꓐꓯ ꓥ꓿ ꓠꓴ ꓧꓪ ꓞꓲ ꓡ ꓪꓳ ꓫꓵꓽ ꓥ꓿ ꓪꓴ-ꓢ ꓠꓯꓸꓼ ꓗꓪ ꓧꓪ ꓞꓲ ꓡ ꓪꓳ ꓫꓵꓽ ꓥ꓿ ꓥ ꓪꓴ-ꓢ ꓠꓯꓸꓼ ꓗꓪ ꓧꓪ ꓞꓲ ꓡ ꓥ꓾ ꓠꓵꓻ ꓠꓲꓹ ꓠꓯꓸꓼ ꓗꓪ ꓧꓪ ꓞꓲ ꓡ ꓥ꓿ ꓣꓳ ꓡꓯꓼ ꓫꓵ ꓧꓪ ꓞꓲ ꓟꓽ ꓧꓪ ꓞꓲ꓿ ꓮ ꓠꓯ ꓝꓲ ꓐꓴ ꓒꓳ-ꓡꓳ ꓪꓴ-ꓢ ꓟꓬꓱꓽ ꓬꓰ ꓗꓷ ꓗꓸ ꓠꓯꓸ 35 ꓘꓳꓼ ꓦꓲ ꓬꓰ ꓡꓰ ꓐꓯ꓿ ꓥꓪ ꓠꓬ ꓟꓶ ꓡꓰ ꓟꓽ ꓓꓵꓽ ꓙꓽ ꓟꓶ ꓗꓷ ꓥ ꓟꓲ ꓡꓯꓼ ꓫꓵ ꓡꓰ ꓬꓰ ꓐꓯ꓿ ꓑꓱꓸ ꓔꓯ ꓡꓳ ꓕꓯ ꓐꓯ ꓥ꓿ ꓮ ꓟꓶ ꓪ ꓫꓱ ꓫꓱ ꓮ ꓟꓶ ꓕꓲ ꓗꓪ ꓟꓸ ꓒ ꓥ ꓞꓳ ꓖꓳ ꓕꓯ ꓥꓪ ꓬꓲ ꓪꓴꓸ ꓥꓪ ꓤ ꓠꓱ ꓕꓯ ꓟꓳꓻ ꓕꓯ ꓕꓯ ꓟꓽ ꓗ ꓮ ꓟꓶ ꓤ ꓠꓬ ꓕꓱ ꓮ ꓟꓬ ꓢꓲ ꓡꓲ ꓢꓲ ꓙꓳ꓿ ꓮ ꓟꓶ ꓡꓯꓼ ꓫꓵ ꓢꓲ ꓔꓯ ꓮ ꓫꓵ ꓟꓬ ꓢꓲ ꓡꓳ ꓬꓳ꓿ ꓡꓯꓼ ꓫꓵ ꓢꓳ ꓟꓶ ꓔꓯ ꓢꓲ ꓒ ꓠꓯ ꓕꓱ ꓡꓯꓼ ꓫꓵ ꓢꓳ ꓟꓶ ꓔꓬ ꓡꓳ꓿ ꓡꓯꓼ ꓫꓵ ꓢꓳ ꓟꓶ ꓔꓬ ꓮ ꓟꓶ ꓣꓳ ꓐꓴ ꓡꓰ ꓡꓯꓼ ꓫꓵ ꓢꓳ ꓟꓶ ꓔꓬ ꓟꓽ ꓢꓳ ꓟꓶ ꓔꓬ꓿ ꓪꓴ-ꓢ ꓠꓴ ꓠꓲꓹ ꓠꓽ ꓠꓴ ꓠꓲꓹ ꓙꓽ ꓟꓬ ꓗꓳꓹ ꓟ ꓠꓬ ꓐꓯ ꓐꓯ ꓖꓴ ꓟꓽ ꓓ ꓐꓯ ꓟ ꓙꓳ ꓟꓽ ꓙꓳ ꓣꓳ ꓘꓴ ꓠꓯ ꓪ ꓙꓳ ꓡꓳ꓿ ꓥ ꓠꓯꓸꓼ ꓗꓪ ꓙꓳ ꓡꓳ꓿ ꓮ ꓕꓽ ꓠꓬꓲ ꓫꓵ ꓕꓲ ꓫꓵ ꓮ ꓟꓶ ꓠꓬ ꓪꓴ-ꓢ ꓠꓯꓸꓼ ꓗꓪ ꓠꓲꓹ ꓘꓪ ꓫꓵ ꓟ ꓥ꓿ ꓪꓴ-ꓢ ꓠꓯꓸꓼ ꓗꓪ ꓠꓲꓹ ꓘꓪ ꓫꓵ ꓟ ꓑ ꓫꓵ ꓗꓪ ꓠꓬ ꓣꓳ ꓮꓸ ꓫꓵ ꓙꓳ ꓕꓯ ꓟꓲ ꓠꓯ ꓕꓲ ꓕꓲ ꓢꓲ ꓟ ꓗꓪ ꓚꓬꓹ ꓕꓯ ꓶꓻ ꓤ ꓖꓴ ꓜꓴ ꓐꓯ ꓟ ꓐꓯ ꓖꓴ ꓟꓽ ꓓ꓿ ꓥꓪ ꓗꓷ ꓕꓯ ꓥꓪ ꓠꓶꓽ ꓕꓴˍ ꓕꓯ ꓥꓪ ꓦꓲ ꓧꓪꓸ ꓕꓯ ꓥꓪ ꓦꓲ ꓪꓴꓸ ꓕꓲ ꓢꓲ ꓚꓬꓹ ꓟ ꓣꓴ ꓘꓴ ꓡꓲ ꓕꓶˍ ꓙꓳ꓿ ꓥꓪ ꓦꓲ ꓖꓴ ꓢꓲ ꓟ ꓐꓯ ꓕꓯ ꓣꓳ ꓚꓳ ꓖꓴ ꓙꓱ ꓠꓬꓹ ꓶ ꓓꓯ ꓬꓰ ꓥ ꓟꓲ ꓛꓰ ꓡꓰ ꓠ ꓠꓹ ꓶꓻ ꓦꓴ ꓪꓰ ꓥ ꓶꓻ ꓘꓳ ꓓꓳ ꓫꓵ ꓟ ꓙꓳ ꓚ ꓒꓳ ꓕꓲ ꓘꓳ ꓚ ꓒꓳ ꓕꓲ ꓟ ꓤꓲ ꓐꓲ ꓕꓲ ꓘꓳ ꓠꓬꓲ ꓫꓵ ꓡ ꓞꓳ ꓕꓲ ꓡꓰ ꓣꓱꓽ ꓮ ꓫꓵ ꓟ ꓙꓳ ꓕꓲ ꓜꓲ ꓤ ꓗꓸ ꓬꓰ ꓦꓲ ꓕꓲ ꓪꓽ ꓚꓵ ꓕꓯ ꓡꓳ ꓕꓲ ꓗꓸ ꓕꓳ ꓠ ꓙꓳ ꓖꓶ ꓮ ꓫꓵ ꓟ ꓙꓳ ꓐꓰ ꓔꓰ ꓮ ꓟꓶ ꓣꓳ ꓕꓲ ꓓꓵꓽ ꓙꓽ ꓟ ꓙꓳ ꓟ ꓙꓳ꓿ ꓮ ꓕꓲ ꓟ ꓗꓹ ꓥꓪ ꓫꓵ ꓟ ꓙꓳ ꓪꓴ-ꓢ ꓥꓪ ꓫꓪ ꓫꓴ ꓕꓲ ꓐꓯ ꓢꓴ ꓙꓳ ꓟ ꓙꓳ꓿ ꓔꓯ ꓗꓪ ꓓꓵꓽ ꓙꓽ ꓚꓰ ꓠꓬꓲ ꓫꓵ ꓓꓴ ꓬꓲ ꓟꓸ ꓟꓲ ꓕꓲ ꓗ ꓔꓱꓹ ꓥ꓿ ꓙꓵꓽ ꓗ ꓐꓯ ꓟꓸ ꓕꓳ ꓶ 15 ꓕꓱ 7 ꓝꓲꓸ ꓗꓪ ꓐꓰ 15 ꓝꓲꓸ꓿ ꓬꓰ-ꓧꓳ-ꓧꓪ ꓠꓴ ꓪꓽ ꓪꓴ-ꓢ ꓡꓰ ꓠꓴ ꓪꓽ ꓔꓯ ꓖꓶ ꓡ ꓟ ꓟꓵꓽ ꓗꓪ ꓠꓴ ꓬꓲꓼ ꓠꓴ ꓠꓬꓲ ꓕꓲ ꓣꓳ ꓠꓬ ꓞꓳ ꓫꓸ ꓥ ꓢꓲ ꓠꓴ ꓪꓽ ꓡꓳ ꓒꓱ ꓮ ꓡꓲ ꓕꓲ ꓟ ꓠꓯꓸꓼ ꓗꓪ ꓥ ꓟꓲ ꓠꓴ ꓪꓽ ꓔꓯ ꓔ ꓔꓬ ꓐꓷ ꓠꓬ ꓠꓴ ꓬꓲꓼ ꓠꓴ ꓠꓬꓲ ꓞꓳ ꓫꓸ ꓖꓳ ꓕꓲ ꓣꓳ ꓔꓯ ꓟꓳꓸ ꓠꓴ ꓠꓲꓹ ꓟ ꓩꓴ ꓟꓽ ꓓ꓾ ꓠꓴ ꓡꓯꓼ ꓒꓯꓹ ꓟꓲ ꓔꓵꓹ ꓟꓽ ꓓ꓿ ꓠꓴ ꓠꓬ ꓬꓲ ꓔꓯ ꓟꓳꓸ ꓡꓯꓼ ꓒꓯꓹ ꓒꓬꓱ ꓔ ꓢꓲ ꓬꓲ ꓣꓱꓽ ꓟꓽ ꓡꓳꓼ ꓟ ꓗꓪ ꓬꓲ ꓣꓱꓽ ꓡꓳꓼ ꓠ ꓛꓲ ꓬꓲ ꓔꓯ ꓥꓪꓸ ꓖꓶ ꓠ ꓗꓹ ꓡꓳ꓿ ꓠꓴ ꓠꓲꓹ ꓟ ꓠꓯꓸꓼ ꓗꓪ ꓥꓶˍ ꓟ ꓓꓵꓽ ꓙꓽ ꓓꓴ ꓕꓲ ꓫꓵꓽ ꓕꓲ ꓫꓵꓽ ꓟꓽ ꓙꓳ ꓠꓹ ꓟ ꓠꓴ ꓤ ꓟꓳ ꓔ ꓟꓽ ꓥ ꓠꓬ ꓮꓽ ꓧꓪꓹ ꓠꓴ ꓡꓰ ꓫꓵꓽ ꓘꓳꓼ ꓕꓲ ꓘꓳꓼ ꓩꓴ ꓗꓷˍ ꓟ ꓟꓬꓱꓽ ꓬꓰ ꓕꓲ ꓘꓳꓼ ꓟ ꓠꓶꓽ ꓡꓺꓳ ꓐꓰ ꓐꓯ ꓢꓲ ꓠꓴ ꓬꓲꓼ ꓠꓴ ꓠꓬꓲ ꓞꓳ ꓫꓸ ꓖꓳ ꓕꓲ ꓣꓳ ꓔꓯ ꓟꓳꓸ ꓠꓴ ꓠꓬ ꓒꓴ ꓫꓵꓸ ꓢꓲ ꓬꓲ ꓔꓯ ꓮꓸ ꓫꓵ ꓟꓽ ꓖꓶ ꓠꓬ ꓬꓲ ꓠꓬ ꓠꓴ ꓔꓯ ꓔꓳꓹ ꓠꓹ ꓟ ꓬꓰ-ꓧꓳ-ꓧꓪ ꓔꓯ ꓓꓰꓽ ꓘꓶꓻ ꓠꓬ ꓠꓴ ꓔꓯ ꓝꓴꓲ ꓖꓶ ꓡꓰˍ ꓥꓳ꓿ ꓬꓲ ꓔꓯ ꓠꓲꓹ ꓡꓳ ꓡꓳˍ ꓡꓰ ꓖꓶ ꓠ ꓗꓹ ꓡꓳ꓿ ꓠꓴ ꓬꓲ ꓔꓯ ꓖꓶˍ ꓕꓯ ꓥ ꓟꓲ ꓟꓽ ꓫꓸ ꓟꓽ ꓓ꓿ ꓮ ꓡꓲꓳ ꓐꓯ ꓠꓬ ꓠꓴ ꓬꓲ ꓕꓱ ꓡꓱ ꓬꓰˍ ꓠꓬ ꓬꓰ-ꓧꓳ-ꓧꓪ ꓠꓴ ꓪꓴ-ꓢ ꓡꓰ ꓠꓴ ꓬꓰˍ ꓟ ꓟꓬꓱꓽ ꓥ ꓕ ꓑꓳꓸ ꓗꓪ ꓠꓴ ꓡꓯꓼ ꓒꓯꓹ ꓡꓰ ꓬꓰˍ ꓟ ꓮꓽ ꓙꓵ ꓟ ꓗꓪ ꓶꓼ ꓞꓳ ꓫꓱꓹ ꓞꓳ ꓡ ꓝꓲˍ ꓥꓳ꓿ ꓮ ꓡꓲꓳ ꓐꓯ ꓠꓬ ꓞꓳ ꓫꓸ ꓠꓽ ꓟꓵꓽ ꓗꓪ ꓬꓲ ꓑꓶꓸ ꓟꓽ ꓞꓷꓹ ꓗꓷ ꓖꓳ ꓡꓱ ꓠꓬꓲ ꓥꓪ ꓡꓰ ꓠꓴ ꓔꓯ ꓠꓴ ꓮ ꓡꓲ ꓗꓪ ꓟꓲ ꓮ ꓡꓲ ꓥ ꓟꓲ ꓠꓴ ꓟꓵꓽ ꓗꓪ ꓠꓴ ꓬꓲꓼ ꓠꓴ ꓠꓬꓲ ꓔꓯ ꓟꓳꓸ ꓣꓱꓽ ꓟꓽ ꓡꓳꓼ ꓢꓴ ꓐꓰ ꓞꓳ ꓫꓸ ꓔꓯ ꓟꓳꓸ ꓠꓴ ꓡꓯꓼ ꓒꓯꓹ ꓒꓬꓱ ꓔ ꓠ ꓗꓹ ꓡꓳ ꓐꓰ ꓕꓵꓼ ꓪꓽ ꓖꓶˍ ꓡꓳ꓿ ꓮꓽ ꓧꓪꓹ ꓠꓴ ꓬꓲꓼ ꓠꓴ ꓠꓬꓲ ꓗꓳ ꓡꓳ ꓗꓪ ꓐꓰ ꓥ ꓠꓬ ꓦꓲ-ꓐꓱ-ꓣꓴ ꓞꓳ ꓑꓸ ꓤ ꓕꓲ ꓣꓳ ꓥ ꓠꓬ ꓦꓲ-ꓐꓱ-ꓣꓴ ꓤ ꓟꓶ ꓤ ꓕꓲ ꓣꓳ ꓠꓴ ꓔꓯ ꓪꓴꓽ ꓖꓶ ꓡ ꓐꓷ ꓠꓬ ꓬꓲ ꓠꓬ ꓠꓴ ꓔꓯ ꓛꓳꓽ ꓘꓳꓼ ꓣꓱꓽ ꓙ ꓠꓬ ꓫꓵꓽ ꓘꓳꓼ ꓕꓲ ꓘꓳꓼ ꓗꓪ ꓠꓴ ꓠꓬ ꓬꓲ ꓔꓯ ꓬꓲ ꓙꓵꓽ ꓬꓲ ꓟꓴ ꓩꓴ ꓗꓷ ꓠ ꓗꓹ ꓡꓳ꓿ ꓠꓴ ꓬꓲ ꓔꓯ ꓩꓴ ꓗꓷ ꓕꓯ ꓬꓲ ꓧꓳꓽ ꓬꓲ ꓫꓬꓼ ꓬꓲ ꓝꓲ ꓟꓽ ꓓ꓿ ꓠꓴ ꓠꓬ ꓠꓴ ꓛꓵꓼ ꓜꓴ ꓣꓳ ꓜꓴ ꓗꓪ ꓐꓰ ꓠꓴ ꓜꓻ ꓓꓶꓽ ꓓꓰ ꓗꓪ ꓐꓰ ꓠꓴ ꓛꓱꓼ ꓡꓱꓼ ꓢꓲꓽ ꓠꓬꓲꓸ ꓖꓴ ꓗꓪ ꓐꓰ ꓬꓲ ꓔꓯ ꓖꓶ ꓠꓹ ꓟ ꓞꓳ ꓛꓵꓽ ꓬꓰ ꓟꓽ ꓓ꓿ ꓬꓰ-ꓧꓳ-ꓧꓪ ꓠꓴ ꓪꓴ-ꓢ ꓡꓰ ꓠꓴ ꓔꓯ ꓶꓼ ꓤ ꓫꓱꓹ ꓤ ꓮ ꓡꓲ ꓖꓶ ꓡ ꓠꓬ ꓠꓴˍ ꓟꓲ ꓬꓲ ꓔꓯ ꓬꓲ ꓖꓳ ꓡꓱ ꓖꓶ ꓩꓴ ꓗꓷ ꓠ ꓗꓹ ꓡꓳ꓿ ꓠꓴˍ ꓟꓲ ꓬꓲ-ꓙꓲ ꓟꓵꓽ ꓗꓪ ꓞꓳ ꓑꓸ ꓬꓰ ꓬꓰ ꓠꓬꓲˍ ꓟ ꓔꓯ ꓧꓪꓸ ꓛꓲ ꓔ ꓠ ꓗꓹ ꓡꓳ꓿ ꓬꓰ-ꓧꓳ-ꓧꓪ ꓠꓴ ꓪꓴ-ꓢ ꓡꓰ ꓠꓴ ꓔꓯ ꓢꓴ ꓣꓳˍ ꓡꓳ꓿ ꓖꓳ ꓡꓱ ꓠꓬꓲ ꓥꓪ ꓡꓰ ꓠꓬꓲꓸ ꓠꓬꓲ ꓠꓴ ꓔꓯ ꓠꓴ ꓪꓽ ꓔꓯ ꓬꓲ ꓕꓱ ꓡꓱ ꓕꓵꓼ ꓪꓽ ꓖꓶˍ ꓡꓳ꓿ ꓘꓶꓻ ꓫꓸ ꓟꓳ ꓟꓸ ꓟꓲ ꓣꓱꓽ ꓖꓶ ꓡ ꓢꓴ ꓕꓱ ꓗꓪ ꓣꓳ ꓮꓸ ꓫꓵ ꓟꓳꓻ ꓕꓱ ꓗꓪ ꓪꓴ-ꓢ ꓓꓵꓽ ꓙꓽ ꓚꓱꓹ ꓕꓱ ꓗꓪ ꓟꓳꓸ ꓪꓳꓼ ꓡ ꓟ ꓮꓸ ꓫꓵ ꓟꓳꓻ ꓬꓲꓻ ꓙ ꓡꓯꓽ ꓘꓳ ꓟ ꓙꓳ ꓟ ꓙꓳ ꓕꓱ ꓗꓪ ꓬꓲꓻ ꓙ ꓡꓯꓽ ꓘꓳ ꓟ ꓢ ꓢ ꓫꓬꓽ ꓫꓬ ꓣꓳ ꓙꓲ-ꓢꓴ ꓢꓲ ꓤ ꓟꓲ ꓠꓯ ꓡ ꓞꓳ ꓔꓯ ꓟꓳꓸ ꓖꓶ ꓓꓴ ꓢꓴ ꓣꓳ ꓔꓯ ꓔꓱꓹ ꓠꓬꓲ ꓕꓯ ꓮ ꓡꓲ ꓟꓳꓻ ꓠꓹ ꓣꓳ ꓬꓲꓻ ꓙ ꓧꓪ ꓟ ꓟꓳꓻ ꓚꓪ ꓟ ꓟꓳꓻ ꓚꓪ ꓬꓲꓻ ꓙ ꓡꓯꓽ ꓘꓳ ꓟ ꓟꓳꓻ ꓚꓪ ꓡꓳ꓿ ꓮꓽ ꓠꓱ ꓟꓴ ꓠꓱ ꓗꓪ ꓬꓲ-ꓢꓷ-ꓡꓰ ꓗꓳ ꓡꓳ ꓗꓪ ꓘꓷ-ꓠ ꓟꓵ ꓟꓽ ꓓꓵꓽ ꓧꓶꓸ ꓕꓯ ꓡꓰ ꓬꓲ ꓪꓽ ꓔꓯ ꓙꓽ ꓖꓶ ꓔ ꓟ ꓠꓴ ꓪꓽ ꓠꓬ ꓕꓱ ꓡꓱ ꓬꓰ ꓠ ꓔ ꓐꓯˍ ꓟ ꓐꓯ ꓗꓷ ꓔꓳ꓿ ꓬꓲꓻ ꓙ ꓡꓯꓽ ꓘꓳ ꓠꓴ ꓪꓽ ꓗꓳ ꓡꓳ ꓗꓪ ꓥ ꓟꓲ ꓫꓸ ꓢꓴ ꓠꓬ ꓙꓳˍ ꓥꓳ꓿ ꓖꓳ ꓡꓱ ꓥ ꓟꓲ ꓫꓸ ꓢꓴ ꓙꓳˍ ꓐꓯˍ ꓥ ꓟꓲ ꓬꓲꓻ ꓙ ꓡꓯꓽ ꓘꓳˍ ꓕꓯ ꓫꓸ ꓢꓴ ꓙꓳˍ ꓟꓽ ꓙꓳ꓿ ꓬꓲ ꓥ ꓟꓲ ꓜꓽ ꓓꓴ ꓓꓳ ꓓꓴ ꓙꓳˍ꓾ ꓬꓲ ꓥ ꓟꓲ ꓬꓲ ꓪꓴꓸ ꓓꓵ ꓑꓲꓸ ꓓꓴ ꓥ ꓦꓲ ꓙꓳˍ ꓥ꓿ ꓟꓽ ꓬꓲꓻ ꓙ ꓡꓯꓽ ꓘꓳ ꓠꓴ ꓪꓽ ꓡꓯꓼ ꓒꓯꓹ ꓠꓬ ꓡꓰ ꓐꓯ ꓣꓱꓽ ꓙ ꓟ ꓡꓯꓼ ꓒꓯꓹ ꓒꓬꓱꓼ ꓡ ꓚꓰ ꓕꓲ ꓐꓯ ꓟꓽ ꓥ꓿ ꓞꓳ ꓞꓲꓽ ꓕꓽ ꓬꓰ꓾ ꓞꓳ ꓝꓲꓽ ꓕꓽ ꓬꓰ ꓥ꓿ ꓮ ꓟꓶ ꓟ ꓣꓳ ꓗꓳ ꓡꓳ ꓗꓪ ꓦ ꓡꓱ ꓢꓴ ꓡꓰ ꓥ ꓮꓸ ꓫꓵ ꓟꓬꓱ ꓓꓳꓽ ꓙꓳ꓿ ꓮ ꓡꓳ ꓟ ꓒ ꓖꓳ ꓟ ꓠꓽ ꓠꓽ ꓩꓴ ꓢꓲ ꓕꓽ ꓔꓳ ꓝꓴꓲ ꓬꓰ ꓘꓰꓻ ꓶ ꓠꓷꓼ ꓬꓰ ꓠꓹ ꓥ꓿ ꓜꓲꓽ ꓟ ꓤ ꓟꓽ ꓥ꓿ ꓟꓽ ꓥ꓿ ꓜꓲꓽ ꓞ ꓡꓰꓳ ꓐꓯ ꓥ꓿ ꓮ ꓬꓲ ꓦ ꓑ ꓓꓵꓽ ꓬꓲ ꓦꓲ ꓢꓲ ꓟ ꓗꓷ ꓣꓳ ꓡ ꓕꓳ ꓡ ꓦꓲ ꓫꓵꓻ ꓑꓰ ꓡ ꓫꓵ ꓡꓯ ꓐꓯ꓿ ꓮ ꓕꓯ ꓐꓯ ꓕꓯ ꓮ ꓡꓲ ꓗꓹ ꓣꓳ ꓟꓲ ꓓꓳꓽ ꓙꓳ ꓟꓽ ꓙꓳ꓿ ꓕꓳ ꓡ ꓢ ꓶ ꓕꓳ ꓟꓶ ꓟꓽ ꓓ ꓠꓴ ꓔꓯ ꓕꓽ ꓬꓰ ꓟ ꓒꓴ ꓛꓵꓽ ꓟ ꓙꓳ ꓟ ꓐꓯ ꓟ ꓕꓲ ꓒ ꓗꓷ ꓡꓯ ꓕꓯ ꓣꓳ ꓟꓲ ꓓꓳꓽ ꓙꓳ ꓟꓽ ꓙꓳ꓿ ꓝꓮꓲ ꓝꓲ ꓖꓳ ꓝꓮꓲ ꓟ ꓦ ꓡꓱ ꓢꓴ ꓟꓬꓽ ꓐꓯ ꓶ ꓕꓽ ꓙꓰ ꓟ ꓠꓴ ꓮ ꓠꓽ ꓡꓰ ꓡꓳꓸ ꓡ ꓗꓪ ꓡ ꓞꓳ ꓟꓽ ꓔꓱꓹ ꓬꓲ ꓡ ꓐꓯ ꓕꓯ ꓠꓴ ꓟꓲ ꓓꓳꓽ ꓙꓳ꓿ ꓟꓲ ꓓꓳꓽ ꓟꓽ ꓙꓳ꓿ ꓙꓽ-ꓟ-ꓠꓲ ꓟꓵꓽ ꓗꓪ ꓥ สงครามโลกครั้งที่ 2 ꓗꓷ ꓡꓰ ꓕꓯ ꓬꓲ ꓪꓽ ꓠꓬ ꓢꓳ ꓢꓴ ꓒꓬꓱꓼ ꓡꓳ ꓢꓪꓸ ꓟ꓿ ꓬꓲ ꓑꓳꓽ ꓟꓵꓽ ꓗꓷ ꓢꓳ ꓢꓴ ꓒꓬꓱꓼ ꓡꓳ ꓢꓪꓸ ꓟ꓿ ꓖꓳ ꓡꓱ ꓥ ꓟꓲ ꓮ ꓡꓲ ꓗꓷ ꓡꓰ ꓮ-ꓟꓰ-ꓣꓲ-ꓗ ꓟꓵꓽ ꓗꓪ ꓚꓳ ꓠꓬꓲ ꓬꓲꓼ ꓫꓬꓹ ꓜꓲ ꓔꓴ ꓪ꓿ ꓮ-ꓟꓰ-ꓣꓲ-ꓗ ꓟꓵꓽ ꓢꓴ ꓠꓬ ꓮꓸ ꓫꓵ ꓡ ꓦ ꓡꓱ ꓢꓴ ꓥ ꓬꓰ꓿ ꓪꓴ-ꓢ ꓔꓯ ꓦ ꓡꓱ ꓢꓴ꓾ ꓪꓴ-ꓢ ꓔꓯ ꓦ ꓡꓱ ꓢꓴ ꓖꓰ ꓧꓳꓽ ꓟꓸ ꓖꓶ ꓕꓯ ꓬꓲꓼ ꓑꓳ ꓟꓵꓽ ꓠꓬ ꓦ ꓡꓱ ꓢꓴ ꓟꓽ ꓥ ꓐꓯ ꓥ ꓟꓲ ꓬꓲ ꓪꓽ ꓗꓴꓷꓼ ꓪ ꓙꓵꓽ ꓚꓱꓹ ꓟ ꓮꓸ ꓫꓵ ꓙꓵꓽ ꓚꓱꓹ ꓬꓰ ꓡ꓿ ꓑ ꓛ ꓕꓲ ꓑ ꓔꓯ ꓖꓳ ꓡꓱ ꓥ ꓟꓲ ꓑ ꓛ ꓕꓲ ꓑ ꓔꓯ ꓘꓴ ꓠꓯꓸꓼ ꓗꓪ ꓬꓲ ꓪꓽ ꓒꓴ ꓣꓱꓽˍ ꓟ ꓐꓰ ꓬꓰ ꓙ ꓡꓯꓽ ꓘꓳˍ ꓟ ꓧꓪ ꓒꓴ ꓟꓵ ꓡꓰ ꓡ ꓕ ꓟ ꓠꓴ ꓥ ꓗꓴꓷꓼ ꓚꓰ ꓪ ꓟ ꓡ ꓕ ꓟ ꓠꓴ ꓠꓲꓹ ꓙꓵꓽ ꓗ ꓬꓲ ꓪꓴꓸ ꓐꓴ ꓓꓰꓽ ꓟ ꓫꓬꓹ ꓖꓶˍ ꓙꓳ꓿ ꓬꓲ ꓪꓴꓸ ꓐꓴ ꓓꓰꓽ ꓟ ꓖꓶ ꓮ ꓣꓳ ꓕꓯ ꓟꓵ ꓠꓬ ꓪꓵꓻ ꓪꓵ ꓖꓴ ꓟꓽ ꓓ ꓥ ꓑꓳ ꓕꓳ ꓕꓲ ꓑꓶ ꓕꓳ ꓪꓴꓸ ꓐꓴ ꓓꓰꓽ ꓟ ꓮ ꓣꓳ ꓐꓲ ꓓꓰ ꓐꓲ ꓐ ꓟ ꓥ ꓐꓲ ꓓꓰ ꓓꓽ ꓟ ꓪꓵꓻ ꓪꓵ ꓖꓴ ꓟꓽ ꓓ ꓖ ꓧꓶ ꓡꓰ ꓗꓹ ꓮ ꓣꓳ ꓟꓵ ꓥ ꓬꓲ ꓙꓳ ꓧꓪ ꓟ ꓗꓷ ꓟꓳ ꓟꓳ ꓠꓴ ꓠꓽ ꓣꓳ ꓕꓯ ꓟꓵ ꓠꓽ ꓠꓴ ꓕꓲ ꓟꓬ ꓖꓶ ꓡ ꓕꓲ ꓟꓬ ꓔꓯ ꓙꓬ ꓟ ꓬꓰ ꓣꓳ ꓚ ꓟ ꓟꓶ ꓣꓳ ꓔꓯ ꓙꓬ ꓟ ꓖꓳ ꓥ ꓬꓲ ꓑꓳ ꓟꓬ ꓔꓯ ꓖꓶ ꓡ ꓢꓳ ꓘꓹ ꓡꓳ ꓗꓪ ꓢꓳ ꓐꓯ ꓟ ꓧꓪ ꓧꓶ ꓮ ꓣꓳ ꓧꓪ ꓡꓰ ꓢꓳ ꓗꓴꓷꓼ ꓠꓬ ꓡꓰ ꓬꓲ ꓮ ꓗꓹ ꓬꓲ ꓫꓬ ꓛꓲ ꓘꓳ ꓡꓰ ꓟ ꓛꓲ ꓘꓳ ꓡꓰ ꓛꓲ ꓘꓳ ꓡꓰ ꓙꓽ-ꓣ-ꓟ-ꓠꓲ ꓟꓵꓽ ꓗꓪ ꓡꓰ ꓗꓹ ꓟ ꓢ ꓬꓲ ꓪꓽ ꓐꓳ ꓟ ꓐꓳ ꓐꓳ ꓖꓳ ꓡꓱ ꓥ ꓟꓲ ꓬꓲ ꓪꓽ ꓢꓪꓸ ꓕꓯ ꓦꓬꓼ ꓠꓬꓲ ꓪ ꓡꓰ ꓬꓰ ꓬꓲ ꓪꓽ ꓠꓬ ꓬꓲ ꓙꓳ ꓧꓪ ꓟ ꓙꓳ ꓙꓳ ꓬꓲ ꓙꓳ ꓧꓪ ꓥ ꓬꓲ ꓪꓽ ꓬꓲ ꓙꓳ ꓧꓪ ꓟ ꓮ ꓡꓲ ꓪꓽ ꓬꓲ ꓙꓳ ꓧꓪ ꓬꓲ ꓪꓽ ꓬꓲ ꓙꓳ ꓧꓪ ꓟ ꓘꓴ ꓠꓯꓸꓼ ꓗꓪ ꓮ ꓡꓲ ꓟ ꓔꓯ ꓥ ꓟꓲ ꓬꓲ ꓢꓴ ꓪꓽ ꓙꓳ ꓠꓹ ꓟ ꓥ ꓠꓴ ꓕꓲ ꓣꓳ ꓟ ꓚꓳ ꓬꓲ ꓪꓽ ꓬꓲ ꓢꓴ ꓪꓽ ꓙꓳ ꓠꓹ ꓟ ꓒꓴ ꓕꓲ ꓖ ꓡꓳ ꓧꓪ ꓙꓳ ꓬꓲ ꓪꓽ ꓮꓸ ꓫꓵ ꓬꓰ credit union ꓠꓴ ꓒꓴ ꓢꓪ ꓠꓴ ꓡꓰ ꓢꓪ ꓖ ꓧꓶ ꓠꓴ ꓔꓬ ꓙꓳ ꓥ ꓖꓳ ꓟ ꓔꓬ ꓙꓳ ꓥ ꓠꓴ ꓔꓬ ꓙꓳ ꓥ ꓠꓴ ꓔꓬ ꓙꓳ ꓟ ꓚꓳ ꓟꓽ ꓓ ꓠꓬꓲ ꓡꓰ ꓢꓪ ꓡꓰ ꓟ ꓥ ꓮ ꓔꓬ ꓙꓳ ꓢꓴ ꓖꓳ ꓗꓳ ꓗꓪ ꓗꓹ ꓫꓵ ꓣꓳ ꓟ ꓠꓬ ꓮ ꓔꓲ ꓐꓳ ꓬꓰ ꓠꓬ ꓮ ꓐ ꓕꓲ ꓟ ꓕꓲ ꓟꓶ ꓪ ꓘꓴ ꓖꓳ ꓗꓪ ꓕꓲ ꓣꓳ ꓟ ꓠꓬ ꓮ ꓐ ꓕꓲ ꓟ ꓕꓲ ꓔꓴ ꓪ ꓘꓴ ꓖꓳ ꓑꓳꓸ ꓓꓴ ꓮ ꓣꓳ ꓒꓴ ꓔꓶ ꓪ ꓓꓯ ꓖꓪ ꓕꓲ ꓟꓶ ꓪ ꓔꓴ ꓕꓽ ꓪꓴꓸ ꓔꓴ ꓕꓽ ꓕꓲ ꓔꓴ ꓪ ꓢꓴ ꓠꓴ ꓐ ꓕꓲ ꓟ ꓟꓬ ꓗꓷ ꓐ ꓡ ꓕꓲ ꓔꓴ ꓪ ꓢꓴ ꓕꓲ ꓔꓴ ꓪ ꓢꓴ ꓟꓬ ꓗꓷ ꓐ ꓡ ꓞꓲ ꓐ ꓠꓴ ꓗꓷ ꓞꓲ ꓐ ꓥꓪ ꓗꓷ ꓞꓲ ꓐ ꓥꓪ ꓞꓲ ꓐ ꓕꓲ ꓫꓬ ꓗꓷ ꓬꓲ ꓫꓬ ꓞꓲ ꓐ ꓕꓲ ꓫꓬ ꓗꓷ ꓬꓲ ꓫꓬ ꓟꓯ ꓡ ꓞꓳ ꓟꓬ ꓪ ꓙꓳ ꓕꓲ ꓔ ꓕꓲ ꓦꓬ ꓪ ꓥ ꓕꓲ ꓦꓬ ꓪ ꓞꓲ ꓐ ꓟ ꓕꓲ ꓦꓬ ꓪ ꓔ ꓪ ꓟꓬ ꓓꓳ ꓡ ꓮ ꓟꓬ ꓓꓳ ꓡ ꓞꓲ ꓐ ꓟ ꓕꓲ ꓦꓬ ꓪ ꓔ ꓪ ꓟꓬ ꓓꓳ ꓡ ꓕꓲ ꓔꓴ ꓥ ꓕꓲ ꓔꓴ ꓓꓳ ꓡ ꓕꓲ ꓔꓴ ꓓꓳ ꓡ ꓐꓯ ꓠꓴ ꓮꓽ ꓗꓶꓸ ꓑꓶꓽ ꓢꓲ ꓙꓳˍ ꓐꓯ ꓖꓶ ꓠꓴ ꓦꓬꓼ ꓦꓬꓼ ꓐꓽ ꓗꓷ ꓕꓲ ꓔꓴ ꓕꓽ ꓗꓷ꓿ ꓮ ꓕꓲ ꓔꓴ ꓗꓷ ꓐꓯ ꓠꓴ ꓬꓲ ꓕꓲ ꓒꓳꓹ ꓓꓴ ꓠꓴ ꓧꓪꓸ ꓔꓯ ꓬꓰ ꓟ ꓥꓪ ꓠꓴ ꓥꓪ ꓣꓳ ꓔꓶꓸ ꓧꓳ ꓡ ꓕꓲ ꓔꓴ ꓪ ꓕꓯ ꓠꓬ ꓠꓴ ꓮꓽ ꓘꓶꓸ ꓓꓻ ꓡꓯ ꓥꓪ ꓦꓬꓼ ꓐꓽ ꓕꓽ ꓗꓳꓸ ꓬꓰ ꓚꓰ꓿ ꓖꓪ ꓕꓯ ꓠꓬ ꓒꓴ ꓔꓬ ꓪ ꓝꓴꓸ ꓠꓬꓲ ꓗꓷ ꓕꓯ ꓠꓬ ꓟꓸ ꓒ ꓠꓴ ꓪ ꓥ ꓡ ꓬꓰ ꓟꓬ ꓕꓲ ꓬꓲ ꓬꓲ ꓫꓬ ꓡ ꓬꓰ ꓔꓶ ꓦꓲ ꓠꓬꓲ ꓥ ꓪꓴꓽ ꓤ ꓒꓴ ꓔꓯ ꓙꓳ ꓡ ꓚꓰ꓿ ꓖꓽ ꓧꓶ ꓡ ꓬꓰ ꓫꓵꓸ ꓪꓴꓻ ꓓꓴ ꓟꓽ ꓙꓳ꓾ ꓒꓴ ꓟꓽ ꓙꓳ꓿ ꓮ ꓡ ꓙꓰ ꓧꓪ ꓡꓳ ꓜꓲ ꓟꓸ ꓒ ꓕꓽ ꓟ ꓚ ꓖꓪ ꓧꓪ ꓬꓰ ꓟꓽ ꓚꓰ꓿ ꓕꓻ ꓣꓳ ꓒꓴ ꓕꓱ ꓟ ꓔꓯ ꓦꓲ ꓠꓬꓲ ꓥꓪ ꓡꓯꓸ ꓕꓲ ꓛꓲ ꓡ꓿ ꓕꓽ ꓠ ꓘꓹ ꓙꓰ ꓛꓬ ꓘꓰꓻ ꓓꓳ ꓗꓴꓷꓼ ꓟꓽ ꓗꓴꓷꓼ꓾ ꓕꓳ ꓗꓪ ꓢꓳ ꓙꓬ ꓗꓴꓷꓼ ꓡ꓿ ꓕꓱ ꓣꓳ ꓒꓴ ꓔꓯ ꓣꓱꓽ꓾ ꓣꓳ ꓒꓴ ꓔꓯ ꓣꓱꓽ꓿ ꓮ ꓕꓯ ꓟꓸ ꓒ ꓠꓴ ꓪꓽ ꓬꓲ ꓒꓴ ꓔꓯ ꓣꓱꓽ ꓕꓯ ꓠꓬ ꓬꓲ ꓗꓽ ꓦ ꓙꓳ ꓡꓰꓳ꓿ ꓮ ꓟꓶ ꓕꓯ ꓬꓲ ꓗꓽ ꓦ ꓙꓳ ꓟ ꓙꓳ ꓬꓲ ꓘꓰꓻ ꓓꓳ ꓡ ꓗꓷ ꓣꓳ ꓜꓴ ꓗꓪ ꓗꓷ꓿ ꓖꓳ ꓟ ꓚꓴꓽ ꓬꓰ ꓡ ꓗꓪ ꓧꓪ ꓔ ꓬꓰ ꓢꓲꓽ ꓫꓬ ꓕꓳ ꓪ ꓧꓪ ꓔ ꓥ ꓕꓯ ꓘꓶꓽ ꓫꓵꓽ ꓫꓵꓽ ꓪ ꓦ ꓡꓱ ꓢꓴ ꓟꓬ ꓙꓳ ꓡ ꓕꓯ ꓬꓲ ꓮ ꓡꓲ ꓬꓰ ꓝꓲ ꓓꓴ ꓕꓳ ꓪ ꓗꓪ ꓠꓬꓲꓽ ꓕꓱ ꓘꓴꓽ ꓠꓯꓸꓼ ꓗꓪ ꓦ ꓡꓱ ꓢꓴ ꓮ ꓡꓲ ꓬꓰ ꓠꓴ ꓶ ꓥꓪ ꓶ ꓟꓽ ꓐꓯ ꓧꓳ ꓙꓳ ꓕꓲ ꓖꓶ ꓔꓯ ꓖꓶ ꓦꓲ ꓟꓲ ꓛꓲ ꓟ ꓬꓰ ꓙꓳ ꓟꓽ ꓬꓰ ꓙꓳ꓾ ꓤ ꓛꓲ ꓡꓯ ꓬꓰ ꓙꓳ ꓟꓽ ꓬꓰ ꓙꓳ꓾ ꓶ ꓜꓳꓽ ꓫꓱꓹ ꓓꓳ ꓬꓰ ꓙꓳ ꓟꓽ ꓬꓰ ꓙꓳ꓾ ꓬꓰ ꓙꓳ ꓡꓳ꓿ ꓮ ꓟꓶ ꓣꓳ ꓕꓯ ꓟꓵ ꓦ ꓡꓱ ꓢꓴ ꓮ ꓡꓲ ꓗ ꓥꓪ ꓠꓬꓲ ꓘꓰꓽ ꓠꓹ ꓠꓴ ꓢꓷꓸ ꓥꓪ ꓡꓰ ꓗꓷ ꓡꓰ ꓠꓴ ꓢꓷꓸ ꓧꓪ ꓟꓽ ꓢꓷꓸ ꓧꓳ꓿ ꓦ ꓡꓱ ꓠꓬ ꓕꓲ ꓡꓯꓸ ꓦ ꓡꓱ ꓥꓳ꓿ ꓖꓳ ꓡꓱ ꓥ ꓟꓲ ꓣꓳ ꓠꓬꓲ ꓟ ꓕꓲ ꓘꓪ ꓓꓻ ꓟꓽ ꓓ꓾ ꓓ꓾ ꓕꓲ ꓘꓪ ꓟꓽ ꓓ꓿ ꓪꓴ-ꓢ ꓐꓯ ꓘꓶ ꓪ ꓡꓰ ꓐꓯ ꓠꓴ ꓪꓽ ꓒꓵꓽ ꓶ ꓡ ꓓꓻ ꓠꓬ ꓠꓴ ꓪꓽ ꓠꓲꓹ ꓟ ꓡ ꓓꓻ ꓐꓯ꓾ ꓠꓴ ꓪꓽ ꓒꓵꓽ ꓶ ꓕ ꓓꓻ ꓠꓴ ꓪꓽ ꓠꓲꓹ ꓟ ꓠꓬ ꓗꓪ ꓓꓻ ꓐꓯ꓾ ꓮ ꓡ ꓓꓻ ꓐꓯ꓿ ꓪꓴꓽ ꓗꓪ ꓓꓻ ꓡꓳ ꓥ꓿ ꓣꓳ ꓬꓲ ꓙ ꓧꓳ ꓠꓲꓹ ꓫꓵ ꓕꓯ ꓠꓬ ꓣꓳ ꓠꓲꓹ ꓟ ꓙꓳ ꓕꓯ ꓬꓲ ꓙ ꓟꓽ ꓥ꓿ ꓣꓳ ꓠꓲꓹ ꓟ ꓙꓳ ꓕꓯ ꓬꓲ ꓙ꓾ ꓪꓴ-ꓢ ꓠꓬ ꓣꓳ ꓔꓯ ꓕꓲ ꓐꓯ ꓬꓲ ꓙ ꓡꓯꓽ ꓘꓳ ꓐꓯ꓿ ꓖꓳ ꓡꓱ ꓥ ꓟꓲ ꓣꓳ ꓬꓲ ꓙ ꓡꓯꓽ ꓘꓳ ꓟ ꓣꓳ ꓬꓲ ꓢꓪꓸ ꓒ ꓙꓳ ꓬꓲ ꓚꓱꓹ ꓙꓳ ꓕꓲ ꓕꓲ ꓔꓳ ꓕꓲ ꓧꓪ ꓕꓲ ꓦꓬꓼ ꓪ ꓟꓽ ꓞꓲ ꓙꓳ꓾ ꓥꓪ ꓕꓲ ꓪꓽ ꓕꓲ ꓦꓬꓼ ꓪ ꓡꓯ ꓬꓲ ꓙꓳ ꓐ ꓡ꓾ ꓬꓲ ꓙꓳ ꓐ ꓡ꓿ ꓠꓴ ꓮꓽ ꓘꓶꓸ ꓠꓲꓹ ꓠꓵ ꓡꓳ꓿ ꓠꓴ ꓖꓶ ꓕꓲ ꓦꓬꓼ ꓪ ꓡꓯ ꓠꓴ ꓬꓲ ꓙꓳ ꓐ ꓡ ꓟꓽ ꓐ ꓡ꓿ ꓬꓲ ꓙꓳ ꓠꓲꓹ ꓫꓵꓳ꓿ ꓣꓳ ꓡꓰ ꓢꓴ ꓠꓬ ꓫꓱ ꓤ ꓥꓪ ꓔꓲ ꓬꓰ ꓙꓳ ꓡꓯ ꓐꓯ ꓕꓯ ꓡꓲ ꓢꓴ ꓬꓲ ꓪꓴꓸ ꓕꓲ ꓘꓶꓽ ꓠꓬ ꓡꓰ ꓐꓯ ꓥꓪ ꓟꓽ ꓙꓳ ꓕꓲ ꓐꓯ ꓥ꓿ ꓙꓳ ꓶ ꓟꓽ ꓙꓳ ꓐꓯ ꓗꓪ ꓦ ꓟ ꓙꓳ ꓥꓳ꓿ ꓖꓶ ꓶ ꓟꓽ ꓖꓶ ꓠꓹ ꓟ ꓬꓰ ꓡꓯ ꓐꓯ ꓥꓪ ꓶ ꓟꓽ ꓙꓳ ꓢꓪ ꓟꓽ ꓓꓳ ꓐꓯ ꓬꓰ ꓦ ꓟ꓿ ꓮ ꓕꓲ ꓐꓯ ꓟ ꓒ ꓓꓳ ꓣꓳ ꓡꓰ ꓢꓴ ꓠꓬ ꓝꓲ ꓞꓹ ꓣꓳ ꓚꓲ ꓛꓬ ꓣꓳ ꓗꓳ ꓓꓳ ꓙꓱꓽ ꓬꓰ ꓦ ꓟ꓿ ꓗꓪ ꓕꓯ ꓣꓳ ꓢꓪ ꓡꓰ ꓖꓴ ꓟ ꓥ꓿ ꓢꓪ ꓡꓰ ꓖꓴ ꓮ ꓕꓲ ꓒ ꓣꓳ ꓟ ꓬꓰ ꓙꓳ꓿ ꓬꓰ ꓙꓳ ꓥ ꓟꓲ ꓣꓳ ꓬꓰ ꓙ ꓡꓯ ꓘꓳ ꓚꓱꓹ ꓙꓳ꓿ ꓮ ꓟꓶ ꓣꓳ FBI ꓗꓪ ꓬꓲꓻ ꓙ ꓟ ꓔꓯ ꓣꓱꓽ ꓬꓯꓼ ꓟ ꓣꓱꓽ ꓬꓯꓼ꓾ ꓣꓱꓽ ꓬꓯꓼ ꓟ ꓣꓱꓽ ꓬꓯꓼ꓾ ꓣꓱꓽ ꓬꓯꓼ ꓡꓳ꓿ ꓖꓳ ꓡꓱ ꓥ ꓟꓲ ꓣꓳ ꓔꓯ ꓟ ꓬꓲ ꓡ ꓐꓳ ꓟꓽ ꓙꓳ꓾ ꓡ ꓐꓳ ꓟꓽ ꓫꓬ ꓔ꓿ ꓟ ꓠꓴ ꓓ ꓠꓴ ꓥꓪ ꓓ ꓥꓪ ꓕꓱ ꓡꓱ ꓬꓲꓻ ꓙ ꓟ ꓥ꓿ ꓪ ꓑꓳꓸ ꓓꓳ ꓣꓳ ꓓꓵꓽ ꓙ ꓪꓴꓸ ꓔꓴ ꓠ ꓔ ꓣꓳ ꓡꓰ ꓐꓰ ꓬꓲꓻ ꓙ ꓡꓯꓽ ꓘꓳ꓿ ꓮꓽ ꓞꓳ ꓙꓬ-ꓟ-ꓠꓲ ꓟꓵꓽ ꓐꓰ ꓬꓲ ꓑꓳꓽ ꓟꓵꓽ ꓗꓪ ꓠꓬ ꓬꓲ ꓕꓱ ꓡꓱ ꓪꓴꓸ ꓔꓴ ꓐ ꓡ ꓟ ꓠꓬ ꓢꓴ ꓒꓴ ꓛꓲꓽ ꓟ ꓗꓪ ꓙꓳ ꓟ ꓥ꓿ ꓬꓲ ꓪꓽ ꓓꓻ ꓬꓲ ꓪꓽ ꓢꓯꓼ ꓕꓵꓼ꓾ ꓬꓲ ꓪꓽ ꓓꓻ ꓬꓲ ꓪꓽ ꓟꓵꓽ ꓗꓪ ꓢꓯꓼ ꓕꓵꓼ꓿ ꓬꓲ-ꓢꓷ-ꓡꓰ ꓞꓳ ꓘꓷ-ꓠ ꓟꓵꓽ ꓖꓬ ꓕꓯ ꓬꓲ ꓬꓲ-ꓙꓲ ꓟꓵꓽ ꓝꓳ ꓮꓸ ꓫꓵ ꓔꓯꓹ ꓓꓳ ꓬꓰ꓿ ꓮ ꓟꓬ ꓔꓯꓹ ꓪ ꓔꓯꓹ ꓔ꓿ ꓬꓲ ꓪꓽ ꓔꓯ ꓔꓬ ꓙꓳ ꓟ ꓪꓰ ꓡꓴꓽ ꓦꓲ ꓬꓰ ꓗꓪ ꓔꓶ ꓐ ꓡ ꓟ ꓐ ꓡ꓾ ꓟ ꓐ ꓡ ꓟ ꓐ ꓡ꓾ ꓐ ꓡ ꓡꓳ꓿ ꓖꓳ ꓡꓱ ꓖꓳ ꓟ ꓫꓱ ꓫꓱ ꓣꓳ ꓔꓯ ꓥ ꓟꓲ ꓮ ꓟꓶ ꓣꓳ ꓕꓯ ꓟꓵꓽ ꓗꓪ ꓣꓳ ꓘꓴ ꓣꓳ ꓞꓳ꓾ ꓣꓳ ꓛꓬꓻ ꓓ ꓕꓲ ꓚꓳ ꓡꓳ ꓟ ꓘꓴ ꓣꓳ ꓞꓳ꓾ ꓣꓳ ꓚ ꓪ ꓛꓬ ꓟ ꓟ ꓘꓴ ꓣꓳ ꓞꓳ꓾ ꓮ ꓟꓬ ꓘꓴ ꓣꓳ ꓞꓳ ꓙꓳ꓾ ꓮ ꓟꓬ ꓘꓴ ꓣꓳ ꓞꓳ ꓙꓳ꓿ ꓡꓲ ꓡꓳ ꓕꓲ ꓘꓴ ꓣꓳ ꓞꓳ ꓟ ꓢꓲ ꓤ ꓟꓬ ꓙꓳ꓿ ꓦꓲ ꓦꓬꓼ ꓪ ꓙꓳ꓿ ꓦꓲ ꓦꓬꓼ ꓪ ꓙꓳ꓿ ꓞꓰꓻ ꓦꓲ ꓘꓳ ꓖ ꓑꓳꓸ ꓟ ꓟꓬ ꓪ ꓙꓳ꓿ ꓡꓲ ꓦꓬꓼ ꓪ ꓙꓳ꓿ ꓡꓲ ꓦꓬꓼ ꓘꓳ ꓘꓳ ꓠꓯꓸ ꓪ ꓮꓽ ꓟꓬꓸ ꓟꓽ ꓐꓯ꓾ ꓮꓽ ꓟꓬꓸ ꓟꓽ ꓐꓯ꓾ ꓮ ꓐ ꓕꓲ ꓟ ꓟ ꓣꓳ ꓕꓲ ꓣꓳ ꓢꓲ ꓐꓽ ꓗꓷ ꓮꓽ ꓟꓬ ꓪ ꓡꓳ꓿ ꓡꓲ ꓔꓴ ꓟꓯꓸ ꓗꓪ ꓮꓽ ꓟꓬ ꓙꓳ꓿ ꓠꓬꓲꓽ ꓦꓬꓼ ꓪ ꓟꓽ ꓞꓲ ꓙꓳ꓿ ꓮꓽ ꓙꓵ ꓞꓰꓻ ꓦꓲ ꓗꓳꓽ ꓗꓪ ꓑꓳꓸ ꓟ ꓮꓽ ꓟꓬ ꓕꓲ ꓦꓬꓼ ꓪ ꓙꓳ꓿ ꓕꓲ ꓦꓬꓼ ꓪ ꓐꓯ ꓡꓯ ꓐꓯ ꓢ ꓢ꓿ ꓥ ꓕꓲ ꓔꓴ ꓙꓳ ꓡꓳ꓿ ꓥꓪ ꓕꓲ ꓪꓽ ꓚꓰ ꓟ ꓥꓪ ꓪ ꓙꓳ ꓟꓬ ꓟꓽ ꓙꓳ ꓥ꓿ ꓥꓪ ꓪ ꓙꓳ ꓟꓬ ꓪ ꓓꓳ ꓡ꓾ ꓥꓪ ꓞꓲ ꓐꓽ ꓓꓳ ꓡ ꓔꓯ꓾ ꓥꓪ ꓞꓲ ꓐꓽ ꓢ ꓢ ꓢ ꓒ ꓔꓯ ꓬꓲ ꓪꓽ ꓧꓶ ꓢ ꓑ ꓡ ꓙꓳ ꓢ ꓞꓲ ꓐꓽ ꓕꓯ ꓥꓪ ꓔꓴ ꓦꓰꓼ ꓞꓲ ꓐꓽ ꓓꓳ ꓡꓳ꓿ ꓕꓲ ꓔ ꓪ ꓮ ꓐ ꓕꓲ ꓟ ꓟꓯꓼ ꓗꓸ ꓠꓬ ꓢ ꓪꓽ ꓙꓳ ꓥ ꓕꓯ ꓟꓬ ꓓꓳ ꓡꓳ꓿ ꓕꓯ ꓟ ꓠꓬ ꓕ ꓖꓶ ꓕ ꓖꓴ ꓡꓰ ꓟ ꓥ꓿ ꓕꓯ ꓟ ꓠꓬ ꓣꓳ ꓗꓷ ꓔ ꓓꓴ ꓬꓲ ꓜꓴ ꓥ꓾ ꓬꓲ ꓜꓴ ꓗꓷ ꓔ ꓓꓴ ꓮ ꓕꓯ ꓕ ꓠ ꓘꓹ ꓩ ꓔ ꓠꓴ ꓒꓴ ꓬꓲ ꓓꓳꓽ ꓐꓲ ꓟꓬ ꓙꓳ꓿ ꓕꓯ ꓟ ꓠꓬ ꓑꓲ ꓥꓳ ꓡꓰ ꓕ ꓠ ꓘꓹ ꓩ ꓔ ꓬꓲ ꓓꓳꓽ ꓐꓲ ꓟꓬ ꓪ꓿ ꓮ ꓐ ꓕꓲ ꓟ ꓟ ꓟꓬ ꓪ꓾ ꓕꓲ ꓐꓽ ꓪ꓾ ꓕꓲ ꓦꓬ ꓙꓳ ꓕꓲ ꓐꓽ ꓪ꓿ ꓟꓽ ꓪ ꓠꓴ ꓛꓵꓽ ꓕꓯ ꓟꓬ ꓖꓪ ꓞꓲ ꓐꓽ ꓠꓯꓸ ꓘꓪ ꓛꓲ ꓡꓯ ꓠꓯꓸ ꓛꓵꓽ ꓶ ꓬꓰ ꓛꓵꓽ ꓶ ꓟꓽ ꓛꓵꓽ ꓶ꓿ ꓖꓳ ꓡꓱ ꓥ ꓟꓲ ꓣꓳ ꓦ ꓡꓱ ꓢꓴ ꓕꓲ ꓬꓰ ꓕꓯ ꓣꓳ ꓞꓲ ꓐꓽ ꓖꓴ ꓟꓽ ꓛꓵ ꓬꓲ ꓓꓳ ꓕꓲ ꓟꓬ ꓖꓴ ꓟꓽ ꓛꓵ ꓣꓳ ꓖꓪ ꓙꓱ ꓪ ꓛꓬ ꓥ ꓢ ꓐꓽ ꓙꓽ ꓡꓯ꓿ ꓣꓳ ꓒꓴ ꓟꓬꓽ ꓡ ꓟꓽ ꓟꓬꓽ ꓡ꓿ ꓮ ꓟꓶ ꓣꓳ ꓬꓰ ꓟ ꓠꓬ ꓣꓳ ꓒꓴ ꓕ ꓠ ꓘꓹ ꓩ ꓔ ꓕꓯ ꓣꓳ ꓒꓴ ꓟ ꓡꓰ ꓔ ꓙꓰ ꓟꓬꓽ ꓡ ꓙ꓿ ꓮ ꓡꓲ ꓔ ꓙꓰ ꓟꓬꓽ ꓡ ꓙ꓿ ꓘꓳ ꓞꓳ ꓟꓬꓽ ꓡ ꓙ꓿ ꓣꓳ ꓜꓴ ꓟꓬꓽ ꓡ ꓙ꓿ ꓙꓳ ꓐꓴ ꓬꓲ ꓒ ꓙꓰ ꓘꓰꓽ ꓘꓰꓸ ꓒ ꓡꓯ ꓒꓴ ꓖꓶ ꓙ ꓟꓽ ꓥ꓿ ꓣꓳ ꓒꓴ ꓥꓪ ꓕꓯ ꓡꓰ ꓬꓲ ꓐꓳ ꓡ ꓙ꓾ ꓣꓳ ꓐꓳ ꓡ ꓙ꓾ ꓬꓲ ꓐꓳ ꓡ ꓙ꓿ ꓮ ꓕꓯ ꓟ ꓣꓳ ꓓꓵꓽ ꓙ ꓠꓬꓲ꓾ ꓕꓲ ꓟꓬ ꓘꓳ ꓟ ꓣꓳ ꓓꓵꓽ ꓙ ꓠꓬꓲ꓿ ꓕꓲ ꓔ ꓒꓴ ꓕ ꓠ ꓘꓹ ꓩ ꓔ ꓢꓴ ꓟꓬ ꓪ ꓙꓳ ꓕ ꓟꓽ ꓩ ꓢꓴ ꓙꓳ꓿ ꓟꓲ ꓛꓬ ꓗꓪ ꓔꓵ ꓔ ꓬꓲ ꓥꓪ ꓟꓶ ꓢ ꓠꓽ ꓢꓲ ꓒꓽ ꓬꓰ-ꓢꓴ ꓬꓲ ꓔꓯ ꓥꓳꓽ ꓕꓲ ꓟ ꓖꓶ ꓕꓯ ꓟꓴꓽ ꓗꓪ ꓗꓪ ꓠꓬ ꓕꓲ ꓟ ꓔꓯ ꓫꓱꓸ ꓡꓳ ꓥ꓿ ꓬꓲ ꓢꓲ ꓒꓽ ꓕꓲ ꓪꓽ ꓮꓸ ꓘꓶꓽ ꓓꓳ ꓬꓲ ꓕꓯ ꓠꓬ ꓬꓲ ꓪꓽ ꓤ ꓡꓯꓸ ꓘꓴ ꓔꓯ ꓡ꓾ ꓕꓲ ꓣꓳ ꓟ ꓠꓯꓸ ꓥꓪꓽ ꓕꓽ ꓡꓰ ꓕꓶꓻ꓾ ꓕꓲ ꓣꓳ ꓟ ꓠꓯꓸ ꓠꓬꓲꓽ ꓕꓽ ꓡꓰ ꓕꓶꓻ꓾ ꓕꓲ ꓣꓳ ꓟ ꓠꓯꓸ ꓕꓲ ꓕꓽ ꓡꓰ ꓕꓶꓻ꓿ ꓥꓪꓽ ꓕꓽ ꓡꓰ ꓕꓶꓻ ꓢꓴ ꓠꓬ ꓡꓰ ꓟꓬꓱꓽ ꓬꓰ ꓦꓲ ꓬꓰ ꓢꓯꓼ ꓕꓵꓼ ꓦꓲ ꓬꓰ ꓐꓷ ꓟꓬ ꓟꓬꓽ ꓡ ꓚꓬꓴ ꓐꓯ ꓞꓲ ꓪ ꓡꓰꓳ꓿ ꓠꓬꓲꓽ ꓟ ꓡꓰ ꓠꓬꓲꓽ ꓕꓽ ꓡꓰ ꓕꓶꓻ ꓪ ꓢꓴ ꓡꓰ ꓪ ꓕꓲ ꓕꓽ ꓡꓰ ꓕꓶꓻ ꓟ ꓠꓬ ꓔꓵ ꓔ ꓥ꓿ ꓮ ꓟꓶ ꓣꓳ ꓒꓴ ꓔꓵ ꓔ ꓡꓰ ꓬꓰ ꓔ꓿ ꓣꓳ ꓘꓴ ꓣꓳ ꓞꓳ ꓔꓯ ꓬꓰ ꓙ ꓠꓹ ꓟ꓾ ꓪꓴ-ꓢ ꓟꓬꓱꓽ ꓪ ꓬꓰ ꓙ ꓠꓹ ꓟ ꓬꓰ ꓔ ꓟ ꓬꓰ ꓔ꓿ ꓞꓲ ꓐꓱ ꓡꓯꓸ ꓟꓽ ꓐꓯ ꓚ ꓥ꓾ ꓥꓪ ꓞꓲ ꓐꓱ ꓟꓽ ꓐꓯ ꓚ ꓥ꓿ ꓣꓳ ꓒꓴ ꓡꓯꓸ ꓡꓰ ꓐꓯ ꓚꓬꓴ ꓫꓵ꓿ ꓣꓳ ꓒꓴ ꓙꓳˍ ꓟ ꓫꓵꓽ꓾ ꓣꓳ ꓒꓴ ꓙꓳˍ ꓟ ꓣꓳ ꓘꓳ ꓣꓳ ꓞꓳ ꓔꓯ ꓜꓶꓻ ꓔꓴ ꓠꓸ ꓡꓳ꓿ ꓣꓳ ꓓꓻ ꓣꓳ ꓬꓰ ꓠ ꓔ ꓡꓳ꓿ ꓕꓱ ꓚꓲ ꓠꓹ ꓢꓴ ꓬꓲ ꓐ ꓚꓲ ꓫꓬꓹ ꓥ ꓠꓴ ꓮ ꓠꓬ ꓡꓲ ꓞꓲ ꓝꓮꓲ ꓟ ꓟꓯꓼ ꓗꓪ ꓢꓴ ꓥ ꓡꓲ ꓡꓳ ꓢꓴ ꓥ ꓟꓯꓼ ꓗꓹ ꓢꓴ ꓥꓪ ꓠꓴ ꓚꓲ ꓟꓯꓼ ꓢꓴ ꓕꓲ ꓖ ꓶ ꓶ ꓕꓲ ꓮ ꓐ ꓕꓲ ꓟ ꓗꓷ ꓕꓲ ꓖ ꓗꓷ ꓕꓲ ꓘꓴꓻ ꓗꓷ ꓮ ꓟ ꓐ ꓛꓲ ꓮ ꓟ ꓙꓳ ꓕꓱ ꓟꓳꓽ ꓡ ꓕꓯ ꓠꓴ ꓟꓴꓽ ꓒꓴ ꓡ ꓓꓳ ꓮ ꓟꓶ ꓢ ꓠꓴ ꓟꓴꓽ ꓒꓴ ꓙꓳ ꓙꓳ ꓮ ꓟꓶ ꓢ ꓟꓸ ꓒ ꓪꓴ-ꓢ ꓟꓬꓱꓽ ꓬꓰ ꓢꓴ ꓪꓴ-ꓢ ꓟꓬꓱꓽ ꓬꓰ ꓠꓽ ꓪꓳ ꓬꓲ ꓔꓯ ꓟꓴꓽ ꓒꓴ ꓙꓳ ꓟꓽ ꓙꓳ꓿ ꓮ ꓡꓲ ꓒ ꓢꓲ ꓢꓳ ꓚꓬꓹ ꓢꓴ ꓠꓬ ꓡ ꓙꓳ ꓟ ꓢꓲ ꓥꓪ ꓠꓴꓽ ꓠꓬ ꓒ ꓒꓲ ꓢꓲ ꓓꓻ ꓟ ꓚꓬꓹ ꓢꓴ ꓠꓬ ꓟꓽ ꓙꓳ꓿ ꓮ ꓡ ꓙꓳ ꓮ ꓟ ꓙꓳ ꓕꓯ ꓟꓬꓱꓽ ꓬꓰ ꓡꓳꓸ ꓬꓰ ꓤ ꓢꓴ ꓝꓮꓲ ꓝꓲ ꓢꓴ ꓥ ꓟꓲ ꓠꓴ ꓪꓽ ꓟꓳꓽ ꓡ ꓕꓯ ꓠꓴ ꓒꓴ ꓙꓳ ꓕꓯ ꓬꓰ ꓔ ꓥꓳ ꓐꓯ ꓮ ꓟ ꓔꓱꓹ ꓠꓬ ꓝꓲ ꓓꓴ ꓕꓳ ꓪ ꓘꓴ ꓞꓳ ꓟꓶ ꓛꓲ ꓟ ꓡꓯ ꓟ ꓔꓱꓹ ꓠꓬ ꓦ ꓘꓴ ꓞꓳ ꓮ ꓟꓶ ꓟ ꓦꓬꓼ ꓠꓬꓲ ꓗꓪ ꓣꓳ ꓘꓴ ꓞꓳ ꓗꓪ ꓞꓳ ꓟꓳꓽ ꓡꓯ ꓟ ꓔꓱꓹ ꓠꓬꓲ ꓚꓪ ꓣꓳ ꓠꓽ ꓓꓵꓽ ꓟ ꓓꓵꓽ ꓙꓽ ꓑꓰ ꓣꓳ ꓡ ꓒꓲ ꓛꓳ ꓠꓹ ꓟ ꓟ ꓓꓵꓽ ꓙꓽ ꓖꓪ ꓑꓶꓸ ꓓꓴ ꓣꓳ ꓓꓵꓽ ꓙꓽ ꓠꓹ ꓔ ꓬꓰꓳ꓿ ꓮ ꓡꓲ ꓬꓲ ꓔ ꓢꓲ ꓒꓽ ꓠꓯꓸꓼ ꓗꓪ ꓔꓬ ꓢꓴ ꓠꓬ ꓢꓲ ꓒꓽ ꓡꓯꓸ ꓔꓱꓹ ꓠꓬꓲ ꓕꓯ ꓢ ꓢ ꓫꓬꓽ ꓫꓬꓽ ꓟꓳꓻ ꓟ ꓬꓲꓻ ꓙ ꓡꓯꓽ ꓘꓳ ꓟ ꓙꓳ ꓚꓪ ꓟꓽ ꓙꓳ ꓚꓪ ꓙꓳ ꓚꓪ ꓡꓳ ꓥ꓿ ꓬꓲ ꓗꓳ ꓡꓱ ꓓꓳꓽ ꓟ ꓶ ꓗꓳ ꓬꓰꓳ꓿ ꓮꓽ ꓫꓵ ꓧꓪ ꓡꓯ ꓶ ꓮꓽ ꓘꓶꓸ ꓔꓳ ꓝꓴꓲ ꓠꓽ ꓬꓲ ꓘꓰꓽ ꓶ ꓗ ꓗꓪ ꓥꓳ ꓡꓰ ꓖꓴ ꓟꓽ ꓥ꓿ ꓖ ꓧꓶ ꓕꓲ ꓠ ꓠꓹ ꓖꓶ ꓡ ꓠꓬ ꓘꓶꓽ ꓫꓸ ꓟꓳ ꓢꓸ ꓠꓯꓼ ꓠꓬ ꓕꓲ ꓧꓪꓹ ꓔꓳꓽ ꓬꓰ ꓥꓳ꓿ ꓢꓸ ꓠꓯꓼ ꓠꓬ ꓣꓳ ꓪꓽ ꓒꓯꓹ ꓠꓬꓲ ꓟ ꓥ ꓣꓳ ꓒꓴ ꓤ ꓫꓵ ꓤ ꓔꓯ ꓛꓳ ꓪꓽ ꓒꓯꓹ ꓠꓬꓲ ꓟ ꓛꓳ ꓖꓳ ꓓꓴ ꓥꓳ꓿ ꓠ ꓠꓹ ꓠꓬꓲ ꓫꓬ ꓠ ꓠꓹ ꓠꓬꓲ ꓫꓬ ꓪꓽ ꓒꓯꓹ ꓠꓬꓲ ꓟ ꓠ ꓠꓹ ꓠꓬꓲ ꓫꓬ ꓮ ꓕꓲ ꓫꓬ ꓢꓳ ꓜꓲ ꓓꓴ ꓡ ꓬꓰ ꓒꓴ ꓔꓯ ꓛꓳ ꓕꓽ ꓛꓳ ꓧꓳ ꓐꓯ ꓠꓬ ꓥꓳ ꓟꓽ ꓛꓳ ꓧꓳ ꓟ